ꓮ ꓠꓯ ꓗꓹ ꓛꓲˍ ꓟ ꓬꓰ ꓐꓯ ꓟꓽ ꓠꓳ꓿ ꓥ ꓟꓴꓽ ꓖꓪ ꓖꓶ ꓕꓲ ꓚꓱꓹ ꓗꓷ ꓠꓯ ꓕꓲ ꓚꓱꓹ ꓮꓽ ꓘꓶꓸ ꓗ ꓛꓳ ꓫꓵꓽ ꓟꓸ ꓟꓲ ꓡꓯ ꓘꓶꓸ ꓙꓳ ꓫꓵꓽ ꓩꓴ ꓡ ꓕꓯ ꓠꓲꓹ ꓟ ꓗꓷ ꓡꓳ ꓫꓵ ꓐꓯ ꓪ ꓡꓰ ꓗꓳ ꓡꓱ ꓶ ꓟ ꓫꓵ ꓗꓷ ꓡꓰ ꓖꓳ ꓕꓽ ꓕꓶꓻ ꓤ ꓕꓶꓻ ꓟ ꓥ꓿ ꓬꓲ ꓠꓬꓹ ꓖꓴ ꓗꓪ ꓟꓽ ꓠꓬꓹ ꓪ ꓮ ꓡ ꓔꓶ ꓓꓳ ꓬꓰ ꓔꓶ ꓓꓳ ꓬꓰ ꓗꓷ ꓡ꓿ ꓮꓽ ꓞꓳ ꓟꓸ ꓑ ꓮ ꓘꓰ ꓢ ꓟꓳ ꓬꓰ ꓐꓯ ꓪ ꓡꓰ ꓕꓲ ꓚꓱꓹ ꓫꓱꓸ ꓖꓶ ꓐꓯ ꓗꓷ ꓡꓲ ꓚꓱꓹ ꓢ ꓡꓲ ꓚꓱꓹ ꓢꓲ ꓓꓳ ꓡ ꓟ ꓥ ꓕꓲ ꓕꓳ ꓮ ꓡꓯ ꓐ ꓟꓯꓸ ꓓꓰꓳ ꓘꓹ ꓓꓰꓳ 3 in 1 ꓐꓯ ꓟ ꓕꓲ ꓕꓳ ꓗꓷ ꓩꓴ ꓡ ꓐꓴ ꓮꓽ ꓘꓶꓸ ꓗ ꓛꓲ ꓪ ꓥ꓿ ꓟꓸ ꓒ ꓢꓳ-ꓡꓳ ꓗꓷ ꓮꓽ ꓘꓶꓸ ꓔꓯ ꓧꓳꓽ ꓟꓸ ꓗꓴꓸ ꓔ ꓐꓷ ꓟ ꓥ꓿ ꓟꓴꓽ ꓖꓪ ꓢꓯꓼ ꓙꓰ ꓙꓰ ꓦ ꓕ ꓑ ꓠꓴ ꓮ ꓡꓯ ꓐꓯ ꓕ ꓪꓳ ꓬꓲ ꓚꓰ ꓠꓴ ꓔꓶ ꓩꓴ ꓗꓴꓷ ꓥꓳ ꓔꓯ ꓩꓴ ꓓꓽ ꓟ ꓔꓯ ꓣꓴ ꓐ ꓡ ꓢꓴ ꓕꓲ ꓙꓳ ꓙꓳ꓿ ꓟꓸ ꓒ ꓐꓹ ꓐꓲ ꓠꓲ ꓐꓯ ꓘꓪ ꓒꓴ ꓥꓳ ꓗꓷ ꓔꓲ ꓩꓴ ꓡꓯ ꓐꓯ ꓑꓶꓸ ꓓꓴ ꓘꓪ ꓒꓴ ꓥꓳ ꓗꓪ ꓩꓴ ꓓꓴ ꓥꓳ꓿ Okay, Justin, don't leave. I'm gonna do in English, okay? I don't want to talk behind you. ꓮ ꓐꓯ ꓠꓲ ꓖꓬ ꓐꓯ ꓥ ꓦ ꓓꓴ꓿ ꓳ ꓟꓽ ꓥ ꓢꓲ ꓗꓪ ꓗꓷ ꓬꓲ ꓙꓲ ꓟꓬ ꓔꓲ ꓖꓬ ꓢꓲ ꓐꓷ ꓟꓽ ꓓ ꓟꓽ ꓢ ꓟ ꓗꓪ꓿ Okay, then we will wait for you until you done. Okay, you have to pay what? Property tax, huh? ꓕꓯ ꓟꓵꓽ ꓗꓪ ꓛꓲ ꓡ ꓕꓯ ꓢꓲ ꓒꓽ ꓢꓲ ꓟ ꓔꓯ ꓗꓷ ꓒꓵꓽ ꓟ ꓑꓶꓸ ꓓꓴ ꓟꓲ ꓠꓯ ꓫꓴꓸ ꓟ ꓐꓷ ꓙꓳ ꓬꓰ꓿ Okay. ꓥ ꓪ ꓮ ꓠꓯ ꓟꓲ ꓟꓲ ꓠꓽ ꓮ ꓕꓽ ꓟ ꓕꓯꓽ ꓢꓲ ꓗꓹ ꓛꓳ ꓫꓵꓽ ꓮ ꓠꓲꓹ ꓡꓰ ꓟꓽ ꓔ ꓐꓯ ꓕꓲ ꓘꓶꓽ ꓟ ꓥꓳ ꓟꓽ ꓥ꓿ ꓮ ꓫꓵ ꓑꓶꓸ ꓡ ꓐꓯ ꓣꓳ ꓗꓷ ꓗꓹ ꓟꓽ ꓘꓳꓽ ꓘꓳꓽ ꓮ ꓟꓬ ꓘꓳꓽ ꓛꓲ ꓡꓳꓽ ꓡꓳ꓿ ꓢ ꓘꓳꓽ ꓮ ꓠꓯ ꓫꓵꓽ ꓤ ꓧꓪ ꓤ ꓐꓴ ꓕꓲ ꓢ ꓘꓳꓽ ꓘꓳꓽ ꓠꓯꓸ ꓪ ꓟ ꓠꓬ ꓐꓯ ꓐꓯ ꓟꓽ ꓠ ꓑꓲꓹ ꓑꓲꓹ ꓟꓽ ꓠ ꓮꓽ ꓘꓶꓸ ꓑꓲꓹ ꓐꓯ ꓟꓬ ꓐꓲ ꓡꓰ ꓓꓳ ꓡ ꓟ ꓥ꓿ ꓮ ꓫꓵ ꓑꓶꓸ ꓡ ꓐꓯ ꓘꓳ-ꓪꓲ ꓕꓲ ꓟ ꓟ ꓑꓶꓸ ꓓꓴ ꓣꓳ ꓗꓸ ꓗꓹ ꓟꓽ ꓘꓳꓽ ꓟ ꓗꓷ ꓡꓰꓳ꓿ ꓠꓴ ꓠꓬ ꓡꓰ ꓓꓵꓽ ꓙꓽ ꓟꓽ ꓢꓲ ꓘꓳ-ꓪꓲ ꓕꓲ ꓟ ꓓꓵꓽ ꓡ ꓗꓸ ꓠꓯꓸ ꓥꓪ ꓐꓱ ꓶ ꓠꓬ ꓕꓱ ꓡꓱ ꓪꓴꓽ ꓡ ꓟ ꓘꓴ ꓠꓯꓸ ꓗꓪ ꓟꓽ ꓔꓳꓹ ꓜꓳꓽ ꓠꓬꓲ ꓪꓴꓽ ꓫꓵꓽ ꓔꓳꓹ ꓜꓳꓽ ꓗꓷ ꓪ꓿ ꓮꓸ ꓫꓵ ꓥ ꓐꓯ ꓕꓯ ꓥꓪ ꓕꓲ ꓪꓴꓽ ꓪꓴꓽ ꓡ ꓟ ꓘꓴ ꓠꓯꓸ ꓗꓪ ꓥꓪ ꓠ ꓘꓴ ꓮ ꓗꓳꓸ ꓢꓴ ꓟ ꓥꓪ ꓠꓴ ꓟ ꓕꓲ ꓣꓳ ꓙꓳ ꓥꓪ ꓬꓲ ꓢꓲ ꓟ ꓬꓲ ꓟꓳ ꓗꓳꓸ ꓡꓰ꓿ ꓖꓳ ꓘꓶ ꓘꓳ-ꓪꓲ ꓓꓵꓽ ꓡ ꓕ ꓑꓳꓸ ꓟ ꓠꓬ ꓕꓯ ꓟ ꓠ ꓕꓯ ꓟ ꓗꓳꓸ ꓧꓪꓽ ꓒꓴ ꓟ ꓧꓪꓽ ꓒꓴ ꓟ ꓗꓳꓸ꓿ ꓮ ꓡꓳ ꓮ ꓔꓲ ꓔꓬ ꓗꓳꓸ ꓤ ꓐꓯ ꓔꓬ ꓜꓲꓽ ꓓ ꓢꓲ ꓚꓬ ꓕꓲ ꓗꓲ ꓡꓳ ꓙ ꓗꓴ ꓟ ꓕꓲ ꓡꓰ ꓔꓲ ꓓꓵꓽ ꓩꓴ ꓕꓲ ꓧꓪ ꓕꓲ ꓒꓰꓽ ꓥ ꓶ ꓕꓲ ꓧꓪ ꓕꓲ ꓩꓴ ꓥ ꓟ ꓮ ꓡꓳ ꓣꓳ ꓗꓳ ꓓꓵꓽ ꓡꓰ ꓕꓲ ꓠꓬꓲ ꓔ ꓔ ꓟ ꓔ ꓞꓳ ꓮ ꓖ ꓖ ꓓꓯ ꓐꓯ ꓠꓽ ꓬꓰ꓿ ꓖꓳ ꓡꓱ ꓥ ꓟꓲ ꓪꓴ-ꓢ ꓔꓯ ꓮꓽ ꓘꓶꓸ ꓫꓸ ꓟꓳ ꓥ ꓣꓳ ꓢ ꓘꓳꓽ ꓟ ꓣꓳ ꓧꓪ ꓧꓪ ꓗꓳ ꓡꓳ ꓡ ꓖꓳ꓿ ꓢ ꓘꓳꓽ ꓘꓴꓽ ꓠꓯꓸꓼ ꓗꓪ ꓐꓲꓽ ꓡꓯꓽ ꓘꓳ ꓗꓪ ꓡꓯꓽ ꓘꓳ ꓟ ꓖꓶ ꓙꓳ ꓥꓳ꓿ ꓖꓳ ꓡꓱ ꓥ ꓟꓲ ꓪꓴ-ꓢ ꓔꓯ ꓮꓽ ꓘꓶꓸ ꓫꓸ ꓟꓳ꓿ ꓕꓱ ꓗꓪ ꓡꓰ ꓐꓯ ꓶꓼ ꓤ ꓫꓱꓹ ꓤ ꓖꓶ ꓡ ꓢꓴ ꓪꓴ-ꓢ ꓔꓯ ꓫꓸ ꓟꓳ ꓐꓯ꓿ ꓬꓲ ꓠꓲ ꓮ ꓡꓲ ꓫꓵꓽ ꓦꓬꓼ ꓠꓬꓲ ꓗꓪ ꓔꓯ ꓣꓳ ꓔꓯ ꓟꓽ ꓟꓲ ꓓꓰꓽ꓾ ꓣꓳ ꓔꓯ ꓟꓽ ꓡꓳ ꓩꓴ꓾ ꓣꓳ ꓔꓯ ꓗꓪ ꓫꓵꓽ ꓔꓬ ꓪꓴ-ꓢ ꓔꓯ ꓘꓶꓸ ꓫꓸ ꓟꓳ꓿ ꓖꓳ ꓑꓳꓸ ꓓꓴ ꓕꓱ ꓡꓱ ꓫꓵꓽ ꓦꓬꓼ ꓠꓬꓲ ꓗꓪ ꓗꓳꓸ ꓡ ꓢꓲ ꓣꓳ ꓠꓬꓲꓸ ꓠꓬꓲ ꓕꓱ ꓗꓪ ꓐꓳ ꓠꓲꓹ ꓘꓴ ꓞꓳ ꓗꓪ ꓔ ꓡꓯꓽ ꓘꓳ ꓪꓴ-ꓢ ꓔꓯ ꓫꓱꓸ ꓖꓶ ꓪ ꓟ ꓠꓬ ꓮꓽ ꓘꓶꓸ ꓗ ꓛꓲ ꓡꓳ꓿ ꓪꓴ-ꓢ ꓔꓯ ꓫꓸ ꓟꓳ ꓐꓯ꓾ ꓪꓴ-ꓢ ꓔꓯ ꓫꓸ ꓟꓳ꓿ All right, you are back. Okay. ꓟꓸ ꓒ ꓮ ꓘꓰ ꓠꓬ ꓮꓽ ꓙꓵ ꓢꓴ ꓔꓯ ꓠꓶꓽ ꓚ ꓧꓪ ꓚ ꓬꓰ ꓗꓷꓳ꓿ ꓖꓳ ꓡꓱ ꓥ ꓟꓲ ꓕꓲ ꓣꓳ ꓟꓲ ꓓꓰ ꓐꓷ ꓡꓯ ꓖꓶ꓿ ꓮꓽ ꓟꓲ ꓚ ꓟ ꓥꓪ ꓠꓴ ꓟꓽ ꓢꓪꓽ ꓡꓯ ꓖꓶ ꓥꓪ ꓠꓴ꓿ See, Brother Samuel forget one thing. Okay, he remember everyone, but not you. Justin, right? Okay, will you please stand up? ꓕꓱ ꓟ ꓠꓲ ꓬꓲ ꓟꓬꓱꓽ ꓠꓲ ꓙꓴ-ꓢ-ꓔꓲ ꓐꓯ ꓥ ꓮ-ꓟꓷ-ꓣꓲ-ꓗ USA ꓗꓪ ꓐꓰ ꓡ ꓢꓴ꓿ Thank you. Okay. ꓬꓲ ꓟꓬꓱꓽ ꓙꓴ-ꓢ-ꓔꓲ ꓐꓯ ꓥ ꓖꓳ ꓡꓱ ꓥ ꓟꓲ ꓬꓲ ꓚ ꓟꓬꓱꓽ ꓬꓰ ꓕꓱ ꓟꓬ ꓕꓯꓽ ꓢꓲ ꓙꓳˍ ꓥ꓿ ꓣꓳ ꓐꓰ ꓥꓳ ꓡꓯꓽ ꓘꓳ ꓔ ꓟ ꓟꓽ ꓥ꓿ ꓬꓲ ꓠꓬ ꓥ ꓣꓳ ꓟꓸ ꓒ ꓓꓽ ꓓꓽ ꓟ ꓥ ꓙꓰ ꓣꓴ-ꓢ-ꓟꓳ ꓬꓲ ꓟꓲ ꓥ ꓣꓳ ꓕꓱ ꓟ-ꓖ-ꓣꓷ ꓐꓯˍ ꓟ ꓖꓳ ꓕꓲ ꓣꓳ ꓟ ꓬꓲ ꓡꓲ ꓑ ꓥ ꓙꓳ꓿ ꓥ grandson. You know that? You met him? All right. You have to meet her, okay? Okay. Okay. ꓬꓲ ꓠꓬ ꓣꓳ ꓟꓸ ꓒ ꓓꓽ ꓟ ꓙꓰ ꓣꓴ-ꓢ-ꓟꓳ ꓥ ꓣꓳ ꓟꓸ ꓒ ꓓꓽ ꓡꓰ ꓘꓪ ꓙꓰ ꓣꓴ-ꓢ-ꓟꓳ ꓣꓳ ꓮ ꓘꓶ ꓟꓽ ꓘꓪ ꓣꓳ ꓟꓸ ꓒ ꓓꓽ ꓖꓳ ꓟ ꓬꓲ ꓤ ꓟꓶ ꓥ ꓬꓲ ꓤ ꓟꓶ ꓬꓳ-ꓕꓱ ꓟ-ꓖ-ꓣꓷ ꓐꓯˍ ꓟ ꓬꓲ ꓡꓲ ꓑꓸ ꓥ ꓙꓳ ꓥ꓿ ꓮ ꓐꓳ ꓓꓳ ꓣꓳ ꓗꓷ ꓗꓷ ꓗ ꓛꓲ and we would like to say welcome again for coming here. And while you were absent, I was talking about the three hard years that we came through. Okay? And I was telling the congregation here that I experienced something that I have not experienced before in these 3 years. Besides my mom, even my wife had not picked my nose. But I got the Thai ladies and American lady went through my nose, down through my throat. Okay. I thank God that I'm still alive today and that we all alive and to come to and give thanks to our God. And this one right here behind me said, "Give thanks to God who give us all the wonderful blessing." Okay? And everybody say, "Amen." Amen. All right. My message today, okay, just for you, okay, this is a brief, brief version. Okay, God has the plan for us, and He has good plan for us. And He created us according to His image, and all in His creation, He loved us the most. He created everything on those 6 days just for human. And then human screwed it up. But God still loved us, and He has the great, great, great plan. And that He sent His Son, Jesus Christ, to die for us. But all in the history, God prepared the nation. God prepared the way for His seed to come. And we learn so much from the Old Testament and how God people give thanks to God and prepare for the seed to come. To make it short, I just want to point to how the gospel came to us. In 1921, just before the Great Depression hit the whole world and USA, the worst time, when everybody was facing with depressions, economy unstable, but the church, Christ's body, answered to God's call. And in those churches in the USA, there was two young marriage couple from Enid, Oklahoma, Phillips University, answered God's call. And they came to China in 1921. And that's how the gospel started among our people. And from those days till today, you look back, this make my hair pops up. I am one of those fruits from the work of your great grandpa. And that's why today we come here to give thanks to him. Our Lisu Church is gonna celebrate 100-year anniversary for this gospel coming to our people. And today, I'm happy that you are here to celebrate with us. We are in the same bloodline. Okay? Well, there will be many things that I will say, but I think this is enough for you. Okay, keep this in mind. Okay, ꓕꓱ ꓡꓱ ꓔꓳ ꓩ ꓡ ꓥꓳ ꓐ ꓟꓬ ꓡꓳ꓿ ꓥ ꓪ ꓬꓲꓼ ꓤ ꓠꓬꓲ ꓤ ꓐꓴ ꓮ ꓠꓯ ꓮ ꓘꓶ ꓗ ꓛꓲ ꓪ ꓠꓲꓹ ꓟꓲ ꓠꓬ ꓢꓴ ꓐꓯ ꓪ ꓡꓰ ꓢ ꓘꓳ ꓛꓲ ꓟꓽ ꓜꓲ ꓡꓯ ꓘꓳ ꓪ ꓫꓸ ꓟꓳ ꓑꓮꓲ ꓐꓯ ꓫꓵ ꓮꓸ ꓫꓵ ꓑꓮꓲ ꓐꓯ ꓫꓵ ꓖꓳ ꓟꓽ ꓔ ꓪ꓿ ꓖꓳ ꓡꓱ ꓥ ꓟꓲ ꓠꓲꓹ ꓟꓲ ꓠꓬ ꓔ ꓪ ꓡꓳ꓿ ꓕꓱ ꓗꓪ ꓗꓸ ꓙꓳ ꓤ ꓟꓶ ꓓꓴ ꓙꓳ ꓣꓳ ꓐꓳ ꓠꓬꓲ ꓘꓴ ꓞꓳ ꓗꓷ ꓟꓲ ꓕꓲ ꓛ ꓧꓶ ꓟꓽ ꓬꓰ ꓔ꓿ ꓢꓲ ꓞꓲ ꓕꓲ ꓜꓲ ꓧꓶ ꓟꓽ ꓔꓶ ꓔ꓿ ꓖꓳ ꓡꓱ ꓥ ꓟꓲ ꓕꓱ ꓮ ꓬꓹ ꓩꓴ ꓢꓲ ꓧꓶ ꓐꓯ ꓖꓴ ꓟꓽ ꓓ ꓡꓰ ꓬꓲ ꓜꓲ ꓡꓰ ꓔ ꓥ ꓢꓷ ꓥ꓿ ꓕꓱ ꓕꓲ ꓔ ꓧꓶ ꓔꓱꓹ ꓠꓬ ꓕꓱ ꓪ ꓮ ꓑꓶ ꓟ ꓚꓰ ꓦ ꓓꓴ ꓢꓲ ꓔ ꓕꓲ ꓡ ꓝꓲ ꓕꓲ ꓢꓲ ꓐꓲ ꓕꓲ ꓘꓴ ꓣꓴ ꓓꓳ ꓫꓵ꓿ ꓕꓱ ꓛꓱ ꓔꓱꓹ ꓠꓬꓲ ꓗꓷ ꓕꓲ ꓟ ꓟꓲ ꓚꓳ ꓪ ꓚꓳ ꓔꓯ ꓡ ꓥ ꓟꓽ ꓢꓷ ꓠꓴ ꓪ ꓟꓲ ꓚ ꓪ ꓚꓳ ꓔꓯ ꓡ ꓟꓽ ꓢꓷ ꓟꓽ ꓥ꓿ ꓟꓽ ꓪ ꓜꓲ ꓶ ꓕꓯ ꓮ ꓟ ꓢꓲꓽ ꓶ ꓮ ꓟ ꓒꓬꓽ ꓕꓱ ꓔ ꓫꓴꓽ ꓗꓪ ꓣꓱꓽ ꓓ ꓗꓪ ꓮ ꓠꓯ ꓚꓪ ꓔꓳꓸ ꓓꓯ ꓡ ꓟ ꓕꓱ ꓟ ꓥ꓿ ꓓꓵꓽ ꓙ ꓮ ꓓꓴ ꓪꓴ-ꓢ ꓔꓯ ꓫꓸ ꓟꓳ ꓓꓴ ꓐꓯ ꓖꓴ ꓟꓽ ꓓ꓿ ꓚꓪ ꓚꓳ ꓗ ꓘꓶꓽ ꓗꓪ ꓔꓳ ꓗ ꓘꓶꓽ ꓓꓳꓽ ꓔꓳ ꓔꓯ ꓖꓳ ꓙꓱ ꓕꓲ ꓓꓯ ꓡ ꓕꓯ ꓮ ꓡꓲ ꓗꓳ ꓡꓳ ꓬꓳ ꓕꓲ ꓕꓶꓻ ꓔꓱꓹ ꓬꓲ ꓚ ꓑꓳ ꓕꓳ ꓬꓲ ꓢꓲꓽ ꓠꓽ ꓬꓲ ꓢꓲꓽ ꓓꓱꓼ ꓓ ꓖꓴ ꓠꓴ ꓟꓸ ꓒ ꓐꓹ ꓐꓲ ꓡꓯ ꓠꓽ ꓞꓲ ꓢꓲꓽ ꓠꓽ ꓔ ꓢꓲꓽ ꓕ ꓑꓳ ꓒꓳ ꓡꓯ ꓕꓲ ꓬꓲ ꓐꓬꓱꓽ ꓕꓲ ꓕꓶꓻ ꓓꓶꓽ ꓐꓯ ꓕꓯ ꓮꓸ ꓫꓵ ꓥ꓿ ꓖꓣꓲ-ꓩꓴ ꓟ ꓖꓣꓲ-ꓩꓴ ꓣꓳ ꓕꓯ ꓟꓵꓽ ꓢꓲ ꓠꓬ ꓟꓽ ꓢꓷꓸ ꓟꓽ ꓢꓷꓸ ꓥ ꓙꓳ ꓟ ꓬꓲ ꓚ ꓟꓲꓽ ꓟ ꓖꓣꓲ-ꓩꓴ ꓕꓱ ꓟ ꓮ ꓟꓶ ꓠꓬ ꓖꓣꓲ-ꓩꓴ ꓕꓱ ꓟ ꓠꓬ ꓕꓯ ꓟꓵꓽ ꓪ ꓗꓪ ꓛꓲ ꓛꓲ ꓑꓰ ꓡ ꓖꓴ ꓖꓳ ꓡꓱ ꓥ ꓟꓲ ꓬꓲ ꓚ ꓟꓲꓽ ꓟ ꓡꓰ ꓥ ꓐꓯ ꓕꓯ ꓠꓬ ꓧꓶꓸ ꓕꓯ ꓕꓯ ꓮꓽ ꓢꓳ ꓟꓸ ꓒ ꓓꓽ ꓟ ꓠꓲ ꓮ-ꓟꓰ-ꓣꓲ-ꓗ ꓟꓵꓽ ꓗꓪ ꓔꓯꓹ ꓡ ꓦꓲ ꓠꓴ ꓔꓶ ꓔꓳ ꓫꓵꓽ꓿ ꓮ ꓟꓶ ꓠꓬ ꓡꓴꓽ ꓟꓲꓽ ꓟꓵꓽ ꓗ ꓟꓶ ꓓꓰ ꓕꓲ ꓟꓵꓽ ꓗꓪ ꓡꓰ ꓙꓳˍ ꓟ ꓡꓰ ꓟꓽ ꓞꓲ ꓕꓯ ꓟꓵꓽ ꓗꓪ ꓔꓯꓹ ꓛꓲ ꓡꓳ꓿ ꓪꓴ-ꓢ ꓔꓯ ꓫꓸ ꓟꓳ ꓶꓼ ꓓꓳ ꓫꓴꓹ ꓓꓳ ꓡꓰ ꓛꓲ ꓟ ꓡꓰ ꓟꓽ ꓥ꓿ ꓜꓽ ꓓꓴ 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 ꓥ ꓟꓲ ꓔꓯꓹ ꓛꓲ ꓣꓳ ꓥ꓿ ꓮ ꓟꓶ ꓣꓳ ꓕꓲ ꓔ ꓔꓬ ꓢꓴ ꓠꓬ ꓡꓴꓽ ꓟꓲꓽ ꓟꓵ ꓛꓲ ꓠꓬꓲ ꓢꓴ ꓟꓬ ꓪꓽ ꓙꓳ꓿ ꓕꓯ ꓣꓳ ꓠꓬꓲ ꓣꓳ ꓦ ꓡꓳ ꓕꓲ ꓕꓲ ꓝꓲꓸ ꓠꓴ ꓡꓴꓽ ꓟꓲꓽ ꓟꓵ ꓖꓬ ꓐꓯ ꓠꓬ ꓖꓣꓲ-ꓩꓴ ꓐꓳ ꓐꓯ ꓠꓬ ꓟꓳꓻ ꓗꓴ ꓟꓽ ꓓ ꓐꓬꓱ ꓦꓲ ꓕꓯ ꓫꓵ ꓗꓷ ꓕꓳ ꓟ ꓡꓳ ꓕꓯ ꓫꓵ ꓗꓷ ꓖꓣꓲ-ꓩꓴ ꓠꓽ ꓖꓣꓲ-ꓩꓴ ꓟꓲꓽ ꓙꓲ ꓠꓽ ꓐꓬꓱ ꓠꓽ ꓗꓪ ꓙꓳ ꓦꓲ ꓐꓬꓱ ꓠꓽ ꓗꓪ ꓙꓳ ꓒ ꓓꓳ ꓬꓲ ꓕꓯ ꓗꓷ ꓡ ꓠꓽ ꓦ ꓕꓲ ꓫꓬ ꓖꓬ ꓗꓷ ꓟꓽ ꓤ ꓟꓳ ꓐꓯ ꓠꓽ ꓖꓣꓲ-ꓩꓴ ꓠꓴ ꓪꓴꓸ ꓓꓵ ꓔꓶ ꓕꓯ ꓗꓷ ꓕꓲ ꓡꓰ ꓓꓵꓽ ꓓ ꓟ ꓗꓪ ꓛꓲ ꓛꓲ ꓕꓲ ꓡꓰ ꓔꓬ ꓗꓷ ꓔ ꓟ everywhere full of grapefruit ꓥ꓿ ꓮꓳ ꓟ ꓗꓷ ꓟꓸ ꓒ ꓓꓽ ꓠꓲ ꓔꓯꓹ ꓔꓶ ꓔ ꓟ ꓑꓶꓸ ꓓꓴ ꓠꓲꓹ ꓟꓲ ꓗꓪ ꓛꓲ ꓣꓳ ꓟꓳ ꓥ꓿ ꓮꓽ ꓢꓳ ꓙꓳ ꓝꓮꓲ ꓕꓯ ꓖꓳ ꓟ ꓑꓶꓸ ꓓꓴ ꓕꓽ ꓡꓰ ꓬꓲ ꓢꓲ ꓬꓲ ꓐꓬꓱꓽ ꓟ ꓔꓳ ꓐꓯ ꓥ꓿ ꓮ ꓡꓯ ꓪꓴ-ꓢ ꓔꓯ ꓗꓷ ꓫꓸ ꓟꓳ ꓥ ꓪ ꓬꓲꓼ ꓤ ꓠꓬꓲ ꓤ ꓐꓴ ꓠꓲꓹ ꓟꓲ ꓣꓳ ꓕꓲ ꓗꓪ ꓑꓲ ꓡ ꓕꓯ ꓥ ꓟꓽ ꓟꓳꓻ ꓡꓯꓽ ꓘꓳ ꓑꓶꓸ ꓓꓴ ꓟꓳꓻ ꓡꓯꓽ ꓘꓳ ꓗꓪ ꓟ ꓥ ꓟꓲ ꓪꓴ-ꓢ ꓔꓯ ꓗꓷ ꓫꓸ ꓟꓳ꓿ ꓝꓮꓲ ꓕꓱ ꓡꓱ ꓟ ꓡꓰ ꓟꓽ ꓢꓲ ꓥ ꓠꓬꓲꓸ ꓠꓬ ꓮ ꓕꓯ ꓕꓯ ꓢꓲ ꓟꓽ ꓞꓲ ꓪꓽ ꓘꓴ ꓦꓲ ꓗꓪ ꓐꓲ ꓫꓴꓽ ꓢꓲ ꓢꓲ ꓡꓶ ꓢꓲ ꓗꓪ ꓚꓳꓸ ꓠꓲ ꓥ ꓜꓽ ꓪꓴꓽ ꓡꓳ ꓪꓴꓽ ꓗꓪ ꓚꓳꓸ ꓠꓲ ꓐꓲ ꓢꓴ ꓐꓲ ꓬꓰ꓿ ꓝꓮꓲ ꓕꓱ ꓟ ꓟꓽ ꓞꓲ ꓣꓳ ꓥ ꓟꓲ ꓠꓲꓸ ꓐꓯ ꓕꓯ ꓢꓲ ꓗꓪ ꓮ ꓕꓲ ꓤ ꓒꓲ ꓢꓯꓼ ꓟꓽ ꓥ ꓐꓲ ꓠꓹ ꓢꓲ ꓥꓪ ꓡꓰ ꓠꓲ ꓮ ꓕꓽ ꓟ ꓕꓯ ꓠꓬ ꓟꓽ ꓐꓲ ꓪꓴꓽ ꓫꓵ ꓐꓯ ꓓ ꓥꓳ ꓥ ꓒꓬꓱꓽ ꓟꓬ ꓶ ꓪꓴꓸ ꓑꓸ ꓜꓴ ꓡꓰ ꓗꓹ ꓥꓳ꓿ ꓥꓪ ꓠꓬ ꓠꓲꓹ ꓠꓯꓼ ꓠꓯꓼ ꓔꓴ ꓢꓲ ꓠꓬ ꓠꓲ ꓥ ꓟꓲ ꓐꓳ ꓠꓲꓹ ꓗꓪ ꓟꓸ ꓟꓲ ꓚ ꓬꓰ ꓔ ꓪꓴ-ꓢ ꓔꓯ ꓪꓴꓸ ꓓꓵ ꓕꓱ ꓬꓰ ꓔ ꓪꓴ-ꓢ ꓔꓯ ꓫꓱꓸ ꓖꓶ ꓬꓰ ꓔ ꓐꓳ ꓡꓳ ꓒꓲ ꓢꓯꓼ ꓞꓼ ꓑꓬ ꓟ ꓗꓷ ꓡ ꓕꓲ ꓘꓴꓸ ꓞꓲ ꓕꓵꓼ ꓓꓳ ꓫꓵꓽ ꓥꓳ ꓟ ꓥ꓿ ꓠꓲꓹ ꓟꓲ ꓥꓪ ꓒꓲ ꓢꓯꓼ ꓐꓱ ꓶ ꓥ꓿ ꓜꓻ ꓘꓶꓽ ꓤ ꓠꓬ ꓟꓽ ꓟꓲ ꓚꓳ꓾ ꓡꓲ ꓢꓲ ꓔꓲ ꓗꓷ ꓟꓽ ꓗꓷ ꓚꓳ꓾ ꓟꓽ ꓡꓲ ꓢꓲ ꓔꓲ ꓒ ꓗꓷ ꓜꓻ ꓘꓶꓽ ꓫꓵꓽ ꓟꓽ ꓔꓱꓹ ꓡꓳ ꓡꓯ ꓗꓷ ꓟ ꓥ꓿ ꓪ ꓕ ꓒꓯꓹ ꓕꓲ ꓟꓵ ꓖꓲ ꓚꓳ ꓟ ꓡꓰ ꓗꓷ ꓡ ꓟ ꓥ꓿ ꓖꓳ ꓡꓱ ꓥ ꓟꓲ ꓒꓲ ꓢꓯꓼ ꓠꓴ ꓪꓽ ꓔꓯ ꓔꓱꓹ ꓠꓬꓲ ꓧꓶ ꓐꓲ ꓐꓲ ꓥ꓿ ꓪꓴꓸ ꓛꓰ ꓔꓯ ꓒꓴ ꓡꓰ ꓟ ꓗꓷ ꓠꓴ ꓮ ꓡꓲ ꓐꓯ ꓮꓽ ꓖꓪ ꓡꓴꓽ ꓚꓳ ꓠꓲ ꓔꓬ ꓣꓳ ꓬꓲ ꓕꓲ ꓗꓪ ꓟꓲ ꓩꓴ ꓡꓯ ꓠꓯ ꓓꓶꓽ ꓓꓶꓽ ꓓꓳ ꓡ ꓪꓴꓸ ꓠ ꓗꓹ ꓟ ꓥ꓿ ꓒꓲ ꓢꓯꓼ ꓮꓸ ꓫꓵ ꓐꓳ ꓡ ꓐꓯ ꓮꓽ ꓘꓶꓸ ꓒꓵꓽ ꓟ ꓦꓬꓼ ꓠꓬꓲ ꓪꓴ-ꓢ ꓔꓯ ꓥ ꓫꓸ ꓟꓳ ꓟ ꓦꓬꓼ ꓠꓬꓲ ꓥ ꓪ꓿ ꓣꓳ ꓠꓬ ꓮ ꓡꓲ ꓐꓯ ꓣꓳ ꓟꓵꓽ ꓣꓳ ꓡꓳ ꓣꓳ ꓗꓴꓷꓼ ꓕꓯ ꓟ ꓗꓪ ꓠꓬ ꓑꓮꓲ ꓬꓰ ꓟ ꓫꓸ ꓟꓳ ꓟ ꓥ ꓠꓲꓹ ꓒꓴ ꓟ ꓑꓮꓲ ꓬꓰ ꓟ ꓗꓪ ꓬꓲ ꓫꓱ ꓜꓴ ꓢꓴ ꓡꓰ ꓥ ꓐꓴ ꓣꓳ ꓡꓲ ꓢꓴ ꓡꓰ ꓟ ꓥ꓿ ꓮꓸ ꓫꓵ ꓡ ꓞꓳ ꓗꓷ ꓟ ꓥ ꓚꓬꓼ ꓥ ꓛꓬ ꓡꓳ ꓐꓯ ꓟ ꓘꓶꓸ ꓬꓰ ꓥ꓿ ꓮ ꓕꓯ ꓠꓬ ꓖꓳ ꓡꓱ ꓥ ꓟꓲ ꓞꓳ ꓤ ꓐꓯ ꓠꓬ ꓟꓲ ꓓ ꓟꓲ ꓟꓲ ꓫꓵꓽ ꓟꓲ ꓟꓲ ꓚꓱꓹ ꓟꓲ ꓟꓲ ꓓꓵꓽ ꓙ ꓚꓱꓹ ꓟꓲ ꓓꓵꓽ ꓙ ꓚꓱꓹ ꓗꓪ ꓐꓰ ꓬꓲꓼ ꓔꓬ꓿ ꓮ ꓟꓶ ꓕꓯ ꓒ ꓗꓪ ꓥ ꓟꓲ ꓕꓯ ꓢ ꓗꓹ ꓐꓯ ꓟ ꓟ ꓐꓯ ꓖꓴ ꓟꓽ ꓓ꓿ ꓕꓯ ꓒ ꓶ ꓙ ꓫꓵꓽ ꓙ ꓗꓪ ꓐꓰ ꓗꓲ ꓘꓹ ꓟꓽ ꓐꓯ ꓓꓳ ꓟ ꓣꓳ ꓡꓲ ꓢꓴ ꓗꓷ ꓫꓸ ꓟꓳ ꓐꓯ ꓘꓶ ꓪ ꓠꓬ ꓟꓽ ꓙꓳ ꓐꓯ ꓥ ꓟꓲ ꓖꓳ ꓕꓯ ꓡꓰ ꓪꓴ-ꓢ ꓔꓯ ꓟꓽ ꓢꓷꓸ ꓕꓯ ꓡꓰ ꓫꓸ ꓟꓳ ꓟꓽ ꓐꓯ ꓟꓽ ꓗꓴꓸ ꓕꓯ ꓡꓰ ꓙ ꓫꓵꓽ ꓙ ꓐꓯ ꓟꓽ ꓙꓳ ꓥ꓿ ꓕꓲ ꓗꓪ ꓔꓬ ꓢꓴ ꓡꓳ ꓫꓵ 100% ꓟ ꓟꓬ ꓪꓽ ꓙꓳ ꓡꓯꓼ ꓒꓯꓹ ꓕꓯ ꓠꓬ ꓗꓪ ꓟ ꓠꓬ 100% ꓮꓸ ꓫꓵ ꓟꓽ ꓚꓬ ꓚꓬ ꓮꓽ ꓘꓹ ꓟꓽ ꓚꓬ ꓡꓽ ꓘꓶꓻ ꓟꓽ ꓚꓬ ꓘꓳ ꓕꓯ ꓐꓯ ꓟ ꓕꓱ ꓥꓪ ꓠꓴ ꓕꓯ ꓟꓵꓽ ꓡꓰ ꓢꓴ ꓠꓬ ꓕꓱ ꓡꓱ ꓥ꓿ ꓖ ꓑꓳ ꓟꓵꓽ ꓡꓰ ꓢꓴ ꓥꓪ ꓠꓴ ꓟꓽ ꓢꓷ ꓥ ꓐꓯ ꓟ ꓑꓶ ꓕꓯ ꓟꓵꓽ ꓡꓰ ꓢꓴ ꓥꓳ ꓐꓯ ꓟ ꓥꓪ ꓠꓬ ꓮ ꓡꓲ ꓐꓯ ꓮ ꓟꓶ ꓟ ꓦꓬꓼ ꓠꓬꓲ ꓗꓪ animal rights ꓐꓯ ꓕꓯ ꓠꓬ ꓣꓳ ꓡꓰ ꓢꓴ ꓖꓴ ꓐꓽ ꓥꓳ꓿ ꓮꓸ ꓫꓵ ꓐꓳ ꓓꓳ ꓣꓳ ꓡꓰ ꓢꓴ ꓫꓱ ꓫꓱ ꓠꓲꓹ ꓐꓯ ꓞꓳ ꓫꓵꓽ ꓟꓽ ꓙꓳ꓿ ꓜꓻ ꓟ ꓬꓲ ꓪꓴꓸ ꓶ ꓟꓶ ꓡꓰ ꓕꓽ꓾ ꓜꓻ ꓟ ꓬꓲ ꓪꓴꓸ ꓪ ꓡꓰ ꓕꓽ꓾ ꓜꓻ ꓪꓴꓸ ꓜꓻ ꓕꓽ꓾ ꓜꓻ ꓫꓵꓽ ꓜꓻ ꓕꓽ꓾ ꓡ ꓞꓳ ꓟꓽ ꓜꓻ꓿ ꓮꓸ ꓠꓽ ꓔꓯ ꓧꓶꓸ ꓔꓯ ꓖꓶ ꓜꓻ꓿ Animal rights ꓐꓯ ꓟ ꓗꓪ ꓡꓲ ꓢꓴ ꓡꓰ ꓟꓽ ꓙꓳ ꓟ꓾ ꓮꓸ ꓠꓽ ꓔꓯ ꓜꓻ ꓬꓲ ꓪꓴꓸ ꓖꓶ ꓜꓽ ꓢꓴ ꓡꓲ ꓢꓴ ꓡꓰ ꓖꓶ ꓜꓽ꓿ ꓟꓸ ꓟ ꓠꓬ ꓡ ꓟꓽ ꓢꓷꓸ ꓥ꓿ ꓥꓪ ꓠꓴ ꓡꓳꓸ ꓫꓵꓸ ꓠꓯ ꓕꓯ ꓮꓸ ꓠꓽ ꓔꓯ ꓧꓶꓸ ꓔꓯ ꓖꓶ ꓜꓽ ꓥ꓿ ꓮꓸ ꓫꓵ ꓐꓳ ꓓꓳ ꓐꓯ ꓖꓳ ꓕꓱ ꓡꓱ ꓐꓯ ꓓꓴ ꓖꓳ ꓕꓯ ꓖꓳ ꓕꓯ ꓮ ꓡꓯ ꓕꓯ ꓥ ꓟꓽ ꓢꓷ꓿ ꓣꓳ ꓔꓯ ꓕꓳ ꓶ ꓟꓽ ꓐꓳ ꓔ ꓟ ꓑꓶꓸ ꓓꓴ ꓖꓳ ꓕꓯ ꓐꓯ ꓕꓯ ꓞꓳ ꓟꓳꓽ ꓐꓯ ꓖꓳ ꓕꓯ꓿ ꓖꓳ ꓕꓯ ꓠꓬ ꓔꓯ ꓞꓳ ꓤ ꓟ ꓟꓽ ꓞꓹ ꓫꓵꓹ ꓙꓳ꓾ ꓟꓽ ꓞꓹ ꓫꓵꓹ ꓐꓯ ꓕꓯ ꓟꓽ ꓣ ꓟꓳ ꓟꓽ ꓗꓴꓸ ꓐꓯ ꓠꓯ ꓖ꓿ ꓪꓴ-ꓢ ꓖꓶ ꓡ ꓟ ꓜꓻ ꓠꓽ ꓧꓶꓸ ꓕꓯ ꓟ ꓦꓲ ꓗꓪ ꓟꓵꓽ ꓟꓽ ꓟꓶꓸ ꓟꓲ ꓟꓽ ꓟꓶꓸ ꓕꓯ ꓠꓽ ꓕꓲ ꓢꓲꓽ ꓟ ꓕꓲ ꓜꓽ ꓜꓽ ꓖꓴ ꓟꓽ ꓓ ꓐꓯ ꓡꓳ ꓖ꓿ ꓕꓲ ꓢꓲꓽ ꓟ ꓮ ꓠꓯ ꓮ ꓡꓲ ꓪꓴ-ꓫꓵꓽ ꓥ ꓟꓽ ꓢꓷꓸ ꓟ꓿ ꓮ ꓠꓯ ꓮ ꓬꓲ ꓘꓰꓳ ꓣꓱꓽ ꓫꓵꓸ ꓠꓽ ꓖꓳ ꓕꓯ ꓦꓲ ꓟꓽ ꓠꓬꓲ ꓟꓽ ꓘꓶꓸ ꓜꓳꓽ ꓖꓳ ꓕꓯ ꓦꓲ ꓠꓬꓲ ꓟ ꓐꓯ ꓠꓯ ꓐꓽ ꓪꓽ ꓟ ꓠꓬ ꓓꓯꓼ ꓡ ꓟꓽ ꓢꓷꓸ ꓟ ꓕꓲ ꓢꓲꓽ ꓩꓴ ꓔ꓿ ꓮ ꓟꓶ ꓠꓯ ꓕꓲ ꓢꓲꓽ ꓕꓲ ꓠꓶꓸ ꓟ ꓡꓰ ꓠꓯ ꓐꓽ ꓪꓽ ꓕꓲ ꓠꓬ ꓢꓲ ꓓꓯ ꓕꓯ ꓟꓳ꓿ ꓪꓴꓸ ꓕꓯ ꓦꓬꓼ ꓐꓴ ꓗꓷ ꓐꓯ ꓓ ꓐꓽ ꓪꓽ ꓠꓸ ꓑꓳ ꓠꓬꓲ ꓛꓱꓽ ꓓꓳ ꓬꓰ ꓟꓽ ꓠꓴ꓿ ꓐꓽ ꓑꓬꓱꓼ ꓠꓯ ꓮ ꓠꓯ ꓪꓽ ꓠꓬ ꓜꓲ ꓢꓲ ꓠꓲ ꓑꓬꓱꓼ ꓟ ꓗꓷ ꓬꓰ꓿ ꓖꓳ ꓡꓱ ꓥ ꓟꓲ ꓞꓳ ꓤ ꓟ ꓟꓽ ꓞꓹ ꓫꓵ ꓐꓯ ꓓ ꓡꓳ ꓡꓳ ꓫꓵ ꓪꓽ ꓠꓬ ꓟꓽ ꓞꓹ ꓫꓵ ꓐꓯ ꓓ ꓙ ꓟꓳ ꓟꓽ ꓗꓴꓸ ꓐꓯ ꓫꓵ ꓟꓽ ꓥ꓿ ꓮ ꓓꓯ ꓜꓽ ꓗꓴ ꓟ ꓝꓴꓲ ꓠꓲꓹ ꓤ ꓠꓱ ꓟ ꓠꓬꓲ ꓫꓵ ꓖꓰ ꓕꓯ ꓗ ꓓ ꓕꓲ ꓛꓳ ꓖꓶ ꓟꓽ ꓙꓳ ꓡꓯ ꓖꓳ ꓕꓯ ꓢꓲ ꓛꓬ ꓡꓳ ꓛꓬ ꓔꓳ ꓢꓴ ꓢꓲ ꓠꓲ ꓢꓲ ꓟꓽ ꓙꓲ ꓙꓳ꓿ ꓮ ꓗꓪ ꓠꓶ ꓒꓵꓽ ꓟ ꓒ ꓫꓬꓹ ꓪꓴꓻ ꓡꓰ ꓕꓯ ꓤ ꓠꓱ ꓟ ꓗꓷ ꓫꓸ ꓙꓵ ꓐꓯ ꓢꓲ ꓠꓲ ꓜꓽ ꓗꓴ ꓟ ꓝꓴꓲ ꓕꓲ ꓕꓳ ꓕꓲ ꓩꓴ ꓕꓯ ꓮ ꓠꓯ ꓕꓲ ꓟ ꓐꓯ ꓢꓲ ꓠꓲ ꓪꓴ-ꓢ ꓡꓰ ꓕꓲ ꓓꓳ ꓜꓽ ꓟ ꓬꓲ ꓡꓲ ꓩꓴ ꓙꓳ꓿ ꓜꓽ ꓓꓴ ꓟꓽ ꓙꓳ꓿ ꓮ ꓕꓯ ꓠꓯ ꓕꓲ ꓧꓪꓹ ꓪꓴ-ꓢ ꓔꓯ ꓖꓶ ꓬꓲꓼ ꓟꓽ ꓥ꓿ ꓢ ꓩꓴ ꓢꓲ ꓠꓲ ꓪꓴ-ꓢ ꓔꓯ ꓖꓴ ꓜꓽ ꓫꓵꓸ ꓟꓽ ꓧꓪ ꓬꓲ꓿ ꓮ ꓕꓯ ꓜꓽ ꓫꓵꓸ ꓧꓪ ꓬꓲ ꓕꓯ ꓠꓬ ꓬꓲꓻ ꓙꓬ ꓟ ꓬꓲꓻ ꓙꓬ ꓟ ꓗꓳꓸ ꓠ ꓔ ꓙꓳ꓿ ꓬꓲꓻ ꓙꓬ ꓟ ꓗꓳꓸ ꓠ ꓔ ꓕꓯ ꓞꓳ ꓤ ꓟ ꓠꓯ ꓖꓳ ꓕꓯ ꓡꓲ ꓢꓴ ꓠꓽ ꓠꓲ ꓬꓲꓻ ꓙꓬ ꓖꓶ ꓢ ꓟꓽ ꓗꓴꓸ ꓛꓲ꓿ ꓖꓳ ꓟ ꓑꓶꓸ ꓓꓴ ꓡꓲ ꓢꓴ ꓠꓬ ꓖ ꓒ ꓥ ꓟ ꓑꓶꓸ ꓓꓴ ꓣꓳ ꓟꓯꓼ-ꓕ-ꓡꓲ-ꓕꓲ ꓗꓪ ꓣꓳ ꓓꓵꓽ ꓙ ꓚꓱꓹ ꓗꓪ ꓬꓲꓻ ꓙꓬ ꓔꓯ ꓘꓶꓸ ꓜꓳꓸ ꓔꓯ ꓠꓯꓸ ꓬꓲ ꓕꓽ ꓐꓯ ꓢꓲ ꓡꓳ ꓗꓸ ꓕꓲ ꓟ ꓡꓰ ꓘꓱꓻ ꓠꓹ ꓟ ꓗꓳꓸ ꓬꓰ ꓠꓹ ꓟ ꓘꓶꓸ ꓙꓽ ꓫꓸ ꓔ ꓢꓲ ꓢꓪꓽ ꓠꓬꓲ ꓢꓪꓽ ꓙꓰ ꓢꓪꓽ ꓡ ꓔꓲ ꓗꓳ ꓔꓲ ꓘꓹ ꓟ ꓓꓳ ꓕꓯ ꓢꓲ ꓚꓵ ꓮ ꓤ ꓗꓳꓸ ꓬꓰ ꓡ ꓗꓹ ꓟ ꓥ꓿ ꓮ ꓔꓳ ꓔꓳ ꓠꓽ ꓗꓳꓸ ꓟ ꓑꓶꓸ ꓡꓰ ꓢꓴ ꓠꓽ ꓬꓲꓻ ꓙꓬ ꓔꓯ ꓘꓶꓸ ꓜꓳꓸ꓿ ꓮ ꓕꓯ ꓡꓲ ꓢꓴ ꓖꓳ ꓡꓱ ꓮꓸ ꓠꓽ ꓟ ꓧꓳꓽ ꓬꓰ ꓕꓯ ꓠꓬ ꓮꓸ ꓠꓽ ꓟ ꓠꓲ ꓬꓲ ꓟꓵ ꓙꓳ ꓟ ꓑꓶꓸ ꓓꓴ ꓜꓻ ꓟ ꓕꓯ ꓫꓵ ꓕꓲ ꓡꓱꓸ ꓙꓰ ꓡꓱꓸ ꓡ ꓕꓯ ꓟ ꓖꓳ ꓕꓯ ꓪꓴ-ꓢ ꓠꓬ ꓮꓽ ꓐꓳ ꓟ ꓟꓽ ꓖꓶ꓿ ꓪꓴ-ꓢ ꓟꓲ ꓠꓯ ꓞꓳ ꓤ ꓔꓯ ꓟꓸ ꓜꓽ ꓐꓯ ꓢꓲ ꓕꓲ ꓠꓶꓸ ꓟ ꓖꓶ ꓩꓴ ꓡ ꓕꓯ ꓕꓲ ꓡꓱꓸ ꓙꓰ ꓡꓱꓸ ꓡ ꓕꓯ ꓠꓬ ꓮꓸ ꓠꓽ ꓟ ꓗꓳ ꓓꓱꓽ ꓠꓷꓼ ꓡ ꓙꓳ꓿ ꓮ ꓕꓯ ꓙꓬ ꓗꓳꓸ ꓡ ꓕꓯ ꓮꓸ ꓠꓽ ꓟ ꓠꓲ ꓬꓲ ꓙꓬ ꓟ ꓢ ꓗꓴ ꓔ ꓐꓷ ꓡꓯ꓿ ꓳ ꓡꓱ ꓥ ꓟꓲ ꓬꓲ ꓗꓳ ꓓꓱꓽ ꓠꓷꓼ ꓓ ꓕꓱ ꓬꓲ ꓓꓱꓽ ꓠꓷꓼ ꓓ ꓕꓱ ꓬꓲ ꓙꓬ ꓟ ꓐꓵ ꓕꓯ ꓬꓲ ꓖꓳ ꓙꓳ ꓮ ꓟꓶ ꓗꓸ ꓔꓯ ꓢ ꓢ ꓢꓲꓽ ꓜꓲ ꓓꓰ ꓐꓯ ꓟꓴ ꓪ꓿ ꓢ ꓢꓲꓽ ꓜꓲ ꓓꓰ ꓠꓬꓲ ꓢꓲ ꓡꓰ ꓟ ꓥ ꓢ ꓢꓲꓽ ꓜꓲ ꓓꓰ ꓐꓯ꓿ ꓢ ꓞꓲꓼ ꓜꓰꓻ ꓔꓬ ꓟ ꓔꓯ ꓫꓵꓸ ꓟ ꓟꓬꓽ ꓡ ꓢꓲ ꓠꓲꓹ ꓟꓲ ꓠꓴ ꓠꓬꓲꓸ ꓠꓬꓲ ꓣꓳ ꓜꓽ ꓪ ꓔꓬ ꓟ ꓥ ꓙꓳ꓿ ꓮ ꓑꓶꓸ ꓓꓴ ꓣꓳ ꓡꓰ ꓢꓴ ꓥꓪ ꓠꓴꓽ ꓡꓰ ꓢꓴ ꓕꓶ ꓥ ꓬꓲꓻ ꓟꓶ ꓟꓵꓽ ꓗꓪ ꓕꓱ ꓗꓪ ꓡꓳꓹ ꓫꓵ ꓟꓵꓽ ꓗꓪ ꓔꓬ ꓢꓴ ꓠꓬ ꓠꓬꓲꓸ ꓬꓲ ꓗꓪ ꓛꓲ ꓥ ꓜꓻ ꓫꓵꓽ ꓜꓻ ꓔꓯ ꓮꓸ ꓠꓽ ꓔꓯ ꓧꓶꓸ ꓕꓯ ꓖꓶ ꓜꓽ ꓥ ꓙꓳ꓿ ꓥꓳ ꓗꓷ ꓪ ꓟ ꓔꓯ ꓐꓯ ꓕꓲ ꓠꓬ ꓞꓳ ꓤ ꓣꓳ ꓡꓰ ꓢꓴ ꓮ ꓡꓲ ꓟꓽ ꓞꓲ ꓠꓲꓹ ꓐꓯ ꓞꓳ ꓫꓵꓽ ꓥ ꓟꓲ ꓮ ꓡꓲ ꓟ ꓥ ꓟꓲ ꓜꓻ ꓫꓵꓽ ꓜꓽ ꓗꓴ ꓥꓳ꓿ ꓖꓳ ꓡꓱ ꓥ ꓟꓲ ꓬꓲ ꓟꓸ ꓟꓲ ꓬꓲ ꓬꓰ ꓢꓲ ꓟ ꓟꓲ ꓫꓵꓽ ꓟꓲ ꓙꓳˍ ꓥ ꓟ ꓥ꓿ ꓥ ꓟꓲ ꓫꓵꓽ ꓟꓲ ꓙꓳˍ꓿ ꓖꓳ ꓡꓱ ꓥ ꓟꓲ ꓣꓳ ꓠꓬꓲꓸ ꓠꓬꓲ ꓕꓱ ꓗꓪ ꓜꓲꓽ ꓛꓲ ꓡ ꓢꓴ ꓠꓬꓲꓸ ꓠꓬꓲ ꓣꓳ ꓕꓱ ꓗꓪ ꓜꓲꓽ ꓛꓲ ꓡ ꓢꓴ ꓣꓳ ꓫꓸ ꓟꓳ ꓑꓮꓲ ꓬꓰ ꓕꓯ ꓠꓴ ꓓꓵꓽ ꓙꓽ ꓚꓱꓹ ꓕꓲ ꓫꓵꓽ ꓥꓪ ꓓꓵꓽ ꓙꓽ ꓚꓱꓹ ꓕꓲ ꓫꓵꓽ ꓕꓱ ꓡꓱ ꓬꓰ ꓢꓲ ꓠꓬꓲ ꓣꓳ ꓔ ꓧꓳ ꓢꓲ ꓑꓯꓹ ꓬꓰ ꓠꓬ ꓟ ꓟꓽ ꓥ꓿ ꓣꓳ ꓔꓯ ꓠꓬ ꓪꓴ-ꓢ ꓠꓲ ꓕꓵꓼ ꓪ ꓖꓶ ꓔ ꓥ꓿ ꓥ ꓣꓳ ꓔꓯ ꓪꓴ-ꓢ ꓕꓵꓼ ꓪ ꓖꓶ ꓔ ꓥ꓿ ꓪꓴ-ꓢ ꓕꓵꓼ ꓪ ꓣꓳ ꓔꓯ ꓖꓶ ꓔ ꓟ ꓮꓽ ꓟꓬꓹ ꓖ ꓗꓪ ꓖꓶ ꓔ꓿ ꓖꓳ ꓡꓱ ꓥ ꓟꓲ ꓙꓵꓽ ꓗ ꓐꓯ ꓟꓸ ꓕꓳ ꓶ 26 ꓕꓱ ꓥ 26 ꓕꓱ 1 ꓝꓲꓸ ꓗꓪ ꓐꓰ 19 ꓝꓲꓸ ꓗꓪ ꓙꓳˍ ꓟ ꓗꓪ ꓟꓽ ꓥ꓿ ꓪꓴꓸ ꓗꓪ ꓚꓳ ꓣꓴ ꓢꓲ ꓠꓲ ꓮꓽ ꓤ ꓤ ꓐꓰ ꓢꓳ ꓓꓴ ꓬꓲꓼ ꓡꓯ ꓥ꓿ Deuteronomy chapter 26, verse 1 to 19. We are not going to read the whole thing, okay? If we're going to read that, we will have to skip our lunch, okay? ꓠꓴ-ꓪ ꓠꓬ ꓬꓰ-ꓧꓳ-ꓧꓪ ꓪꓴ-ꓢ ꓡꓰ ꓖꓶ ꓡ ꓟ ꓡꓯꓼ ꓪ ꓟꓵꓽ ꓔꓯ ꓣꓴ ꓟꓶ ꓡꓰ ꓢꓲ ꓖꓳ ꓗꓪ ꓔꓬ ꓟꓶ ꓡꓰ ꓕꓯ ꓬꓲ ꓪꓴꓸ ꓟꓲ ꓡ ꓟ ꓜꓽ ꓪꓳꓽ ꓡꓳ ꓪꓳꓽ ꓕꓲ ꓐꓱ ꓠꓴ ꓘꓴꓽ ꓗꓪ ꓧꓳꓽ ꓢꓲ ꓬꓰ-ꓧꓳ-ꓧꓪ ꓪꓴ-ꓢ ꓡꓰ ꓬꓲ ꓔꓯ ꓪꓴꓸ ꓓꓵ ꓕꓵꓼ ꓖꓴ ꓢꓲ ꓔ ꓟ ꓗꓪ ꓔꓯꓹ ꓙꓰ ꓢꓲ ꓠꓬꓲ ꓖꓳ ꓕꓲ ꓝꓲꓸ ꓗꓪ ꓕꓲ ꓒ ꓣꓱꓽ ꓢꓴ ꓔꓯ ꓙꓰ ꓢꓲ ꓮ ꓟꓶ ꓥꓪ ꓠꓬ ꓬꓰ-ꓧꓳ-ꓧꓪ ꓪꓴ-ꓢ ꓡꓰ ꓒꓵꓽ ꓒ ꓐꓴ ꓔꓯ ꓪꓵꓽ ꓘꓶꓽ ꓗꓪ ꓐꓰ ꓙꓽ ꓟꓳ ꓔ ꓟ ꓟꓵꓽ ꓗꓪ ꓔꓬ ꓟꓶ ꓡꓰꓳ ꓐꓯ ꓖꓶ꓿ ꓖꓳ ꓕꓯ ꓕꓲ ꓒ ꓠꓬ ꓠꓴ ꓡꓰ ꓜꓽ ꓪꓳꓽ ꓡꓳ ꓪꓳꓽ ꓗꓷ ꓔ ꓟ ꓠꓴ ꓘꓴꓽ ꓔꓯ ꓣꓴ ꓢꓲ ꓪꓴ-ꓢ ꓔꓯ ꓔꓲ ꓖꓶ ꓖꓴ ꓟꓲꓽ ꓕꓯ ꓗꓪ ꓗꓷ ꓔ ꓝꓲ꓿ ꓖꓳ ꓡꓱ ꓢꓲ ꓠꓴ ꓪꓽ ꓠꓬ ꓬꓰ-ꓧꓳ-ꓧꓪ ꓪꓴ-ꓢ ꓟꓲꓽ ꓕꓯ ꓗꓪ ꓕꓱ ꓡꓱ ꓐꓯ꓾ ꓥꓪ ꓒꓵꓽ ꓒ ꓠꓬ ꓶꓻ ꓚꓳ ꓢꓴ ꓮ-ꓣ-ꓟꓷ ꓡ ꓞꓳ ꓕꓲ ꓣꓳ ꓥ ꓢꓲ ꓤ ꓟꓶ ꓤ ꓠꓱ ꓧꓳꓽ ꓔ ꓢꓲ ꓬꓲ-ꓙꓲ ꓟꓵꓽ ꓗꓪ ꓞꓳ ꓬꓯꓼ ꓟꓴ ꓙꓰꓳ꓿ ꓬꓲ ꓪꓴꓸ ꓠꓬ ꓡ ꓞꓳ ꓟꓽ ꓟꓬꓽ ꓟꓲ ꓗꓸ ꓠꓯꓸ ꓠꓬ ꓢꓯꓼ ꓙꓳ ꓪꓽ ꓠꓬꓲˍ ꓟ ꓞꓳ ꓫꓵꓽ ꓓꓽ ꓟ ꓒꓬꓱꓼ ꓡꓺꓳ꓿ ꓬꓲ-ꓙꓲ ꓡ ꓞꓳ ꓠꓬ ꓥꓪ ꓠꓴꓽ ꓔꓯ ꓘꓶꓽ ꓙꓵꓽ ꓢꓲ ꓚꓳ ꓑꓸ ꓟꓬꓱꓽ ꓬꓰ ꓝꓲˍ ꓡꓳ꓿ ꓖꓳ ꓕꓯ ꓥꓪ ꓠꓴꓽ ꓒꓵꓽ ꓒ ꓐꓴ ꓬꓲ ꓪꓽ ꓬꓰ ꓧꓳꓽ ꓧꓪꓽ ꓪꓴ-ꓢ ꓔꓯ ꓘꓴꓻ ꓓꓰꓽ ꓗꓷ ꓠꓬ ꓬꓲ ꓡꓰ ꓥꓪ ꓠꓴꓽ ꓪꓽ ꓘꓴꓻ ꓘꓶꓽ ꓔꓯ ꓠ ꓠꓹ ꓖꓶ ꓡꓺꓳ꓿ ꓥꓪ ꓠꓴꓽ ꓫꓸ ꓙꓵ ꓟꓶꓽ ꓙꓵˍ ꓟ ꓐꓰ ꓠꓲꓹ ꓫꓸ ꓟꓬ ꓫꓸ ꓟ ꓔꓯ ꓟꓲꓽ ꓬꓲ ꓟꓳꓻ ꓡꓰꓳ꓿ ꓬꓲ ꓠꓬ ꓪꓽ ꓠꓬꓲˍ ꓟ ꓡꓯꓼ ꓪꓵꓼ ꓡꓰ ꓓꓵꓽ ꓙꓽ ꓟꓶ ꓓꓴ ꓐꓰ ꓢꓷꓸ ꓡꓰ ꓓꓴ ꓐꓰ ꓙꓳꓺ ꓓꓴ ꓓꓽ ꓟ ꓬꓰ ꓢꓲ ꓬꓲ ꓙꓲꓽ ꓟꓵꓽ ꓗꓪ ꓐꓰ ꓥꓪ ꓠꓴꓽ ꓔꓯ ꓧꓳꓽ ꓓꓳ ꓡ ꓢꓲ ꓠꓬꓲ ꓟꓵꓽ ꓞꓶ ꓙꓳˍ ꓟ ꓟꓵꓽ ꓕꓱ ꓟ ꓥꓪ ꓠꓴꓽ ꓡꓯꓼ ꓪ ꓬꓰ ꓠꓹ ꓟ ꓖꓶ ꓡꓺꓳ꓿ ꓖꓳ ꓡꓱ ꓠꓬ ꓬꓰ ꓧꓳꓽ ꓧꓪꓽ ꓡꓰ ꓖꓶ ꓡ ꓟ ꓜꓽ ꓪꓴꓸ ꓡꓳ ꓪꓴꓸ ꓠꓬ ꓬꓲ ꓔꓯ ꓕꓲ ꓖꓶ ꓡ ꓥꓳ ꓐꓰ ꓐꓯ ꓗꓷ ꓠꓬ ꓖꓳ ꓗꓪ ꓬꓰ ꓧꓳꓽ ꓧꓪꓽ ꓪꓴ-ꓢ ꓔꓯ ꓪꓴꓸ ꓓꓵ ꓕꓱ ꓬꓰ ꓧꓳꓽ ꓧꓪꓽ ꓪꓴ-ꓢ ꓡꓰ ꓠꓴ ꓪꓽ ꓔꓯ ꓖꓶ ꓡ ꓟ ꓶꓼ ꓤ ꓫꓱꓹ ꓤ ꓑꓶꓸ ꓓꓴ ꓫꓸ ꓟꓳ ꓑꓮꓲ ꓬꓰ ꓢꓲ ꓕꓱ ꓡꓱ ꓡ ꓞꓳ ꓐꓰ ꓞꓳ ꓬꓯꓼ ꓟꓴ ꓔꓬ ꓢꓴ ꓐꓴ ꓟꓲ ꓠꓴ ꓪꓽ ꓐꓰ ꓕꓲ ꓪꓺꓼ ꓗꓹ ꓛꓲ ꓟꓶ ꓝꓲ꓿ ꓮ ꓟꓯ꓿ ꓕꓱ ꓗꓪ ꓑꓮꓲ ꓬꓰ ꓕꓱ ꓡꓱ ꓐꓰ ꓕꓵꓼ ꓪ ꓖꓶ ꓔ ꓐꓷ꓿ ꓠꓴ ꓪꓽ ꓔꓯ ꓪꓴ-ꓢ ꓠꓲ ꓕꓱ ꓡꓱ ꓧꓳꓽ ꓢꓲ ꓠꓲ ꓕꓱ ꓡꓱ ꓶꓼ ꓞꓳ ꓫꓱꓹ ꓞꓳ ꓝꓲ ꓢꓲ ꓠꓲ ꓠꓴ ꓪꓽ ꓠꓬ ꓠꓴ ꓪꓽ ꓟꓵꓽ ꓟꓽ ꓥ ꓟ ꓗꓪ ꓧꓶꓸ ꓕꓯ ꓥ ꓟꓲ ꓠꓴ ꓪꓽ ꓔꓯ ꓠꓬ ꓚꓳ ꓑꓸ ꓣꓱꓽ ꓔꓬ ꓟ ꓠꓬꓲꓸ ꓔꓬ ꓟ ꓗꓪ ꓫꓸ ꓙꓵ ꓔꓬ ꓟ ꓗꓪ ꓥꓳ ꓡꓳꓸ ꓓꓴ ꓟꓽ ꓙꓳˍ ꓟ ꓗꓪ ꓡꓳꓹ ꓬꓰˍ ꓟ ꓗꓪ ꓤꓲ ꓓꓳ ꓡ ꓢꓲ ꓮ ꓟꓶ ꓠꓬ ꓠꓴ ꓪꓽ ꓔꓯ ꓟꓵꓽ ꓫꓵꓽ ꓙꓽ ꓖꓶ ꓔ ꓟ ꓠꓴ ꓪꓽ ꓔꓯ ꓙ ꓟꓳ ꓔ ꓟ ꓠꓴ ꓪꓽ ꓒꓵꓽ ꓒ ꓔꓯ ꓙ ꓟꓳ ꓔ ꓟ ꓗꓪ ꓧꓳꓽ ꓬꓰ ꓢꓲ ꓠꓬꓲ ꓜꓽ ꓪꓳꓽ ꓡꓳ ꓪꓳꓽ ꓙꓳ ꓡ꓿ ꓖꓳ ꓕꓯ ꓠꓬ ꓠꓴ ꓪꓽ ꓜꓽ ꓪꓳꓽ ꓡꓳ ꓪꓳꓽ ꓬꓲ ꓪꓴꓸ ꓟꓽ ꓣꓴ ꓢꓲ ꓠꓲ ꓪꓴ-ꓢ ꓟꓬꓱꓽ ꓬꓰ ꓢꓴ ꓔꓲ ꓒ ꓪꓴ ꓔꓬ ꓗꓪ ꓡꓱꓽ ꓬꓰ ꓒ ꓪꓴ ꓔꓬ ꓗꓪ ꓖꓰ ꓢꓲ ꓠꓲ ꓔꓲ ꓖꓶ ꓢꓲ ꓠꓲ ꓬꓲ ꓔꓯ ꓫꓸ ꓟꓳ ꓟ ꓑꓮꓲ ꓬꓰ ꓖꓶ꓿ ꓖꓳ ꓕꓯ ꓠꓬ ꓐꓶꓽ ꓞꓳ ꓐꓴ ꓠꓴ ꓪꓽ ꓗꓳ ꓡꓳ ꓗꓪ ꓔꓬ ꓟ ꓥ ꓟꓲ ꓠꓴ ꓪꓽ ꓫꓸ ꓟꓳ ꓔꓬ ꓟ ꓪꓴ-ꓢ ꓔꓯ ꓟꓳꓻ ꓡꓰ ꓢꓲ ꓬꓲ ꓪꓽ ꓥ ꓟꓲ ꓗꓹ ꓛꓲ ꓡꓰ ꓝꓲ ꓕꓲ ꓐꓯ ꓙꓳ꓿ ꓬꓲꓼ ꓤ ꓠꓬꓲ ꓤ ꓐꓴ ꓣꓳ ꓫꓸ ꓟꓳ ꓑꓮꓲ ꓬꓰˍ ꓟ ꓠꓬ ꓠꓴ ꓓ ꓠꓴ ꓓꓵꓽ ꓙꓽ ꓥꓪ ꓓ ꓥꓪ ꓓꓵꓽ ꓙꓽ ꓬꓰ ꓔꓬ ꓟ ꓟꓽ ꓥ꓿ ꓣꓳ ꓔꓯ ꓠꓬꓲꓸ ꓠꓬꓲ ꓪꓴ-ꓢ ꓡꓰ ꓧꓳꓽ ꓟꓳꓸ ꓖꓶˍ ꓟ ꓗꓪ ꓐꓰ ꓪꓴ-ꓢ ꓐꓯ ꓘꓶ ꓔꓯ ꓛꓳ ꓢꓲ ꓠꓲ ꓣꓳ ꓬꓰ ꓔꓬ ꓡꓳ꓿ ꓟꓽ ꓢꓷꓸ ꓟꓽ ꓕꓲ ꓖ ꓕꓲ ꓔꓳ ꓗꓪ ꓠꓬ ꓕꓲ ꓖ ꓕꓲ ꓝꓲꓸ ꓗꓪ ꓠꓬ ꓣꓳ ꓓ ꓣꓳ ꓓꓵꓽ ꓙꓽ ꓬꓰ ꓔꓬ ꓟꓽ ꓢꓷꓸ꓿ ꓖꓳ ꓡꓱ ꓥ ꓟꓲ ꓣꓳ ꓓ ꓣꓳ ꓓꓵꓽ ꓙꓽˍ ꓟ ꓐꓰ ꓪꓴ-ꓢ ꓔꓯ ꓛꓳ ꓢꓲ ꓬꓰˍ ꓟ ꓠꓬ ꓟꓽ ꓫꓱꓸ ꓧꓪ꓿ ꓬꓲ ꓘꓪ ꓡ ꓕꓲ ꓖꓶ ꓟꓽ ꓫꓱꓸ ꓧꓪ꓿ ꓤꓰꓽˍ ꓟ ꓗꓷ ꓟꓽ ꓫꓱꓸ ꓧꓪ꓿ ꓬꓲ ꓙꓲ ꓖꓴ ꓬꓲ ꓣꓲ-ꓢꓸ ꓥ ꓟꓲ ꓮ ꓗꓪ ꓛꓲ ꓛꓲ ꓙꓲ ꓖꓴ ꓙꓳˍ ꓐꓯˍ ꓟ ꓟꓽ ꓫꓱꓸ ꓧꓪ꓿ ꓖꓳ ꓡꓱ ꓥ ꓟꓲ ꓪꓴ-ꓢ ꓠꓲꓹ ꓡꓶꓽ ꓔꓯ ꓛꓳ ꓢꓲ ꓬꓰ ꓕꓯ ꓠꓬ ꓪꓴ-ꓢ ꓟꓲ ꓓꓳꓽ ꓙꓳ ꓡ ꓠꓹ ꓐ ꓕꓲ ꓣꓳ ꓪꓴ-ꓢ ꓔꓯ ꓪꓴꓸ ꓓꓵ ꓕꓱꓼˍ꓿ ꓠꓬꓲꓽ ꓠꓬ ꓪꓴ-ꓢ ꓔꓯ ꓪꓴꓸ ꓓꓵ ꓕꓱꓼ ꓢꓴ ꓠꓬ ꓢꓯꓼ ꓪꓽ ꓙꓳ ꓡ꓿ ꓥ ꓪꓴ-ꓢ ꓠꓯꓸꓼ ꓗꓪ ꓦ ꓢꓯꓼ ꓪꓽ ꓙꓳ ꓡ꓿ ꓪꓴ-ꓢ ꓠꓯꓸꓼ ꓗꓪ ꓪꓴꓽ ꓡ꓿ ꓬꓲꓼ ꓤ ꓠꓬꓲ ꓤ ꓐꓴ ꓢꓲꓽ ꓫꓬ ꓕꓳ ꓶ ꓕꓲ ꓑꓶꓸ ꓗꓪ ꓡꓳꓸ ꓠꓬꓲ ꓕꓯ ꓠꓱꓽ ꓚꓰꓼ ꓟꓲ ꓚꓰꓼ ꓕ ꓑꓳꓸ ꓥ ꓪꓴꓸ ꓔꓴ ꓗꓪ ꓛꓲ ꓪꓴ-ꓢ ꓠꓬ ꓞꓳ ꓤ ꓐꓱ ꓶ ꓙꓲ ꓖꓴ ꓙꓳˍ ꓟ ꓬꓰ ꓗꓷ ꓔ ꓡꓳ꓿ ꓝꓮꓲ ꓠꓬ ꓪꓴ-ꓢ ꓪꓽ ꓠꓬꓲˍ ꓟ ꓪꓴ-ꓢ꓾ ꓪꓴ-ꓢ ꓕꓲ ꓕꓲ ꓙꓳ ꓟ ꓖꓪ ꓧꓶꓸ ꓕꓯ ꓣꓳ ꓦ ꓡꓱ ꓚꓳꓸ ꓟ ꓠꓲꓽ ꓤ ꓢꓲ ꓤ ꓕꓲ ꓙꓶꓻ ꓕꓲ ꓕꓯ ꓗꓪ ꓟꓽ ꓥ꓿ ꓖꓳ ꓟ ꓠꓬ ꓣꓳ ꓮ ꓡꓲ ꓓꓵꓽ ꓙꓽ ꓣꓳ ꓓꓵꓽ ꓙꓽ ꓔ ꓟ ꓣꓳ ꓡꓰ ꓚꓰꓼ ꓔ ꓟ ꓣꓳ ꓡꓰ ꓗꓴꓽ ꓔ ꓟ ꓣꓳ ꓡꓰ ꓢꓪꓸ ꓔ ꓟ ꓠꓲꓹ ꓟ ꓘꓴꓽ ꓢꓪꓸ ꓔ ꓟ ꓕꓱ ꓡꓰ ꓧꓪꓸ ꓬꓲ ꓕꓱ ꓡꓰ ꓓꓻ ꓥ ꓐꓯ ꓪꓴꓸ ꓓꓵ ꓕꓱ ꓔꓬ ꓢꓴ ꓐꓯ ꓖꓴ ꓟꓽ ꓓ꓿ ꓠꓲꓹ ꓟꓯꓼ ꓣꓳ ꓕꓲ ꓗꓪ ꓡꓻ ꓕꓯ ꓥꓪ ꓕꓲ ꓗꓪ ꓡꓻ ꓕꓯ ꓙ ꓖꓴ ꓙ ꓖꓴ ꓐ ꓗꓷ ꓟꓳ꓿ ꓢꓲ ꓜꓲ ꓚꓳ ꓔꓬ ꓗꓪ ꓢꓲ ꓐꓲ ꓥꓳ ꓔ ꓫꓬꓹ ꓓ ꓔꓳ ꓔ ꓥ ꓮ ꓕꓲ ꓫꓵꓽ ꓫꓵꓽ ꓗꓷ ꓔ ꓟꓽ ꓥ꓿ ꓕꓱ ꓡꓱ ꓫꓬꓼ ꓘꓶꓸ ꓬꓲ ꓕꓯ ꓖꓳ ꓟ ꓠꓬ ꓞꓳ ꓤ ꓓꓵꓽ ꓤ ꓚꓱꓹ꓿ ꓖꓳ ꓡꓱ ꓥ ꓟꓲ ꓬꓲꓼ ꓤ ꓠꓬꓲ ꓤ ꓐꓴ ꓠꓲꓸ ꓟꓲ ꓣꓳ ꓬꓰ ꓔꓬ ꓟ ꓠꓴ ꓓꓵꓽ ꓙꓽ ꓔ ꓟ ꓟꓽ ꓥ꓿ ꓟꓳ-ꓫꓲ ꓓꓵꓽ ꓙꓽ ꓔ ꓟ ꓟꓽ ꓥ꓿ ꓥꓪ ꓓꓵꓽ ꓙꓽ ꓔ ꓟ ꓟꓽ ꓥ꓿ ꓕꓲ ꓣꓳ ꓣꓳ ꓡꓰ ꓓꓵꓽ ꓙꓽ ꓔ ꓟ ꓟꓽ ꓥ꓿ ꓕꓱ ꓟ ꓠꓬ ꓪꓴ-ꓢ ꓬꓲ ꓚꓰ ꓛꓬ ꓟꓳꓸ ꓖꓶ ꓡ ꓢꓲ ꓬꓲ ꓐꓰ ꓙꓻ ꓡꓯꓽ ꓘꓳ ꓢꓴ꓾ ꓬꓲ ꓐꓰ ꓢꓷꓸ ꓡꓰ ꓢꓴ꓾ ꓬꓲ ꓔꓯ ꓫꓴꓻ ꓡꓰ ꓢꓴ꓾ ꓬꓲ ꓠꓲꓹ ꓟ ꓔꓯ ꓢꓷꓸ ꓢꓴ꓾ ꓬꓲ ꓦ ꓙꓳ ꓢꓴ ꓠꓲ ꓐꓳ ꓗꓷ ꓔ ꓢꓴ ꓣꓳ ꓐꓱ ꓶ ꓠꓬꓲꓸ ꓠꓬꓲ ꓵ ꓟꓶ ꓔꓬ ꓒꓬꓱꓽ ꓗꓷ ꓟ꓾ ꓬꓲ ꓚꓱ ꓒꓬꓱꓽ ꓗꓷ ꓟ ꓣꓴ ꓔ ꓢꓲ ꓣꓴ ꓔꓯ ꓟꓸ ꓖꓶ ꓔꓬ꓿ ꓣꓳ ꓬꓲ ꓐꓲ ꓟꓽ ꓘꓴ ꓟ ꓓꓰꓽ ꓥꓳ꓿ ꓣꓳ ꓪ ꓜꓲ ꓬꓲ ꓐꓲ ꓘꓴ ꓐꓯ ꓠꓬ ꓣꓳ ꓪ ꓜꓲ ꓦ ꓗꓪ ꓢꓯꓼ ꓙꓳ ꓡ꓾ ꓣꓳ ꓠꓲꓹ ꓟ ꓢꓯꓼ ꓙꓳ ꓡ꓾ ꓣꓳ ꓠꓯꓸꓼ ꓗꓪ ꓢꓲ ꓡꓲ ꓟ ꓙꓳ ꓡ꓾ ꓣꓳ ꓠꓯꓸꓼ ꓗꓪ ꓗꓹ ꓛꓲ ꓟ ꓙꓳ ꓡ꓾ ꓬꓲ ꓢꓲꓽ ꓟ ꓮꓽ ꓘꓶꓸ ꓓꓱꓼ ꓡ꓿ ꓬꓲꓼ ꓤ ꓠꓬꓲ ꓤ ꓐꓴ꓾ ꓬꓲ ꓚꓰ ꓪꓴꓸ ꓕꓯ ꓪꓴ-ꓢ ꓟꓬꓱꓽ ꓚꓰꓼ ꓟꓲ ꓚꓰꓼ ꓕꓯ ꓕꓲ ꓠꓬꓲ ꓗꓪ ꓐꓰ ꓛꓳꓼ ꓠꓬꓲ ꓗꓪ ꓛꓲ ꓚꓰꓼ ꓕꓯ ꓬꓲ ꓟꓶꓽ ꓡꓰ ꓗꓪ ꓞꓳ ꓤ ꓚꓰꓼ ꓡꓳ꓿ ꓞꓳ ꓤ ꓚꓰꓼ ꓓꓳ ꓕꓯ ꓙꓲˍ ꓡꓳ ꓐꓯˍ ꓡꓳ꓿ ꓗꓸ ꓠꓯꓸ ꓕꓯ ꓪꓴ-ꓢ ꓔꓱꓹ ꓬꓲ ꓕꓯ ꓬꓲ ꓢꓲ ꓟ ꓟꓽ ꓙꓳˍ ꓕꓯ ꓟꓽ ꓙꓲ ꓟꓽ ꓙꓲ ꓐꓯˍ꓿ ꓬꓲ ꓕꓲ ꓟ ꓔꓱꓹ ꓔꓬ ꓟꓽ ꓓ꓿ ꓬꓲ ꓪꓽ ꓚꓰꓼ꓾ ꓬꓲ ꓪꓽ ꓚꓰꓼ ꓓꓳ ꓕꓯ ꓮꓽ ꓘꓶꓸ ꓙꓲˍ ꓡꓳ ꓐꓯˍ꓿ ꓮꓸ ꓫꓵ ꓐꓴ ꓓꓽ ꓪꓴ-ꓢ ꓠꓬ ꓟꓬꓱꓽ ꓟꓲ ꓠꓯ ꓕꓲ ꓢꓲ ꓟ ꓗꓪ ꓞꓳ ꓤ ꓪꓽ ꓤ ꓟꓬꓽ ꓡ ꓢꓲ ꓬꓲ ꓒꓬꓱꓽ ꓔꓯ ꓔꓯꓺ ꓔ ꓟ ꓦ ꓗꓪ ꓐꓰ ꓬꓲ ꓔꓯ ꓙꓻ ꓡꓯꓽ ꓘꓳ ꓐ ꓡ ꓟ ꓟꓬꓽ ꓡ ꓟ ꓔꓯ ꓬꓰ ꓮꓽ ꓘꓶꓸ ꓠꓵˍ ꓡꓳ꓿ ꓖꓳ ꓟ ꓡꓰ ꓟꓽ ꓞꓲ ꓣꓳ ꓬꓲ ꓚꓰꓹ ꓪꓴꓸ ꓕꓳ ꓶ ꓗꓪ ꓡꓳꓸ ꓠꓬꓲˍ ꓕꓯ ꓟꓲ ꓠꓯ ꓞꓳ ꓤ ꓔꓯ ꓪꓴ-ꓢ ꓡꓰ ꓘꓶꓻ ꓚꓰ ꓠꓲꓹ ꓠꓵ ꓢꓲ ꓬꓲ ꓔꓯ ꓮꓸ ꓓꓲꓽ ꓙꓲˍ ꓟ ꓗꓪ ꓕꓲ ꓘꓳꓸ ꓗꓷ ꓔ ꓐꓯ ꓥ ꓟꓲ ꓡ ꓞꓳ ꓠꓬ ꓡꓰ ꓗꓷ ꓡꓰ ꓞꓳ ꓤ ꓠꓬ ꓧꓪ ꓒꓴ ꓥꓪ ꓐꓯ screw that up ꓥ꓿ ꓪꓴ-ꓢ ꓠꓯ ꓐꓲ ꓐꓲ ꓜꓲꓽ ꓜꓲ ꓐꓯ ꓟꓽ ꓠꓺ ꓡꓯ ꓟꓲ ꓔꓯ ꓕꓯꓽ ꓢꓲ ꓐꓯ ꓕꓯ ꓬꓲ ꓓꓰꓽ ꓐꓱ ꓐꓯ ꓕꓯ ꓑꓯ-ꓣ-ꓓꓯ-ꓢ ꓟꓽ ꓥ꓿ ꓑꓯ-ꓣ-ꓓꓯ-ꓢ ꓐꓯ ꓕꓯ ꓧꓪ ꓒꓴ ꓥ ꓣꓳ ꓡꓰ ꓢꓴ ꓥ ꓬꓰ ꓡꓶꓸ ꓓꓴ ꓟꓽ ꓙꓳ ꓒ-ꓡ-ꓓꓲ-ꓢꓲ ꓢꓲ ꓡꓶꓸ ꓔ ꓟꓽ ꓥ꓿ ꓒ-ꓡ-ꓓꓲ ꓐꓲ ꓜꓲꓼˍ ꓟ ꓗꓹ ꓛꓲˍ ꓟ ꓮꓸ ꓫꓵ ꓡꓰ ꓙꓳ ꓖꓴˍ ꓟ ꓥ꓿ ꓯ-ꓘꓳ ꓗꓷ ꓗꓷ ꓟꓽ ꓛꓵ꓾ ꓯ-ꓘꓳ-ꓓꓲ-ꓫꓲ ꓟ ꓗꓷ ꓗꓷ ꓟꓽ ꓛꓵ꓾ ꓞꓻ ꓢꓯꓼ ꓗꓷ ꓗꓷ ꓟꓽ ꓛꓵ꓾ ꓮꓸ ꓚꓵ ꓑꓱ-ꓩꓯ꓿ ꓖꓳ ꓡꓱ ꓗꓹ ꓟ ꓗꓪ ꓪꓴ-ꓢ ꓕꓱ ꓡꓱ ꓐꓯ ꓗꓪ ꓐꓱ ꓔꓱꓹ ꓫꓵ ꓗꓪ ꓢꓲ ꓜꓲ ꓖꓳ ꓣꓳ ꓜꓲ ꓟ ꓗꓪ ꓓꓱꓼ ꓟ ꓢꓲ ꓢꓲ ꓖꓳ ꓟ ꓕꓽ ꓜꓽ ꓖꓳ ꓡꓱ ꓐꓯ ꓔ ꓟ ꓗꓪ ꓞꓳ ꓤ ꓠꓬ ꓡꓰ ꓗꓷ ꓡꓰꓳ꓿ ꓤ ꓟꓶ ꓤ ꓜꓽ ꓗꓷꓳ ꓐꓯ ꓡꓯ ꓗꓷ꓿ ꓖꓳ ꓗꓪ ꓗꓷ ꓜꓽ ꓓꓴ ꓐꓯ ꓓꓳ ꓓꓴ ꓐꓯ ꓠꓬ ꓐꓯ ꓖꓴ ꓟꓽ ꓓꓳ ꓡꓯ ꓗꓷ꓿ ꓠꓲꓹ ꓟꓲ ꓕꓱ ꓟ ꓕꓯꓽ ꓢ ꓟꓬꓽ ꓪ ꓥ꓿ ꓬꓲ ꓫꓵꓽ ꓬꓲ ꓙꓰ ꓥ ꓟꓲ ꓕꓱ ꓟ ꓕꓯꓽ ꓢ ꓟꓬꓽ ꓓꓴ ꓥꓳ꓿ ꓮ ꓡꓲ ꓕꓲ ꓛꓲ ꓟ ꓡꓰ ꓜꓽ ꓓꓻ ꓐꓯ ꓖꓶ꓿ ꓖꓳ ꓡꓱ ꓥ ꓟꓲ ꓕꓲ ꓛꓲ ꓙꓳ ꓕꓽ ꓜꓽ ꓐꓯ ꓓꓴ ꓟ ꓮꓸ ꓫꓵ ꓥ꓿ ꓢꓲ ꓠꓲ ꓢꓲ ꓢꓲ ꓖꓳ ꓟ ꓕꓽ ꓜꓽ ꓐꓯ ꓣꓳ ꓫꓵ꓿ ꓕꓽ ꓜꓽ ꓐꓯ ꓟ ꓗꓪ ꓜꓽ ꓗꓷ ꓕꓯ ꓳ ꓘꓰ ꓮ ꓡꓲ ꓗꓷ ꓡꓰꓳ꓿ ꓖꓳ ꓕꓲ ꓠꓬꓲ ꓗꓪ ꓚꓳ꓾ ꓖꓳ ꓕꓲ ꓙꓲ ꓗꓪ ꓚꓳ꓾ ꓖꓳ ꓕꓲ ꓓꓰ ꓟꓶ ꓠꓲ ꓗꓪ ꓚꓳ ꓠꓯ ꓗꓷ ꓡꓰꓳ꓿ ꓞꓳ ꓤ ꓟ ꓜꓽ ꓗꓷ ꓕꓯ ꓬꓲ ꓪꓴꓸ ꓕꓯ ꓮ ꓡꓲ ꓗꓷ ꓡꓰꓳ꓿ ꓤ ꓟꓶ ꓤ ꓧꓶꓸ ꓕꓯ ꓜꓽ ꓐꓯ ꓡꓯ ꓖꓶ꓿ ꓜꓽ ꓗꓷ ꓕꓯ ꓢꓲ ꓒꓽ ꓟ ꓡ ꓕꓯ ꓣꓳ ꓡꓰ ꓢꓴ ꓠꓲ ꓦꓲ ꓢꓲ ꓒꓽ ꓔꓯ ꓠꓬꓲ ꓠ ꓡꓰ ꓘꓴ ꓧꓪ ꓒꓴ ꓐꓯ ꓦ ꓠꓲ ꓐꓯ ꓡꓯ ꓖꓶ꓿ ꓡꓰ ꓢꓴ ꓠꓽ ꓦ ꓠꓲ ꓒ ꓘꓴ ꓮ ꓕꓯ ꓬꓲ ꓦ ꓡꓰ ꓒꓳꓹ ꓬꓰ ꓟ ꓦ ꓠꓲ ꓮ ꓘꓴ ꓟꓽ ꓚꓬ ꓡꓯ ꓖꓶ꓿ ꓠꓬꓲ ꓠ ꓟ ꓡꓰ ꓘꓴ ꓦ ꓪ ꓕꓯ ꓠꓬ ꓬꓲ ꓜꓽ ꓗꓷ ꓟꓽ ꓙꓳ꓾ ꓬꓲ ꓮꓸ ꓟꓲꓽ ꓗꓷ ꓟꓽ ꓙꓳ ꓠꓽ ꓮꓽ ꓠꓹ ꓬꓲ ꓒ ꓗꓷ ꓘꓴ ꓟꓽ ꓙꓳ ꓡꓯ ꓖꓶ꓿ ꓥ ꓮ ꓒꓳꓹ ꓬꓲ ꓒ ꓗꓷ ꓘꓴ ꓟꓽ ꓙꓳ ꓐꓳ ꓓꓴ ꓮ ꓡꓲ ꓘꓴ ꓥ ꓢꓲ ꓕꓯ ꓟꓵꓽ ꓢꓴ ꓥꓳ ꓐꓯ ꓢꓴ ꓡꓰ ꓬꓲ ꓜꓲꓽ ꓘꓴ ꓬꓲ ꓜꓳ ꓕꓱ ꓜꓽ ꓟꓬ ꓟꓽ ꓐꓯ ꓕꓲ ꓕꓷ ꓟꓳꓸ ꓕꓯ ꓮ ꓠꓯ ꓮ ꓓꓯ ꓶ ꓬꓲ ꓜꓲꓽ ꓬꓲ ꓜꓲꓽ ꓐꓯ ꓟ ꓬꓲ ꓜꓲꓽ ꓚꓬ ꓚꓬ ꓥꓳ ꓔꓯ ꓠꓹ ꓔꓯ ꓖꓳ ꓕꓯ ꓞꓳ ꓟꓳꓼ ꓐꓯ ꓕꓯ ꓮ ꓡꓲ ꓢꓴ ꓞꓳ ꓟꓳꓼ ꓔꓶ ꓐꓯ ꓕꓯ ꓮꓽ ꓠꓱ ꓟꓽ ꓠꓱ ꓕꓯ ꓞꓳ ꓑꓸ ꓠꓽ ꓟꓶ ꓐꓯˍ ꓟ ꓦꓲ ꓢꓲ ꓟ ꓒ ꓧꓪ ꓕꓯ ꓒ ꓟꓽ ꓒ ꓔ ꓟ ꓪꓴꓽ ꓗꓴꓷꓼ ꓔꓯ ꓘꓳꓼ ꓝꓲ ꓐꓯ ꓪꓴꓸ ꓑ ꓡ ꓗꓪ ꓔꓯ ꓮ ꓡꓲ ꓐꓯ ꓟ ꓗꓴꓸ ꓢꓴ ꓐꓯ ꓟꓽ ꓒ ꓙꓳ꓿ ꓟꓽ ꓒ ꓔ ꓙꓳ ꓦꓲ ꓢꓲ ꓟ ꓧꓪ ꓟ ꓔ ꓐꓯ ꓪꓴꓸ ꓑ ꓡ ꓗꓪ ꓕ ꓬꓲ ꓚꓬꓹ ꓓꓳ ꓘꓳꓼ ꓝꓲ ꓔꓯ ꓮ ꓡ ꓐꓯ ꓟ ꓠꓯ ꓒ ꓔ ꓙꓳ ꓪꓴꓸ ꓠꓶ ꓟ ꓙꓲˍ ꓟ IQ ꓔꓲ ꓟꓳˍ ꓟ ꓮ ꓓꓯ ꓗꓷ IQ ꓔꓶ ꓟꓽ ꓙꓳ ꓐꓯ ꓡꓯ ꓬꓲ ꓢꓲ ꓟ ꓖꓶ ꓡ ꓔꓯ ꓗꓴ ꓕꓴ ꓫꓬꓹ ꓩꓴ ꓗꓪ ꓮ ꓡꓲ ꓫꓬꓹ ꓓꓳ ꓕꓯ ꓗ ꓫꓬꓹ ꓓꓳ ꓕꓯ ꓬꓲ ꓢꓲ ꓑ ꓢ ꓟ ꓬꓲ ꓮ ꓡꓲ ꓐ ꓠꓴ ꓜꓳꓽ ꓟ ꓗꓷ ꓘꓹ ꓟ ꓪ ꓠꓬꓲ ꓟ ꓥ ꓔꓯ ꓐꓯ ꓫꓵ ꓟ ꓜꓽ ꓓꓳ ꓕꓯ ꓔꓯ ꓮ ꓤ ꓗꓷ ꓦꓯꓼ ꓗꓷ ꓡꓰ ꓐꓯ ꓡꓳ ꓫꓵ ꓡꓰ ꓗꓷ ꓕꓯ ꓢꓲ ꓠꓲ ꓮ ꓔꓯ ꓟ ꓤ ꓗꓷ ꓡꓰ ꓕꓯ ꓠꓲ ꓟ ꓥ ꓦꓯꓼ ꓐꓯ ꓠꓲ ꓬꓲ ꓢꓲ ꓟ ꓟꓳ ꓡꓰ ꓬꓲ ꓢꓲ ꓟ ꓗꓷ ꓦꓯꓼ ꓗꓷ ꓡꓰ ꓐꓯ ꓡꓳ ꓗꓪ ꓢꓲ ꓑꓳ ꓕꓲ ꓟ ꓑꓳ ꓛꓲ ꓚꓬ ꓧꓳ ꓠ ꓗꓷ ꓬꓰ ꓐꓯ ꓡꓳ ꓗꓪ ꓮ ꓡ ꓬꓲ ꓫꓵꓻ ꓪꓴꓸ ꓕꓳ ꓗꓪ ꓡꓰ ꓪꓴ-ꓢ ꓠꓽ ꓣꓳ ꓔꓯ ꓫꓱꓸ ꓤ ꓠꓲꓹ ꓟ ꓥ꓿ ꓣꓳ ꓫꓸ ꓔꓳ ꓓꓴ ꓟ ꓥ꓾ ꓫꓸ ꓔꓳ ꓫꓸ ꓒꓯꓼ ꓟ ꓗꓪ ꓣꓳ ꓡꓰ ꓣꓳ ꓛꓳꓽ ꓣꓳ ꓡꓰ ꓟꓳꓻ ꓧꓳ ꓟ ꓐ ꓡ ꓟ ꓗꓪ ꓪꓴ-ꓢ ꓠꓬ ꓮ ꓣꓳ ꓤ ꓕꓲ ꓟ ꓣꓳ ꓢꓰꓽ ꓢꓲ ꓠꓲ ꓟꓽ ꓢꓰꓽ ꓕꓯ ꓗꓴ ꓙꓳ ꓟ ꓕꓱ ꓟ ꓙꓳ ꓡ ꓟ ꓥ꓿ ꓠꓽ ꓪꓴ-ꓢ ꓠꓽ ꓬꓲ ꓜꓲ ꓑꓰ ꓮ ꓣꓳ ꓮ ꓣꓳ ꓔꓯ ꓟꓽ ꓢꓰꓽ ꓢꓰꓽ ꓕꓲ ꓕꓳ ꓬꓲ ꓗꓴ ꓜꓲ ꓕꓱ ꓧꓳ ꓠꓬ ꓐꓯ ꓟꓽ ꓙꓳ ꓟ ꓬꓲ ꓗꓴ ꓜꓲ ꓟ ꓣꓳ ꓠꓲ ꓕꓲ ꓛꓳ ꓖꓪ ꓠꓹ ꓟ ꓐꓱ ꓶ ꓮ ꓓꓯ ꓡꓯ ꓮ ꓓꓯ ꓐꓰ ꓬꓲ ꓪꓽ ꓔꓯ ꓖꓶ ꓖꓪ ꓡꓺꓳ ꓙꓳ ꓑꓲꓸ ꓓꓴ ꓟ ꓟꓽ ꓥ꓿ ꓟꓽ ꓥ ꓐꓯ ꓬꓲ ꓠꓬꓲ ꓟ ꓡꓯ ꓛꓲ ꓩꓴ ꓔ ꓟ ꓐꓯ ꓠꓬꓲ ꓟ ꓬꓲ ꓪꓽ ꓢꓲ ꓢꓲ ꓜꓽ ꓟ ꓕꓱ ꓟ ꓟꓲ ꓠꓯ ꓟ ꓝꓴꓲ ꓑꓶꓸ ꓓꓴ ꓕꓲ ꓕꓳ ꓑꓶꓸ ꓣꓳ ꓡ ꓖ ꓧꓶꓸ ꓕꓯ ꓕꓯ ꓠꓶꓸ ꓮ ꓡꓯ ꓠꓶꓸ ꓒꓵꓽ ꓟꓽ ꓙꓳ ꓖꓶ ꓠꓬ ꓠꓶꓸ ꓒꓵꓽ ꓙꓳ ꓡꓳ ꓟ ꓮ ꓠꓯ ꓢꓲ ꓒꓬꓽ ꓗꓪ ꓔꓲ ꓮꓽ ꓫꓵ ꓫꓵ ꓟ ꓩꓴ ꓑꓲꓸ ꓡꓯ ꓐꓯ ꓕꓯ ꓗꓪ ꓟꓶꓽ ꓖꓶ ꓠꓶꓸ ꓒꓵꓽ ꓟ ꓒ ꓫꓬꓹ ꓐꓯ ꓫꓵꓽ ꓠꓬꓲ ꓢꓲ ꓟꓽ ꓓ ꓡꓯ ꓟꓽ ꓥꓪ ꓮꓸ ꓫꓵ ꓫꓵ ꓮꓸ ꓫꓵ ꓞꓰꓻ ꓞꓰꓻ ꓗꓷ ꓟ ꓪꓴ-ꓢ ꓔꓯ ꓘꓶꓸ ꓫꓸ ꓟꓳ ꓥ꓿ ꓮ ꓡꓲ ꓗꓷ ꓡꓰ ꓧꓪꓽ ꓙꓲ ꓧꓪꓽ ꓙꓲ ꓐꓶ ꓞꓶ ꓟ ꓮ ꓠꓯ ꓡꓯꓸ ꓓꓽ ꓫꓵꓸ ꓕꓲ ꓕꓳ ꓖꓶ ꓐꓴ ꓡ ꓟ ꓮ ꓠꓯ ꓪꓽ ꓟꓽ ꓡꓰ ꓖꓲ ꓟꓽ ꓛꓵ ꓟꓳ꓿ You don't have to go to Walmart. Just right in the garden, God give them the leather shirt. ꓪꓴ-ꓢ ꓔꓯ ꓘꓶꓸ ꓫꓸ ꓟꓳ꓿ ꓬꓲ ꓪꓽ ꓔꓯ ꓑꓲꓸ ꓓꓴ ꓟꓲ ꓠꓯ ꓞꓳ ꓤ ꓔꓯ ꓝꓴꓲ ꓔꓯ ꓑꓲꓸ ꓖꓶ ꓓꓴ ꓬꓲ ꓪꓴꓸ ꓕꓲ ꓠꓬꓲ ꓖꓳ ꓡꓱ ꓗꓷ ꓡ꓿ ꓖꓳ ꓟ ꓡꓰ ꓟꓽ ꓞꓲ ꓟꓽ ꓞꓲ ꓬꓲ ꓚꓰꓹ ꓪꓴꓸ ꓕꓳ 3 ꓕꓱ 15 ꓝꓲ ꓗꓪ ꓟꓲ ꓠꓯ ꓔꓯ ꓙꓱꓽ ꓩꓴ ꓔꓯ ꓥ ꓟꓲ ꓙꓱꓽ ꓞꓳ ꓤ ꓔꓯ ꓛꓲ ꓡ ꓡꓯ ꓛꓲ ꓡ ꓕꓯ ꓮꓸ ꓫꓵ ꓐꓯ ꓖꓶ ꓥꓳ ꓡꓳꓸ ꓓꓴ ꓤ ꓟꓶ ꓤ ꓠꓬ ꓤ ꓠꓱ ꓶ ꓡ ꓥꓳ ꓙꓳ꓿ ꓥ ꓤ ꓠꓱ ꓦꓱꓹ ꓟ ꓗꓪ ꓐꓰ ꓫꓸ ꓙꓵ ꓥꓳ ꓙꓳ꓿ ꓖꓳ ꓡꓱ ꓐꓯ ꓥ ꓟꓲ ꓤ ꓟꓶ ꓤ ꓗꓪ ꓐꓰ ꓡꓻ ꓟ ꓬꓲ ꓫꓵꓸ ꓖꓴ ꓕꓲ ꓣꓳ ꓔꓯ ꓩꓴ ꓪꓴꓸ ꓓꓵ ꓔꓯ ꓕꓱ ꓡꓱ ꓫꓬꓹ ꓖꓶ ꓥ ꓙꓳ꓿ ꓮ ꓠꓯꓸ ꓠꓴ ꓕꓱ ꓗꓪ ꓔꓬ ꓢꓴ Passion of Christ ꓟ ꓔꓱꓹ ꓠꓬꓲ ꓚꓳ ꓢꓲ ꓒꓽ ꓬꓰ-ꓢꓴ ꓖꓪ ꓖꓷ-ꓢꓲ-ꓟ-ꓠꓲ ꓗꓪ ꓪꓽ ꓘꓴ ꓬꓰ ꓕꓽ ꓮ ꓠꓯ ꓢꓯꓸ ꓐꓬꓱꓽ ꓗꓪ ꓟ ꓗꓷ ꓪꓴꓸ ꓔꓴ ꓕꓯ ꓡꓰ ꓙꓳ ꓙꓳ ꓔ ꓟ ꓢꓲ ꓒꓽ ꓬꓰ-ꓢꓴ ꓠꓻ ꓪꓴꓽ ꓟ ꓬꓲ ꓢꓯꓼ ꓟ ꓦꓶ ꓔ ꓕꓯ ꓟ ꓥ꓿ ꓬꓴ ꓗꓪ ꓟ ꓔꓯ ꓖꓼ ꓛꓳ ꓢꓲ ꓠꓲ ꓕꓱ ꓡꓱ ꓖꓰ ꓔꓬ ꓕꓯ ꓦ ꓑꓸ ꓕꓯ ꓠꓯ ꓩꓴ ꓟ ꓓꓳ ꓡ ꓐꓳ ꓡꓰ ꓖꓶ ꓟꓳ ꓮ ꓡ ꓟꓳ ꓟꓽ ꓟꓳ ꓠꓯ ꓞꓲ ꓠꓯ ꓕꓳ ꓟ ꓥ ꓓꓳ ꓡ ꓕꓯ ꓔ ꓫꓱ ꓛꓳ ꓖꓳ ꓪ ꓡꓳ ꓠꓽ ꓐꓯ ꓟ ꓗꓪ ꓥ ꓟꓲ ꓬꓲ ꓢꓯꓼ ꓟ ꓖꓶ ꓢꓯꓸ-ꓫꓵ-ꓣ ꓐꓯ ꓟ ꓚꓳ ꓡꓳ ꓡꓳ ꓬꓲ ꓢꓯꓼ ꓟ ꓖꓶ ꓕꓲ ꓕꓳ ꓗꓷ ꓔ ꓐꓯ ꓡꓳ ꓖꓶ꓿ ꓮ ꓕꓽ ꓢꓲ ꓒꓽ ꓬꓰ-ꓢꓴ ꓪꓽ ꓘꓴ ꓔꓬ ꓟ ꓗꓪ ꓕꓱ ꓡꓱ ꓕꓲ ꓑꓹ ꓕꓱ ꓡꓱ ꓘꓶꓽ ꓠ ꓝꓲ ꓖꓶ ꓢꓲ ꓪꓽ ꓘꓴ ꓕꓲ ꓑꓹ ꓔꓴ ꓬꓲ ꓠꓲꓹ ꓟ ꓗꓪ ꓗꓷ ꓡꓬ ꓟ ꓑꓳꓸ ꓓꓴ ꓪꓽ ꓘꓴ ꓟ ꓗꓷ ꓖꓳ ꓡꓱ ꓔꓲ ꓢꓯꓼ ꓩꓴ ꓢꓲ ꓪꓽ ꓘꓴ꓿ ꓮ ꓕꓽ ꓢꓲꓽ ꓬꓹ ꓕꓳ ꓪ ꓐꓯ ꓕꓯ ꓖꓳ ꓕꓲ ꓦꓬꓼ ꓟ ꓬꓲ ꓪꓽ ꓘꓴ ꓟ ꓬꓲ ꓚꓵ ꓬꓲ ꓟ ꓮ ꓡꓲ ꓮꓸ ꓫꓵ ꓐꓯ ꓢꓲ ꓡ ꓐꓯ ꓠꓲ ꓫꓵꓽ ꓝꓯꓹ ꓓꓽ ꓟ ꓡꓰ ꓔꓯꓺ ꓟ ꓥ ꓝꓯꓹ ꓓꓽ ꓟ ꓐꓯ ꓕꓯ ꓮꓽ ꓘꓶꓸ ꓮꓽ ꓕꓲ ꓪꓴꓽ ꓟ ꓮ ꓕꓯ ꓪꓴꓸ ꓡꓰ ꓔ ꓟ ꓗꓪ ꓢ-ꓓꓯ ꓕꓲ ꓧꓶꓸ ꓮ ꓗꓪ ꓢꓯꓸ ꓐꓬꓱꓽ ꓟ ꓗꓪ ꓠꓲꓽ ꓢ-ꓓꓯ ꓬꓲ ꓔꓯ ꓤꓹ ꓠꓬꓲ ꓡ ꓓꓴ ꓥ꓿ ꓬꓲ ꓔꓯ ꓕꓲ ꓫꓵꓽ ꓖꓳ ꓫꓵꓽ ꓟꓳꓻ ꓝꓲ ꓠꓲ ꓮ ꓕꓽ ꓪꓴꓸ ꓑꓹ ꓟ ꓠꓽ ꓟꓽ ꓙꓽ ꓗꓷ ꓔ ꓑꓹ ꓟ ꓑꓳꓸ ꓗꓷ ꓡꓳ ꓐꓳ ꓡꓳ ꓗꓪ ꓮ ꓠꓯꓸ ꓣꓳ ꓞꓳ ꓕꓲ ꓟ ꓪ ꓡꓰ ꓡꓰ ꓗꓷ ꓥꓪ ꓠꓽ ꓐꓽ ꓞꓳ ꓟꓳꓽ ꓗꓷ ꓖꓳ ꓕꓯ ꓠꓬ ꓡ ꓫꓵꓽ ꓞꓲ ꓘꓳꓽ ꓗꓷ ꓔꓯ ꓠꓬ ꓙꓳ꓿ ꓬꓲ ꓔꓯ ꓧꓳꓽ ꓔꓯ ꓔꓱꓹ ꓕꓯ ꓑꓳꓸ ꓗꓷ ꓡ ꓠꓬꓲ ꓓꓸ ꓖꓴ ꓢꓲ ꓔꓶ ꓔꓴ ꓡ ꓢꓲ ꓗꓪ ꓐꓶ ꓟ ꓕꓲ ꓫꓬ ꓔꓶ ꓘꓳ ꓣꓴ ꓟ ꓗꓪ ꓥ ꓪ ꓬꓲ ꓚꓰꓹ ꓪꓴꓸ ꓕꓳ 3 ꓕꓱ 15 ꓝꓲꓸ ꓗꓪ ꓐꓯ ꓔ ꓟ ꓚ ꓟꓲꓽ ꓗꓪ ꓪꓴ-ꓢ ꓠꓬ ꓮꓽ ꓘꓶꓸ ꓙꓽ ꓖꓶ ꓔ ꓐꓳ ꓡꓰ ꓥ꓿ ꓫꓵꓽ ꓚ ꓖꓳ ꓟ ꓟꓽ ꓡ ꓠꓹ ꓟ ꓐꓱ ꓶ ꓟ ꓠꓬ ꓡ ꓟꓽ ꓛꓱꓼ ꓡ ꓠꓹ ꓟ ꓐꓱ ꓶ ꓠꓬ ꓢ-ꓓꓯ ꓠꓬ ꓮꓽ ꓘꓶꓸ ꓢꓯꓼ ꓕꓵꓼꓳ꓿ ꓮꓸ ꓓꓯ ꓐꓰ ꓬꓲ ꓪꓽ ꓬꓲ ꓤ ꓠꓬꓲꓽ ꓫꓵꓸ ꓪꓴꓸ ꓙꓳˍ ꓕꓯ ꓗꓷ ꓬꓲꓼ ꓐꓱ ꓮ ꓐꓱ ꓦꓬꓼ ꓠꓬꓲ ꓗꓪ ꓡꓰ ꓘꓹ ꓔꓽ ꓔꓳ ꓟ ꓙꓳ ꓡꓳ꓿ ꓬꓲ ꓬꓲꓼ ꓡꓰ ꓬꓲ ꓤ ꓟ ꓔꓯ ꓢꓰꓼ ꓩꓴ ꓐꓯ ꓡꓶ ꓖ꓿ ꓪꓴ-ꓢ ꓠꓽ ꓖꓳ ꓕꓯ ꓦꓬꓼ ꓠꓬꓲ ꓕꓯ ꓡꓰ ꓞꓳ ꓤ ꓔꓯ ꓙꓻ ꓡꓯꓽ ꓘꓳ꓿ ꓟꓽ ꓙꓻ ꓡꓯꓽ ꓘꓳ ꓐꓯ ꓕꓯ ꓠꓬ ꓬꓲ ꓚꓰ ꓪꓴꓸ ꓕꓳ ꓶ ꓡꓲ ꓕꓱ ꓘꓴꓽ ꓠꓯꓸꓼ ꓗꓪ ꓮ ꓡꓲ ꓔ ꓠꓲ ꓮ ꓐꓱꓽ ꓐꓰ ꓗꓷ ꓬꓲꓼ ꓪꓴ-ꓢ ꓔꓯ ꓔꓲ ꓖꓶˍ ꓟ ꓬꓰ ꓗꓪ ꓬꓴ-ꓔꓱ ꓣꓳ ꓓꓵꓽ ꓙ ꓗꓳ ꓫꓵꓽ ꓟꓽ ꓥ ꓕꓯ ꓪꓴ-ꓢ ꓕꓱ ꓐꓰ ꓟꓽ ꓙ ꓧꓪ ꓕꓯ ꓠꓱꓸ ꓐꓯꓼ ꓠꓲꓹ ꓜꓲ ꓔꓯ ꓪꓴꓸ ꓓꓵ ꓕꓱ ꓕꓯ ꓪꓴꓸ ꓠꓷꓼ ꓗꓷ꓿ ꓖꓳ ꓡꓱ ꓥ ꓟꓲ ꓪꓴ-ꓢ ꓬꓲ ꓪꓽ ꓔꓯ ꓙꓻ ꓡꓯꓽ ꓘꓳ꓾ ꓙꓻ ꓡꓯꓽ ꓘꓳ꓾ ꓬꓲ ꓫꓵꓸ ꓕꓱ ꓟ ꓡ ꓠꓹ ꓟ ꓐꓱ ꓬꓲ ꓙꓻ ꓡꓯꓽ ꓘꓳ ꓔꓬ ꓟ ꓑꓶꓸ ꓓꓴ ꓗꓷ ꓬꓲꓼ ꓐꓰ ꓮ ꓐꓱ ꓠꓬ ꓪꓴ-ꓢ ꓔꓯ ꓔꓲ ꓖꓶ ꓡꓲ ꓖꓶ ꓗꓪ ꓬꓲ ꓡꓰ ꓗꓷ ꓬꓲꓼ ꓔꓲ ꓔ ꓟ ꓠꓬ ꓪꓴ-ꓢ ꓟꓽ ꓗꓹ ꓛꓲ ꓙꓳ꓿ ꓗꓸ ꓠꓯꓸ ꓕꓯ ꓟꓸ ꓟꓲ ꓗꓪ ꓡꓳꓸ ꓬꓰ ꓕꓯ ꓮꓸ ꓫꓵ ꓑꓶꓸ ꓓꓴ ꓟꓽ ꓗꓹ ꓛꓲ ꓐꓯ ꓕꓯ ꓗꓷ ꓬꓲꓼ ꓬꓲ ꓠꓲꓹ ꓟ ꓠꓬ ꓟꓽ ꓙꓳ ꓙꓳ꓿ ꓟꓽ ꓙꓳ ꓙꓳ꓿ ꓮ ꓐꓱ ꓠꓲꓹ ꓟ ꓠꓬ ꓙꓳ ꓙꓳ꓿ ꓪꓴ-ꓢ ꓠꓬ ꓮ ꓣꓳ ꓕꓯ ꓫꓵ ꓜꓽ ꓪꓳꓽ ꓡꓳ ꓪꓳꓽ ꓔꓯ ꓠꓱ ꓫꓵꓽ ꓗꓷ ꓟꓽ ꓥ꓿ ꓠꓴ ꓮꓸ ꓫꓵ ꓔꓲ ꓗꓷ ꓡꓰ ꓠꓴ ꓠꓲꓹ ꓟ ꓙꓳ ꓕꓯ ꓪꓴ-ꓢ ꓠꓱ ꓙꓳ꓿ ꓖꓳ ꓡꓱ ꓥ ꓟꓲ ꓮ ꓐꓱ ꓠꓬ ꓡ ꓠꓹ ꓟ ꓪꓴ-ꓢ ꓬꓲ ꓙ ꓟꓳ ꓔ ꓟ ꓬꓲ ꓫꓵꓸ ꓖꓳ ꓕꓲ ꓣꓳ ꓠꓲꓹ ꓟ ꓙꓳ ꓐꓷ꓿ ꓪ ꓑꓳꓸ ꓓꓴ ꓪꓴ-ꓢ ꓠꓬ ꓮ ꓐꓱ ꓔꓲ ꓔ ꓟ ꓔꓯ ꓗꓹ ꓛꓲ ꓙꓳ꓿ ꓖꓳ ꓡꓱ ꓥ ꓟꓲ ꓗꓷ ꓬꓲꓼ ꓠꓬ ꓠꓲꓹ ꓟ ꓟꓽ ꓙꓲ ꓐꓯ ꓕꓯ ꓪꓴ-ꓢ ꓠꓲꓹ ꓠꓵ ꓟ ꓪꓴ-ꓢ ꓠꓵ ꓟ ꓔꓯ ꓬꓲ ꓠꓲ ꓕꓲ ꓕꓳ ꓘꓹ ꓕꓽ ꓔꓳ ꓠꓬꓲ ꓩꓴ ꓢꓰꓽ ꓩꓴ ꓖꓴ ꓡꓰꓳ꓿ ꓙꓳ ꓥꓳ ꓡꓳꓸ ꓖꓴ ꓖꓴ ꓡꓰꓳ꓿ ꓟꓲ ꓠꓯ ꓡ ꓞꓳ ꓥꓳ ꓡꓳꓸ ꓓꓴ ꓖꓴ ꓡꓰꓳ꓿ ꓪꓴ-ꓢ ꓙ ꓟꓳ ꓔ ꓟ ꓖꓴ ꓡꓰꓳ꓿ ꓟꓽ ꓖꓴ ꓡꓰ ꓢꓲ ꓪꓴ-ꓢ ꓢꓪꓸ ꓒ ꓓꓶꓽ ꓔ ꓟ ꓔꓯ ꓖꓴ ꓡꓰ ꓟꓽ ꓓ꓿ ꓢ-ꓓꓯ ꓮ ꓡꓲ ꓬꓰ ꓬꓰ ꓟꓽ ꓖꓴ ꓡꓰ꓿ ꓖꓳ ꓡꓱ ꓥ ꓟꓲ ꓖꓳ ꓗꓸ ꓠꓯꓸ ꓕꓯ ꓮ ꓓꓯ ꓬꓲ ꓤ ꓠꓱ ꓮꓽ ꓟꓬꓹ ꓣꓳ ꓙꓳ ꓢꓲ ꓡꓳ꓿ ꓮ ꓐꓱ ꓫꓱ ꓫꓱ ꓕꓲ ꓣꓳ ꓙꓳ ꓡꓳ꓿ ꓬꓲ ꓟꓬꓱ ꓠꓬ ꓢꓲ ꓕꓱ ꓐꓯ ꓡꓳ꓿ ꓕꓱ ꓡꓱ ꓙꓳ ꓡ꓿ ꓖꓳ ꓡꓱ ꓐꓯ ꓟꓲ ꓬꓲ ꓚꓰ ꓪꓴꓸ ꓕꓳ ꓞꓳ ꓕꓱ ꓔꓱꓹ ꓬꓰ ꓕꓯ ꓞꓳ ꓕꓱ ꓗꓪ ꓛꓲ ꓡ ꓕꓯ ꓟꓲ ꓠꓯ ꓡ ꓞꓳ ꓟ ꓟꓬꓽ ꓡ ꓟꓬꓽ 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 ꓡ ꓢꓲ ꓮ ꓟꓶ ꓣꓳ ꓦꓬꓼ ꓠꓬꓲ ꓕꓯ ꓡꓰ ꓥꓳ꓿ ꓥꓪ ꓤ ꓠꓱ ꓔ ꓕꓯ ꓮ ꓡ ꓥꓪ ꓠꓬ 1960 ꓘꓳꓼ ꓟ ꓥ ꓞꓳ ꓤ ꓬꓲ ꓞꓲ ꓥꓪ ꓐꓰ ꓔꓶ ꓔꓶ ꓔ ꓢꓴ ꓠꓬ ꓪꓽ ꓙꓳ ꓕꓲ ꓗꓪ ꓟꓽ ꓛꓲ ꓡꓯꓼ ꓒꓯꓹ ꓕꓽ ꓕꓯ ꓠꓴ ꓟꓳꓽ ꓡ ꓟ ꓢꓴ ꓢꓷꓸ ꓟ ꓐꓳ ꓙꓳ ꓟ ꓐꓳ ꓓꓴ ꓕꓯ ꓕꓯ ꓖꓳ ꓡꓱ ꓥ ꓟꓲ ꓣꓳ ꓒꓬꓱꓽ ꓟꓳꓻ ꓡ ꓕꓯ ꓞꓳ ꓤ ꓟꓲ ꓠꓯ ꓕꓲ ꓟ ꓗꓪ ꓮ ꓡ 2.5 ꓐꓲ-ꓡꓲ-ꓬ ꓖꓳ ꓡꓱ ꓛꓬ ꓙꓳ ꓡꓯ꓿ ꓮ ꓟꓶ ꓕꓯ ꓡꓰ ꓗꓷ ꓡꓳ꓿ 7 ꓮꓸ ꓫꓵ 2 ꓐꓲ-ꓡꓲ-ꓬ ꓟꓽ ꓞꓲ ꓙꓳ ꓡ ꓪ꓿ ꓮ ꓠꓯ ꓞꓳ ꓤ ꓗꓷ ꓟꓬꓽ ꓡ ꓟ ꓥꓪ ꓕꓲ ꓠꓶꓸ ꓔ ꓕꓯ ꓠꓬ ꓮ ꓡꓲ ꓔ ꓟꓳꓻ ꓔꓳ ꓐꓯ ꓫꓵ ꓟꓽ ꓢꓷꓸ ꓟꓽ ꓟꓳꓻ ꓠꓬ ꓟꓳꓻ ꓔꓳ ꓥꓪ ꓠꓴ ꓕꓲ ꓘꓹ ꓕꓲ ꓡꓱ ꓟ ꓣꓱ-ꓓꓲ-ꓳ ꓕꓲ ꓢꓶꓽ ꓡꓰ ꓙꓳ ꓟꓴ ꓘꓴ꓿ ꓮ ꓪꓴꓸ ꓕꓲ ꓟ ꓟꓳꓻ ꓕꓯ ꓓꓵꓽ ꓙ ꓮ ꓠꓲ ꓮ ꓕꓯ ꓟ ꓮꓸ ꓫꓵ ꓥ ꓬꓲ ꓢꓯꓼ ꓗꓷ ꓐꓵꓽ ꓮꓸ ꓫꓵ ꓥꓳ ꓕꓱ ꓔꓯ ꓟꓽ ꓢꓷ ꓮ ꓘꓶ ꓮ ꓫꓵ ꓡꓰ ꓗꓷ ꓕꓱ ꓠꓬꓲꓸ ꓠꓬꓲ ꓗꓪ ꓛꓲ ꓡ ꓡꓰ ꓗꓷ ꓡꓳ꓿ ꓠꓬꓲꓸ ꓠꓬꓲ ꓗꓪ ꓛꓲ ꓡ ꓕꓯ ꓕꓲ ꓣꓳ ꓕꓲ ꓟ ꓟꓽ ꓙꓳ ꓕꓯ ꓐ ꓕꓲ ꓣꓳ ꓕꓲ ꓟ ꓟꓽ ꓙꓳ ꓙꓳ ꓡꓳ꓿ ꓕꓲ ꓣꓳ ꓕꓲ ꓟ ꓟꓽ ꓞꓲ ꓕꓲ ꓣꓳ ꓕꓲ ꓣꓳ ꓣꓳ ꓐꓯ ꓡꓲ ꓥꓪ ꓟ ꓞꓲ ꓙꓳ ꓕꓽ ꓡꓰ ꓕꓲ ꓟ ꓗꓷ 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 ꓢꓯꓼ ꓐꓴ ꓡ ꓕꓽ ꓡꓰ ꓟ ꓣꓴ ꓓꓴ ꓥ ꓟꓽ ꓢꓷ ꓟꓽ ꓥ꓿ ꓕꓯ ꓟ ꓠꓬ ꓡ ꓓꓽ ꓠ ꓠ ꓛꓬ ꓗꓪ ꓟꓽ ꓥ ꓲ-ꓕ-ꓠꓯ-ꓫꓲ-ꓠꓯ ꓗꓪ ꓙ ꓡꓯꓽ ꓢꓴ ꓕꓲ ꓙꓶ ꓟ ꓕꓳ ꓡ ꓢ ꓟꓬꓽ ꓟ ꓕꓯ ꓡꓯ ꓥꓳ꓿ ꓕꓳ ꓡ ꓢ ꓟꓶ ꓕꓶꓻ ꓡꓰ ꓟꓽ ꓥ ꓡꓯ ꓔꓲ ꓕꓶꓻ ꓮꓸ ꓫꓵ ꓕꓶꓻ ꓠꓽ ꓕꓶꓻ ꓟꓽ ꓥ ꓐꓯ ꓖꓳ ꓟ ꓓ ꓪ꓿ ꓪꓴꓸ ꓡꓰ ꓫꓵꓽ ꓦꓬꓼ ꓠꓬꓲ ꓪ ꓑꓰ ꓡꓳ꓿ ꓖꓳ ꓡꓱ ꓥ ꓟꓲ ꓬꓲꓼ ꓤ ꓠꓬꓲ ꓤ ꓐꓴ ꓪꓴ-ꓢ ꓣꓳ ꓔꓯ ꓟꓽ ꓟꓲ ꓓꓰꓽ ꓠꓲꓹ ꓟꓲ ꓥꓳ ꓐꓯ ꓬꓰ ꓗꓳꓸ ꓡ ꓟ ꓦꓬꓼ ꓠꓬꓲ ꓕꓯꓽ ꓢꓲ ꓪꓴ-ꓢ ꓣꓳ ꓔꓯ ꓶꓼ ꓤ ꓫꓱꓹ ꓤ ꓖꓶ ꓡ ꓐꓯ ꓟ ꓠꓬ ꓐꓯ ꓖꓴ ꓟꓽ ꓓ꓿ ꓖꓳ ꓡꓱ ꓥ ꓟꓲ ꓮ ꓟꓶ ꓟ ꓦꓬꓼ ꓠꓬꓲ ꓗꓪ ꓶꓼ ꓤ ꓫꓱꓹ ꓤ ꓖꓶ ꓡ ꓟꓬꓽ ꓡ ꓟ ꓑꓶꓸ ꓓꓴ ꓬꓲꓼ ꓡꓰ ꓖꓴ ꓜꓽ ꓬꓲꓼ ꓓꓳ ꓬꓲꓼ ꓐꓯ ꓟ ꓙꓳ ꓟꓽ ꓥ꓿ ꓠꓲꓹ ꓟꓲ ꓟ ꓦꓬꓼ ꓠꓬꓲ ꓗꓪ ꓐꓯ ꓓꓯ ꓠꓻ ꓐꓯ ꓖꓶ ꓬꓲ ꓠꓻ ꓐꓶꓽ ꓓꓰ ꓧꓪ ꓟꓽ ꓟꓶ ꓫꓵꓽ ꓠꓻ ꓐꓯ ꓖꓴ ꓟꓽ ꓓ꓿ ꓮꓸ ꓫꓵ ꓠꓯ ꓞꓲ ꓜꓽ ꓶ ꓟꓽ ꓓ ꓡꓰ ꓯ ꓔ ꓢꓲ ꓟ ꓕꓲ ꓗ ꓢꓳ ꓞꓲ ꓜꓽ ꓶ ꓧꓶ ꓟꓽ ꓓ ꓡꓰ ꓙꓳ ꓟꓽ ꓓ ꓡꓰ꓿ ꓮꓸ ꓫꓵ ꓑꓳꓸ ꓓꓴ ꓜꓽ ꓬꓲꓼ ꓓꓳ ꓬꓲꓼ ꓜꓽ ꓟꓬꓽ ꓓꓳ ꓟꓬꓽ ꓬꓲ ꓡ ꓕ ꓥꓪ ꓔꓯ ꓔꓱꓹ ꓠꓬꓲ ꓛꓳ ꓟꓶ ꓕ ꓜꓽ ꓟꓬꓽ ꓓꓳ ꓟꓬꓽ ꓐꓯ ꓥꓪ ꓕ ꓖꓽ ꓡꓯꓼ ꓖꓽ ꓜꓲ ꓮꓽ ꓘꓶꓸ ꓟꓬꓽ ꓓ ꓬꓲ ꓡꓳ ꓗꓪ ꓠꓲꓹ ꓟꓲ ꓮ ꓟꓶ ꓟ ꓦꓬꓼ ꓠꓬꓲ ꓗꓪ ꓥꓪ ꓕꓲ ꓠꓬꓲ ꓟ ꓕꓲ ꓜꓽ ꓜꓽ ꓖꓳ ꓡꓱ ꓥ ꓟꓬꓽ ꓘꓶꓸ ꓟꓬꓽ ꓓ ꓧꓶꓸ ꓕꓯ ꓡꓰ ꓮ ꓡꓲ ꓐꓯ ꓕ ꓠ ꓘꓹ ꓗꓪ ꓗꓷ ꓔ ꓟ ꓥꓪ ꓬꓰ ꓧꓶꓹ ꓟꓬ ꓔꓳ ꓡꓳ ꓔꓳ ꓛꓲ ꓠꓶꓽ ꓓ ꓖꓪ ꓬꓰ ꓟꓽ ꓓꓳ꓿ ꓮ ꓬꓲ ꓟꓸ ꓒ ꓐꓹ ꓐꓲ ꓐꓯ ꓔ ꓪ ꓠꓴ ꓗꓷ ꓝꓲ ꓟ ꓗꓷ ꓩ ꓡ ꓠꓬꓲ ꓫꓱ ꓗꓷ ꓡꓰ ꓡꓯ ꓐꓯ ꓪ ꓓ꓿ ꓕꓲ ꓶ ꓓ ꓦ ꓕ ꓕ ꓕ ꓕ ꓕꓲ ꓪ ꓡꓯ ꓟ ꓥ ꓕꓲ ꓗꓪ ꓟ ꓡꓰ ꓕ ꓕ ꓕ ꓔ ꓟ ꓬꓳ꓿ ꓜꓽ ꓟꓬꓽ ꓓꓳ ꓟꓬꓽ ꓜꓳ ꓟꓬꓽ ꓖꓳ ꓡꓱ ꓥ ꓟꓲ ꓕꓲ ꓟꓬ ꓞꓲ ꓙꓳˍ ꓥ ꓟꓲ ꓪꓴ-ꓢ ꓔꓯ ꓫꓸ ꓟꓳ ꓐꓯ ꓟ ꓬꓯꓼ ꓗꓷ ꓟꓽ ꓐꓯ꓿ ꓠꓴ ꓔꓯ ꓖꓪ ꓖꓰ ꓟ ꓠꓯ ꓒꓴ ꓔꓯ ꓟꓬꓽ ꓓ ꓥꓪ ꓔꓯ ꓛꓵꓽ ꓡ ꓟ ꓕꓲ ꓐꓯ ꓟꓽ ꓙꓳ ꓐꓯ꓾ ꓕꓲ ꓐꓯ ꓟꓽ ꓙꓳ ꓐꓯ꓿ ꓧꓪ ꓕꓲ ꓔ ꓠꓲ ꓔ ꓣꓳ ꓔꓲ ꓬꓲ ꓙꓳ ꓧꓳ ꓡꓯ ꓐꓯ ꓡ ꓕꓲ ꓐꓯ ꓟꓽ ꓙꓳ ꓐꓯ꓿ ꓬꓲ ꓦꓬꓼ ꓔꓱꓹ ꓕꓯ ꓶꓻ ꓦꓬꓼ ꓡꓰ ꓔ ꓟꓽ ꓥ꓿ ꓮ ꓡꓲ ꓛꓱꓽ ꓗꓪ ꓓꓵꓽ ꓓꓴ ꓥ ꓬꓲ ꓟꓽ ꓢꓲ ꓶꓻ ꓡꓰ ꓶꓻ ꓥ꓿ ꓕꓱ ꓡꓱ ꓔ ꓐꓯ ꓥ ꓟꓲ ꓟꓷꓽ ꓠꓷꓹ ꓗꓪ ꓐꓯ ꓓꓳ ꓡ ꓕꓯ ꓡꓰ ꓐꓯ ꓕꓲ ꓒꓯꓹ ꓟꓽ ꓙꓳ ꓐꓯ꓿ ꓥꓪ ꓛꓲ ꓒꓯꓹ ꓕꓲ ꓐꓯ ꓕꓽ ꓗꓶꓸ ꓙꓳ꓿ ꓕꓽ ꓗꓶꓸ ꓙꓳ꓿ ꓕꓱ ꓕꓱ ꓐꓯ ꓛꓬ ꓥꓳ ꓙꓳ ꓠꓽ ꓙꓳ ꓖꓳ ꓖꓶ ꓠꓯꓸ ꓐꓱ ꓶ ꓓꓴ ꓟꓽ ꓙꓳ ꓠꓬ ꓐꓯ ꓛꓬ ꓥꓳ ꓙꓳ꓿ ꓮ ꓫꓵ ꓟꓽ ꓗꓳ ꓟꓽ ꓙꓳ ꓐꓯ ꓕꓯ ꓠꓬ ꓟꓽ ꓙꓳ ꓗꓷ ꓡꓰ ꓦ ꓟ ꓶ ꓟꓽ ꓫꓳ ꓡ꓿ ꓙꓳ ꓥꓳ ꓖꓶ ꓖꓶ ꓠꓴ ꓔꓯ ꓐꓱ ꓶ ꓓꓴ ꓟꓽ ꓙꓳ꓿ ꓥ ꓕꓽ ꓮꓸ ꓠ ꓕꓱ ꓕꓱ ꓐꓯ ꓛꓬ ꓕꓲ ꓧꓪꓹ ꓧꓪ ꓕꓯ ꓐꓱ ꓶ ꓓꓴ ꓟꓽ ꓙꓳ꓿ ꓕꓲ ꓧꓪꓹ ꓪ ꓡ ꓟ ꓖꓪ ꓢꓴ ꓡꓲ ꓖꓶ ꓞꓲ ꓔꓯ ꓡꓲ ꓖꓶ ꓓꓴ ꓡꓳꓽ ꓠ ꓛꓲ ꓙꓳ꓿ ꓮ ꓟꓳ ꓟ ꓦꓬꓼ ꓠꓬꓲ ꓗꓪ ꓠꓴ ꓕꓯꓽ ꓢꓲ ꓟꓳꓻ ꓟ ꓔꓯ ꓙꓵꓻ ꓟꓽ ꓓ ꓟ ꓬꓲ ꓦꓲ ꓟ ꓗꓪ ꓬꓲ ꓖꓳ ꓖꓳ ꓐꓶꓽ ꓙꓬ ꓡꓰ ꓖꓰ ꓚꓳ ꓠꓬꓹ ꓜꓴ ꓟ ꓗꓷ ꓠꓴ ꓠꓽ ꓙꓳ ꓐꓯ ꓔꓬ ꓟꓽ ꓙꓳ ꓔꓯ꓿ ꓟꓽ ꓙꓳ ꓟ ꓐꓶꓽ ꓙꓬ ꓡꓰ ꓬꓲ ꓢꓯꓼ ꓡꓰ ꓐꓱ ꓫꓵ ꓘꓴ ꓠꓹ ꓬꓲ ꓖꓳ ꓖꓳ ꓠꓴ ꓡꓳ ꓑ ꓡꓰ ꓖꓰ ꓚꓳ ꓠꓬꓹ ꓐꓯ ꓕꓲ ꓠꓬꓲ ꓕꓲ ꓠꓬꓲ ꓟ ꓟ ꓔꓱꓹ ꓔꓳ ꓠꓬꓹ ꓢꓴ ꓙꓳ ꓟ꓿ ꓖꓳ ꓡꓱ ꓥ ꓟꓲ ꓬꓲꓼ ꓤ ꓠꓬꓲ ꓤ ꓐꓴ ꓬꓲ-ꓢꓷ-ꓣꓷ-ꓡ ꓞꓳ ꓔꓯ ꓠꓬ ꓮꓸ ꓫꓵꓹ ꓟꓽ ꓢꓲ ꓟꓽ ꓗꓪ ꓣꓳ ꓧꓳꓽ ꓓꓯ ꓡ ꓢꓲ ꓑ-ꓣꓯ-ꓟꓷ-ꓣꓲ ꓢꓲ-ꓗꓴ ꓪꓴꓸ ꓜꓳꓽ ꓟ ꓥ꓿ ꓥ ꓑ-ꓣꓯ-ꓟꓷ-ꓣꓲ ꓢꓲ-ꓗꓴ ꓐꓯ ꓕꓯ ꓠꓬ ꓑ ꓕꓳ ꓟ ꓗꓪ ꓧꓳꓽ ꓛꓲ ꓡꓳ꓿ ꓮ ꓡꓲ ꓧꓳꓽ ꓛꓲ ꓡ ꓗꓪ ꓮ ꓡꓲ ꓐꓯ ꓧꓶꓽ ꓚꓲ ꓓꓰ ꓗꓪ ꓟꓵꓽ ꓗꓪ ꓚꓳ ꓔꓬ ꓟ ꓮ-ꓐ-ꓡ-ꓦ ꓔꓯ ꓧꓳꓽ ꓔꓬ ꓡ ꓢꓲ ꓠꓲ ꓚ ꓙ ꓟꓳ ꓔ ꓟ ꓗꓴꓷꓼ ꓗꓪ ꓛꓲ ꓡꓳ꓿ ꓦꓲ ꓓꓽ ꓟ ꓕꓲ ꓦꓲ ꓛꓱꓼ ꓡꓳ꓿ ꓞꓳ ꓫꓵꓽ ꓓꓶ ꓥ ꓟꓲ ꓒꓬꓱꓼ ꓕꓲ ꓟ ꓒꓬꓱꓼ ꓡꓳ꓿ ꓖꓳ ꓗꓸ ꓠꓯꓸ ꓕꓯ ꓠꓬ ꓞꓳ ꓫꓵꓽ ꓟ ꓒꓬꓱꓼ ꓡ ꓕꓯ ꓠꓬ ꓗꓴꓷꓼ ꓗꓷ ꓙꓳ ꓡ ꓠ ꓛꓲ ꓪꓴ-ꓢ ꓡꓰ ꓬꓰ ꓖꓶ꓿ ꓖꓳ ꓕꓲ ꓝꓸ ꓪ ꓛꓲ ꓡ ꓕꓯ ꓕꓲ ꓗꓪ ꓛꓲ ꓡꓳ꓿ ꓕꓲ ꓗꓪ ꓙꓵꓽ ꓗ ꓐꓯ ꓟꓸ ꓕꓳ ꓶ ꓗꓪ ꓠꓴ ꓪꓽ ꓠꓬ ꓠꓴ ꓪꓽ ꓙꓳ ꓔ ꓟ ꓪꓴ-ꓢ ꓡꓰ ꓖꓶ ꓔ ꓟ ꓣꓴ ꓔꓯ ꓡ ꓢꓲ ꓬꓲ ꓔꓯ ꓔꓲ ꓖꓶ ꓢꓲ ꓑꓮꓲ ꓬꓰ ꓙꓳ꓿ ꓥ ꓪ ꓫꓸ ꓟꓳ ꓐꓯ ꓗꓴ ꓟ ꓘꓶ ꓘꓹ ꓘꓽ ꓘꓴ ꓘꓹ ꓐꓯ ꓟ ꓘꓶ ꓘꓹ ꓥꓳ꓿ ꓤ ꓠꓱ ꓕꓲ ꓡꓯ ꓥꓳ꓿ ꓥꓪ ꓡꓲ ꓑ ꓟ ꓠꓬ ꓕꓲ ꓘꓴ ꓐꓶ ꓛꓲ ꓙꓳ꓿ ꓬꓲ ꓫꓵ ꓟꓽ ꓢꓷ ꓓ ꓮ ꓠꓹ ꓟꓳ ꓗꓷ ꓐꓯ꓾ ꓮ ꓪꓯꓼ ꓟꓳ ꓗꓷ ꓐꓯ꓿ No, no, that's not chicken, it's a dog ꓗꓷ ꓐꓯ ꓪ꓿ ꓬꓲ ꓖꓳ ꓡꓱ ꓡꓰ ꓢꓷ ꓙꓰ꓿ ꓖꓳ ꓡꓱ ꓥ ꓟꓲ ꓣꓳ ꓡꓲ ꓑ ꓡꓲ ꓟ ꓙꓳ ꓓꓯ ꓙꓳ ꓕꓲ ꓠꓶ ꓕꓯ ꓡꓰ ꓐꓯ ꓫꓸ ꓟꓳ ꓐꓯ ꓫꓸ ꓟꓳ ꓫꓸ ꓟꓳ꓿ ꓬꓲ ꓐꓯ ꓟꓽ ꓗꓴꓸ ꓐꓯ ꓟꓽ ꓗꓴꓸ ꓐꓳ ꓟꓽ ꓢ ꓫꓸ ꓟꓳ ꓐꓯ꓿ ꓪꓴ-ꓢ ꓥ ꓟꓲ ꓬꓲ-ꓢꓷ-ꓡꓰ-ꓡ ꓞꓳ ꓔꓯ ꓫꓸ ꓟꓳ ꓐꓯ ꓟꓽ ꓗꓴꓸ ꓟ ꓔꓯ ꓫꓸ ꓟꓳ ꓐꓯ ꓝꓲ꓿ ꓠꓴ ꓪꓽ ꓕꓱ ꓡꓱ ꓬꓰ ꓐꓯ ꓝꓲ꓿ ꓮꓸ ꓫꓵ ꓑꓳꓸ ꓓꓴ ꓖꓪ ꓬꓲ ꓓꓽ ꓟ ꓡ ꓠꓹ ꓟ ꓔꓯ ꓙꓽ ꓖꓶ ꓠꓹ ꓟ ꓐꓱ ꓶ ꓟꓽ ꓥ꓿ ꓥꓪ ꓪꓴꓽ ꓡ ꓕꓯ ꓡꓲ ꓢꓴ ꓡꓲ ꓢꓴ vocabulary ꓗꓪ ꓫꓸ ꓟꓳ ꓐꓯ ꓟ ꓟꓽ ꓙꓳ꓿ ꓘꓳ ꓘꓴ ꓘꓹ ꓐꓯ ꓟ ꓬꓰ ꓟꓽ ꓗꓪ꓿ ꓥꓪ ꓬꓲ ꓪꓴꓸ ꓕꓯ ꓒ ꓗꓳ ꓡꓳ ꓗꓪ ꓕꓳ ꓶ ꓢꓴ ꓬꓰ ꓕꓯ ꓟꓽ ꓢꓷꓸ ꓔ ꓘꓳ ꓘꓴ ꓘꓹ ꓐꓯ ꓟ ꓗꓷ ꓢꓴ ꓦꓬꓼ ꓖꓬ ꓕꓯ ꓶ ꓟꓶ ꓟꓶ ꓔꓯꓹ ꓔꓯꓹ ꓖꓬ ꓥꓳ꓿ ꓢꓴ ꓮꓸ ꓫꓵ ꓬꓰ ꓔꓬ ꓟ ꓠꓬ ꓟꓳꓻ ꓮꓸ ꓫꓵ ꓒꓴ ꓓꓴ ꓬꓰ ꓟ ꓥꓪ ꓟꓽ ꓢꓷꓸ꓿ ꓠꓯꓼ ꓠꓯꓼ ꓕꓯ ꓗꓪ ꓔꓴ ꓢꓲ ꓠꓯ ꓕꓱ ꓬꓰ ꓟ ꓥꓪ ꓒꓯꓹ ꓕꓱ ꓟ ꓚꓵ ꓗꓷ ꓟꓽ ꓢꓷꓸ ꓔ꓿ ꓢꓴ ꓔꓴ ꓐꓯ ꓔꓴ꓾ ꓢꓴ ꓠꓬꓲ ꓔ ꓐꓯ ꓔ ꓠꓬꓲ ꓔ꓿ ꓕꓱ ꓡꓱ ꓛꓲ ꓢꓷꓸ ꓔ꓿ ꓢ ꓘꓳꓼ ꓛꓲ ꓡ ꓕꓯ ꓢꓲ ꓠꓲ ꓥꓳꓽ ꓟ ꓔꓬ ꓢꓷꓸ ꓡ ꓐꓯ ꓠ ꓐꓯ ꓗꓴꓸ ꓟ ꓖꓪ ꓫꓬꓹ ꓐꓯ ꓔꓬ ꓟꓽ ꓢꓷꓸ꓿ ꓬꓲ ꓙꓵꓻ ꓕꓲ ꓟꓶ ꓞꓲ ꓙꓳ꓿ ꓬꓲ-ꓢꓷ-ꓡꓰ-ꓡ ꓞꓳ ꓥ ꓟꓲ ꓖꓳ ꓡꓱ ꓬꓲ ꓙꓵꓻ ꓖꓳ ꓡꓱ ꓙꓳ꓿ ꓖꓳ ꓡꓱ ꓥ ꓟꓲ ꓕꓲ ꓤꓶꓻ ꓗꓸ ꓠꓯꓸ ꓕꓲ ꓤꓶꓻ ꓢꓷꓸ ꓡ ꓐꓷ ꓡꓯ꓿ ꓓ-ꓪꓵ ꓦꓬꓼ ꓠꓬꓲ ꓗꓪ ꓑꓰ ꓡ ꓡꓰ ꓘꓹ ꓬꓰ꓿ ꓟꓳꓻ ꓖꓪ ꓕꓳ ꓶ 23 ꓕꓱ ꓗꓪ ꓣꓳ ꓡꓳꓸ ꓠꓬꓲ ꓡꓯ꓿ ꓟꓳꓻ ꓖꓪ ꓕꓳ ꓶ 23 ꓕꓱ ꓗꓪ ꓓ-ꓪꓵ ꓦꓬꓼ ꓠꓬꓲ ꓗꓪ ꓛꓲ ꓡ ꓕꓯ ꓠꓬ ꓮꓽ ꓢꓳ ꓝꓸ ꓟꓽ ꓥ꓿ ꓑ ꓕꓳ ꓗꓪ ꓢꓳ ꓔꓬ ꓟ ꓮ ꓟꓶ ꓠꓬ ꓮ ꓡꓲ ꓕꓲ ꓝꓸ ꓗꓪ ꓛꓲ ꓡ ꓪꓽ ꓐꓯ ꓕꓯ ꓠꓬ ꓘꓹ ꓡꓰ ꓛꓲ ꓗꓪ ꓗꓴꓷꓼ ꓚꓱꓹ ꓗꓪ ꓕꓲ ꓙꓲ ꓗꓪ ꓛꓲ ꓡ ꓪꓽ ꓬꓰ ꓥ꓿ ꓟꓳꓻ ꓖꓪ ꓕꓳ ꓶ 23 ꓕꓱ ꓬꓲꓼ ꓤ ꓠꓬꓲ ꓤ ꓐꓴ ꓢꓲ ꓢ ꓔꓱꓹ ꓠꓬꓲ ꓠꓲꓹ ꓟ ꓘꓪ ꓟꓶ ꓦꓶ ꓤꓶ ꓔꓬ ꓟ ꓕꓲ ꓧꓪꓸ ꓗꓷ ꓡꓰ ꓐꓯ ꓖꓶ ꓜꓲꓽ ꓔ ꓬꓲ ꓥ꓿ ꓣꓳ ꓟꓸ ꓟꓲ ꓟ ꓢꓳ ꓓꓴ ꓢꓲ ꓠꓲ ꓒ ꓫꓵ ꓔꓳ ꓡꓯ ꓠꓴ ꓣꓳ꓿ ꓬꓰ ꓧꓳꓽ ꓧꓪ ꓠꓬ ꓮꓸ ꓣꓳ ꓡꓳꓸ ꓒ ꓡꓰ ꓐꓰ ꓥꓪ ꓔꓯ ꓡꓳꓸ ꓞꓲ ꓥ ꓡꓳ꓿ ꓥꓪ ꓠꓬ ꓮꓸ ꓫꓵ ꓗꓪ ꓟꓲ ꓟꓽ ꓡꓳ ꓟꓽ ꓗꓷ ꓡꓰ꓿ ꓫꓵꓸ ꓠꓲꓹ ꓛꓵꓼ ꓗꓪ ꓬꓲ ꓥꓪ ꓔꓯ ꓬꓲꓼ ꓔ ꓝꓲ ꓢꓲ ꓢꓲ ꓡꓲ ꓟ ꓬꓰ ꓐꓱ ꓘꓶꓽ ꓗꓪ ꓥꓪ ꓔꓯ ꓧꓳꓽ ꓙꓰˍ ꓡꓳ꓿ ꓥꓪ ꓶꓻ ꓟꓬ ꓔꓯ ꓬꓲ ꓢꓰꓼ ꓡꓰ ꓝꓲ ꓢꓲ ꓬꓲ ꓟꓬꓱ ꓐꓱ ꓐꓱ ꓶ ꓬꓲ ꓥꓪ ꓔꓯ ꓙꓰ ꓫꓬꓹ ꓟ ꓙ ꓖꓴ ꓗꓪ ꓧꓳꓽ ꓟꓸ ꓖꓶ ꓡꓳ꓿ ꓥꓪ ꓠꓬ ꓠꓯ ꓞꓲꓹ ꓟ ꓫꓵꓻ ꓶꓻ ꓥꓳꓽ ꓡꓳ ꓘꓴꓽ ꓗꓪ ꓫꓵꓽ ꓗꓴꓸ ꓙꓰˍ ꓥ ꓟꓲ ꓮꓸ ꓫꓵ ꓥꓶˍ ꓟ ꓔꓯ ꓙꓳ ꓟꓽ ꓛꓵ꓿ ꓮ ꓡꓲꓳ ꓐꓯ ꓠꓬ ꓠꓴ ꓪꓽ ꓠꓽ ꓥꓪ ꓐꓰ ꓔꓬ ꓢꓲ ꓠꓴ ꓙꓽ ꓥꓳꓽ ꓐꓰ ꓠꓴ ꓔꓳꓹ ꓓꓻ ꓡꓰ ꓥꓪ ꓔꓯ ꓠꓲꓹ ꓟ ꓗꓴ ꓖꓶˍ ꓡꓳ꓿ ꓥꓪ ꓔꓯ ꓔꓳꓹ ꓢꓴ ꓐꓴ ꓒꓬꓱ ꓕꓯ ꓗꓪ ꓠꓴ ꓠꓬ ꓥꓪ ꓐꓱ ꓶ ꓜꓻ ꓬꓰ ꓖꓴ ꓢ ꓡ ꓙꓽ ꓖꓶˍ ꓡꓳ꓿ ꓠꓴ ꓡꓰ ꓥꓪ ꓪꓴꓸ ꓓꓵ ꓗꓪ ꓟꓲ ꓞꓲ ꓟꓲ ꓖꓶ ꓡꓺꓳ꓿ ꓥꓪ ꓡꓴ ꓗꓶꓸ ꓟꓲ ꓐꓲ ꓡꓶꓽ ꓡꓰꓳ꓿ ꓙꓲˍ ꓟ ꓐꓰ ꓫꓸ ꓟ ꓫꓱꓸ ꓤ ꓠꓲꓹ ꓠꓬ ꓥꓪ ꓢꓯꓸ ꓔꓬ ꓟ ꓦꓬꓼ ꓠꓬꓲ ꓥ ꓕ ꓑꓳꓸ ꓗꓪ ꓚꓵ ꓚꓵ ꓥꓪ ꓔꓯ ꓛꓳ ꓞꓹ ꓢꓲ ꓥꓪ ꓠꓬ ꓬꓰ-ꓧꓳ-ꓧꓪ ꓠꓴ ꓦꓲ ꓗꓪ ꓕꓲ ꓞꓲꓼ ꓕꓲ ꓑ ꓔꓬ ꓪ ꓥꓳ꓿ ꓮ ꓟꓯꓸ꓿ ꓕꓲ ꓗꓪ ꓛꓲ ꓡ ꓕꓯ ꓓ-ꓪꓵ ꓦꓬꓼ ꓠꓬꓲ ꓗꓪ ꓛꓲ ꓡ ꓕꓯ ꓓ-ꓪꓵ ꓓꓵꓽ ꓙˍ ꓟ ꓓ-ꓪꓵ ꓓꓵꓽ ꓙ ꓚꓱꓹ ꓕꓱ ꓟ ꓢ-ꓟꓴ-ꓬꓲ ꓓ-ꓪꓵ ꓔꓯ ꓟꓳꓻ ꓡꓰ ꓔꓯ ꓮ ꓠꓯ ꓕꓱ ꓟ ꓠꓽ ꓟꓽ ꓥ ꓓꓳ꓿ ꓕꓲ ꓠꓶꓸ ꓔ ꓬꓲ ꓛꓱꓽ ꓔꓯ ꓔꓲ ꓕꓽ ꓠꓬ ꓛꓲ ꓕꓽ ꓕꓽ ꓟꓽ ꓥ꓿ ꓮ ꓣꓳ ꓡꓳ ꓖꓳ ꓚꓳ ꓒ ꓬꓲ ꓡ ꓕꓱ ꓟ ꓟꓽ ꓥ ꓓꓳ꓿ ꓟꓲ ꓞꓲ ꓟꓲ ꓠꓹ ꓟꓽ ꓔ ꓐꓯ ꓪꓴ-ꓢ ꓡꓰ ꓐꓯ ꓕꓱ ꓟ ꓔꓯ ꓟꓲ ꓖꓶ ꓥꓪ ꓠꓲꓹ ꓟ ꓔꓯ ꓪꓽ ꓟ ꓕꓲ ꓣꓳ ꓟ ꓥꓳ꓿ ꓘꓳ ꓒꓴ ꓥꓪ the man after God's heart ꓐꓯ ꓟ ꓥ꓿ ꓡꓲ ꓢꓴ ꓥꓪ ꓪꓴ-ꓢ ꓠꓲꓹ ꓟ ꓔꓯ ꓪꓽ ꓢꓴ꓾ ꓪꓴ-ꓢ ꓠꓲꓹ ꓟ ꓫꓱ ꓫꓱ ꓓꓵꓽ ꓙ ꓗꓴ ꓢꓴ ꓕꓲ ꓣꓳ ꓟ ꓥꓳ ꓐꓯ ꓫꓵ꓿ ꓕꓲ ꓕꓯ ꓬꓲ ꓔꓯ ꓕꓲ ꓗꓪ ꓐꓯ ꓔ ꓕꓯ ꓖ ꓕꓯ ꓟꓳ-ꓫꓲ ꓦꓬꓼ ꓠꓬꓲ ꓗꓪ ꓚꓳ ꓕꓲ ꓗꓪ ꓛꓲ ꓡ ꓕꓯ ꓟꓬꓹ ꓘꓳ ꓓꓽ ꓖ꓿ ꓬꓲ-ꓢꓷ-ꓡꓰ ꓡ ꓞꓳ ꓶ ꓕꓲ ꓘꓳ ꓕꓲ ꓘꓳ ꓕꓲ ꓘꓳ ꓪꓴ-ꓢ ꓔꓯ ꓫꓸ ꓟꓳ ꓟ ꓠꓬ ꓬꓲ ꓪꓽ ꓑꓯꓽ ꓟ ꓫꓵꓽ ꓑꓯꓽ ꓙꓳ ꓟ꓿ ꓫꓵꓽ ꓑꓯꓽ ꓟ ꓘꓴ ꓠꓯꓸ ꓗꓪ ꓬꓲ ꓙꓲ ꓟ 282 ꓙꓱꓽ ꓢꓲ ꓫꓵꓽ ꓑꓯꓽ ꓟ ꓡꓳ ꓬꓰ ꓥ꓿ ꓠꓲꓹ ꓢ ꓦ ꓐ 14 ꓠꓬꓲ ꓪ ꓚꓳ ꓠꓬꓲ ꓘꓳ ꓬꓰ ꓟ ꓑꓮꓲ ꓬꓰ꓿ 15 ꓠꓬꓲ ꓕꓲ ꓠꓬꓲ ꓠꓬ ꓙꓱꓽ ꓧꓶꓽ ꓟꓽ ꓗꓷ ꓟ ꓑꓮꓲ ꓬꓰ꓿ 14 ꓠꓬꓲ ꓕꓲ ꓒꓵꓽ ꓗꓸ ꓠꓯꓸ ꓕꓲ ꓑꓮꓲ ꓗꓸ ꓠꓯꓸ ꓕꓲ ꓑꓮꓲ ꓕꓲ ꓑꓮꓲ ꓗꓸ ꓠꓯꓸ ꓕꓲ ꓑꓮꓲ ꓕꓲ ꓘꓳ ꓟ ꓫꓵꓽ ꓑꓮꓲ ꓪꓴ-ꓢ ꓔꓯ ꓫꓱꓸ ꓖꓶˍ ꓟ꓾ ꓪꓴ-ꓢ ꓔꓯ ꓫꓸ ꓟꓳˍ ꓟ꓾ ꓪꓴ-ꓢ ꓔꓯ ꓔꓲ ꓖꓶˍ ꓟ꓿ ꓮ ꓣꓳ ꓕꓯ ꓟꓲ ꓡꓰ ꓢꓴ ꓐꓯ ꓕꓯ ꓡꓰ ꓐꓯ ꓑꓳ ꓕꓳ ꓕꓲ ꓘꓶꓸ ꓫꓵꓽ ꓟ ꓘꓽ ꓓ꓿ ꓕꓲ ꓝꓲꓸ ꓕꓲ ꓝꓲꓸ ꓕꓲ ꓑꓮꓲ ꓕꓲ ꓝꓲꓸ ꓝꓲꓸ ꓒꓴ ꓖꓶ ꓕꓲ ꓝꓲꓸ ꓝꓲꓸ ꓘꓹ ꓟ ꓓꓳ ꓥꓪ ꓠꓬ ꓒꓳꓹ ꓬꓲ ꓙꓳ꓿ ꓥꓪ ꓠꓬ ꓠꓲꓹ ꓔꓲ ꓟꓽ ꓘꓴ ꓦꓬꓼ ꓪꓯꓼ ꓖꓴ ꓟꓽ ꓘꓴ ꓦꓬꓼ ꓥꓪ ꓦ ꓡꓱ ꓡ ꓟ ꓟꓶ ꓞꓹ ꓕꓲ ꓑꓮꓲ ꓗꓸ ꓕꓲ ꓑꓮꓲ ꓟ ꓘꓽ ꓓ ꓐꓯ꓿ ꓬꓲ-ꓢꓷ-ꓡꓰ ꓞꓳ ꓕꓲ ꓘꓳ ꓟ ꓫꓵꓽ ꓑꓮꓲ ꓫꓵꓽ ꓑꓮꓲ ꓘꓴ ꓠꓯꓸ ꓗꓪ 280 ꓠꓬꓲ꓾ 280 ꓠꓬꓲ ꓘꓴ ꓠꓯꓸ ꓗꓪ ꓓꓵꓽ ꓙꓽ ꓠꓬꓲ ꓠꓴ ꓪꓽ ꓤ ꓟꓶ ꓤ ꓤ ꓟꓶ ꓤ ꓕꓲ ꓗꓪ ꓔꓬ ꓢꓴ ꓐꓯ ꓟꓸ ꓖꓶ ꓠꓲ 280 ꓠꓬꓲ ꓥꓳ ꓐꓯ ꓠꓴ ꓪꓽ ꓤ ꓟꓶ ꓤ ꓤ ꓠꓱ ꓶꓻ ꓡꓰ ꓕꓯ ꓬꓲ ꓙꓵꓹ ꓗꓽ ꓥꓳ꓿ ꓤ ꓠꓱ ꓒꓬꓱꓽ ꓟꓳꓻ ꓡ ꓕꓯ ꓗꓪ ꓛꓲ ꓠꓬ ꓮ ꓐ ꓗꓴꓸ ꓟꓽ ꓗꓷ ꓡꓰ ꓟ ꓥ꓿ ꓬꓲ ꓙꓵꓹ ꓖꓳ ꓡꓱ ꓛꓲ ꓬꓲ-ꓢꓷ-ꓡꓰ ꓡ ꓞꓳ ꓔꓯ ꓪꓴ-ꓢ ꓙꓽ ꓖꓶˍ ꓟ ꓕꓲ ꓘꓳꓼ ꓡꓰ ꓕꓲ ꓘꓳꓼ ꓤ ꓟꓶ ꓤ ꓤ ꓠꓱ ꓶꓻ ꓟ ꓚꓱꓸ ꓚꓱꓸ ꓖꓳ ꓡꓱ ꓢꓯꓼ ꓕꓵꓼ ꓪ꓿ 280 ꓠꓬꓲ ꓕꓲ ꓟꓬ ꓘꓳꓼ ꓛꓲ ꓡ ꓕꓯ ꓢꓲ ꓠꓲ ꓟꓶꓽ ꓗꓪ ꓡꓰ ꓗꓪ ꓪꓴꓸ ꓔꓴ ꓘꓳꓻ ꓙꓰˍ ꓟ ꓑꓮꓲ ꓬꓰ ꓕꓯ ꓪꓴ-ꓢ ꓣꓳ ꓤ ꓡ ꓘꓳ ꓬꓰ ꓟ ꓑꓮꓲ ꓬꓰ ꓕꓯ ꓘꓳ ꓬꓰ ꓟ ꓑꓮꓲ ꓕꓲ ꓬꓰ ꓥ ꓟ ꓥ ꓡꓯ꓿ ꓘꓳ ꓬꓰ ꓟ ꓑꓮꓲ ꓬꓰ ꓓꓳ ꓗꓷ ꓠꓲ ꓢꓲ ꓒꓽ ꓬꓰ-ꓢꓴ ꓠꓬ ꓒꓵꓽ ꓟ ꓣꓳ ꓔꓯ ꓝꓲ ꓙꓱꓽ ꓧꓶꓽ ꓟꓽ ꓗꓷ ꓔ ꓟ ꓕꓱ ꓥꓪ ꓗꓳ ꓓꓱꓽ ꓔꓯ ꓔꓯꓺ ꓔ ꓐꓰ ꓕꓲ ꓦꓶꓹ ꓖꓶˍ ꓟ ꓥ꓿ ꓬꓲ-ꓢꓷ-ꓡꓰ ꓞꓳ ꓟꓶ ꓞꓳ ꓛꓲ ꓞꓳ ꓔꓯ ꓪꓴ-ꓢ ꓣꓳ ꓤ ꓡ ꓗꓷ ꓕꓲ ꓟꓬ ꓘꓳ ꓬꓲ ꓪꓴꓸ ꓡ ꓕꓲ ꓘꓳ ꓫꓵꓽ ꓧꓪ ꓫꓵꓽ ꓧꓪ ꓬꓲ ꓔꓯ ꓛꓲ ꓡ ꓔꓯ ꓢꓷꓸ ꓟꓽ ꓘꓴ ꓒꓰꓹ ꓢꓲ ꓟꓽ ꓘꓴ꓿ ꓢꓲ ꓒꓽ ꓬꓰ-ꓢꓴ ꓔꓯ ꓡꓰ ꓐꓯ ꓒꓲ-ꓡ ꓠꓬ ꓡꓰ ꓐꓯ ꓣꓳ ꓬꓲ ꓡꓲꓽ ꓕꓱ ꓡꓰ ꓙꓳˍ ꓥ ꓑꓮꓲ ꓕꓱ ꓟ ꓗꓪ ꓐꓱ ꓓꓴꓽ ꓗꓪ ꓐꓱ ꓔ ꓢꓴ ꓔꓯ ꓩꓴ ꓗꓷˍ ꓟ ꓬꓲ ꓡꓲꓽ ꓕꓱ ꓡꓰ ꓙꓳˍ ꓥ꓿ ꓮ ꓡꓲ ꓬꓰ ꓐꓯ ꓞꓳ ꓪꓴꓸ ꓞꓳ ꓤ ꓢꓰꓽ ꓒ ꓐ-ꓣ-ꓐ ꓔꓯ ꓠꓬ ꓩꓴ ꓗꓷ ꓬꓰ-ꓢꓴ ꓔꓯ ꓕꓯꓼ ꓔꓶꓸ ꓗꓷ ꓕꓲ ꓐꓯˍ ꓟ ꓥ꓿ ꓬꓲ ꓚꓰꓹ ꓪꓴꓸ ꓓꓳ 3 ꓕꓱ 15 ꓝꓲ ꓐꓯ ꓔ ꓟ ꓕꓯ ꓗꓪ ꓡꓺꓳ꓿ ꓶꓼ ꓤ ꓫꓱꓹ ꓤ ꓪꓴ-ꓢ ꓑꓶꓸ ꓓꓴ ꓪꓴ-ꓢ ꓔꓯ ꓫꓸ ꓟꓳ ꓐꓯ ꓔꓯ ꓟꓽ ꓓ ꓙꓲ ꓡꓳꓹ ꓬꓰˍ ꓟ ꓟꓽ ꓓ ꓒꓵꓽ ꓡꓳꓹ ꓬꓰˍ ꓟ ꓮꓸ ꓫꓵ ꓥ꓿ ꓕꓱ ꓟ ꓗꓷ ꓒꓵꓽꓳ꓿ ꓜꓽ ꓪꓴꓽ ꓡꓳ ꓜꓽ ꓐꓳ ꓓꓳ ꓐꓳ ꓟ ꓗꓷ ꓒꓵꓽꓳ꓿ ꓥ ꓦ ꓟꓲ ꓗꓪ ꓓꓲ ꓟꓲ ꓗꓪ ꓜꓽ ꓟ ꓓꓱ ꓡꓱ ꓡꓱ ꓫꓵꓼ ꓡꓯ ꓡꓯ ꓓꓻ ꓟ ꓗꓷ ꓙꓳ꓿ ꓢꓲ ꓢꓲ ꓡꓳ ꓐꓰ ꓬꓲ ꓒꓵꓽ ꓒꓵꓽ ꓕꓲ ꓜꓲ ꓟꓽ ꓙꓳ ꓗꓷ ꓓꓱꓼ ꓟ ꓗꓷ ꓒꓵꓽꓳ꓿ ꓖꓳ ꓡꓱ ꓥ ꓟꓲ ꓖꓳ ꓟ ꓠꓴ ꓐꓱ ꓶ ꓡꓰ ꓟꓶ ꓞꓲ ꓤꓰ꓾ ꓠꓴ ꓐꓱ ꓶ ꓡꓰ ꓟꓶ ꓞꓲ ꓤꓰ꓿ ꓕꓲ ꓑ ꓮꓽ ꓘꓶꓸ ꓓꓻ ꓐꓯ ꓖꓶ ꓠꓴ ꓢꓯꓸ ꓔꓬ ꓕꓯ ꓡꓰ ꓕꓱ ꓗꓪ ꓑ ꓗꓸ ꓛꓲ ꓐꓰ ꓬꓰ ꓔ ꓢꓴ ꓟꓬ ꓪꓽ ꓙꓳ꓿ ꓠꓴ ꓑ ꓗꓸ ꓬꓰ ꓔ ꓟ ꓠꓴ ꓟꓳꓻ ꓣꓱꓽ ꓔꓬ ꓥ ꓠꓴ ꓔꓯ ꓐꓯ ꓶ꓿ ꓠꓴ ꓗꓸ ꓬꓲ ꓫꓵ ꓔꓬ ꓢꓴ ꓣꓱꓽ꓿ ꓬꓲ ꓗꓪ ꓫꓵ ꓗꓳꓸ ꓟꓲ ꓙꓲ ꓖꓴ ꓙꓳ꓿ ꓬꓲ ꓗꓪ ꓫꓵ ꓟꓽ ꓗꓳꓸ ꓟꓲ ꓟꓳꓽ ꓣꓳ ꓒ ꓟ ꓜꓽ ꓔꓯꓹ ꓬꓰ꓿ ꓥ ꓬꓰ ꓟꓳꓽ ꓣꓳ ꓟ ꓜꓽ ꓔꓯꓹ ꓬꓰ ꓥ꓿ ꓖꓳ ꓡꓱ ꓥ ꓟꓲ ꓪꓴ-ꓢ ꓖꓶ ꓡ ꓟ ꓮꓽ ꓘꓶꓸ ꓒꓵꓽ ꓟ ꓔꓯ ꓕꓱ ꓟ ꓔꓯ ꓣꓳ ꓟꓶ ꓡꓰ ꓢꓴ ꓠꓬ ꓠꓴ ꓕꓲ ꓞꓲꓼ ꓕꓲ ꓒ ꓟ ꓗꓪ ꓓꓵꓽ ꓬꓰ꓿ ꓬꓲꓼ ꓤ ꓠꓬꓲ ꓤ ꓐꓴ ꓕꓱ ꓗꓪ ꓓ-ꓪꓵ ꓠꓬ ꓢꓷꓸ ꓔ꓿ ꓗꓪ ꓑꓳꓸ ꓓꓴ ꓓ-ꓪꓵ ꓢꓷꓸ ꓔ ꓟ ꓑꓳꓸ ꓓꓴ ꓬꓲ ꓠꓬ ꓗꓳꓸ ꓡ ꓟ ꓗꓪ ꓑ ꓕꓳ ꓕꓲ ꓙꓳ ꓟ ꓶꓼ ꓤ ꓫꓴꓹ ꓤ ꓔꓯ ꓡꓰ ꓫꓸ ꓟꓳ ꓟꓽ ꓥ꓿ ꓖꓳ ꓟ ꓟꓽ ꓗꓹ ꓘꓳ ꓡꓰ ꓠꓲ ꓬꓲ ꓫꓸ ꓟꓳ ꓡꓳ ꓐꓯ꓿ ꓥꓪ ꓔꓯ ꓠꓬ ꓫꓵꓻ ꓶꓻ ꓥꓳꓽ ꓫꓵꓻ ꓡꓳ ꓘꓴꓽ ꓗꓪ ꓗꓳꓸ ꓬꓰ ꓥ ꓟꓲ ꓥꓪ ꓟꓽ ꓙꓳ ꓪꓴ-ꓢ ꓔꓯ ꓫꓸ ꓟꓳ꓿ I still rejoice. ꓥꓪ ꓔꓯ ꓠꓬ ꓞꓳ ꓜꓳ ꓢꓴ ꓗꓳ ꓡꓳ ꓗꓪ ꓟꓲ ꓚꓳ ꓜꓽ ꓜꓽ ꓢ ꓡ ꓬꓲ ꓗꓷ ꓔ ꓥ꓿ ꓮ ꓡꓯ ꓮ ꓬꓲ ꓠꓬꓲ ꓤ ꓐꓴ ꓠꓴ ꓪꓽ ꓑ ꓞꓳ ꓑ ꓗꓸ ꓡꓰ ꓦ ꓙꓳ ꓟ ꓢꓲ ꓔꓯ ꓪ ꓟ ꓒ ꓮ ꓘꓰ ꓐ ꓐꓲ ꓠꓬ ꓑ ꓞꓳ ꓑ ꓗꓸ ꓙꓳ ꓓꓴ ꓥꓪ ꓥ ꓟꓲ ꓓꓳ ꓖꓪ ꓠꓬ ꓩꓴ ꓦ ꓟ ꓠꓬꓲ ꓟ ꓓꓳ ꓑꓲ ꓔꓳ ꓑꓲ ꓑꓳ ꓐꓳ ꓠ ꓐꓳ ꓟ ꓥ꓿ ꓚ ꓩꓴ ꓢꓯ ꓟ ꓒꓳ ꓮ ꓠꓬꓲ ꓟ ꓒꓳ ꓔꓷꓹ ꓟ ꓔꓷꓹ ꓟ ꓕꓱ ꓗꓪ ꓟꓬ ꓟ ꓟꓳꓻ ꓓꓳ ꓟ ꓦ ꓗꓹ ꓞꓲ ꓓꓯ ꓡ ꓟ ꓗꓪ ꓚ ꓧꓶ ꓫꓸ ꓡ ꓟ ꓙꓬ ꓟ ꓐꓯ ꓮ ꓥꓪ ꓠꓴ ꓪ ꓗꓪ ꓔꓯ ꓜꓽ ꓜꓽ ꓔꓯ ꓖꓳ ꓡꓱ ꓥ ꓟꓲ ꓪꓴ-ꓢ ꓣꓳ ꓔꓯ ꓬꓲ ꓙꓳ ꓥꓪ ꓡ ꓞꓳ ꓣꓳ ꓟ ꓮꓽ ꓘꓶꓸ ꓔꓷꓹ ꓟꓬꓱ ꓕꓯ ꓔꓷꓹ ꓓꓰ ꓪ ꓟ ꓢꓴ ꓫꓱꓸ ꓔꓷꓹ ꓟꓽ ꓘꓴ ꓡꓱꓸ ꓬꓰ ꓗꓪ ꓟꓽ ꓥ꓿ ꓖꓳ ꓡꓱ ꓥ ꓟꓲ ꓗ-ꓐꓳ-ꓓꓲ-ꓬ ꓕꓲ ꓦꓬꓼ ꓙꓳ ꓕꓯ ꓡꓲ ꓦ ꓕꓯ ꓘꓶꓸ ꓞꓹ ꓟ ꓕꓲ ꓝꓲ ꓗꓪ ꓘꓯ-ꓟꓷ-ꓣꓴ ꓛꓲ ꓔꓯ ꓮꓸ ꓫꓵ ꓟꓯꓼ ꓥ ꓑꓳ ꓦ ꓟꓽ ꓢꓳ ꓑꓲ ꓔꓳ ꓔꓲ ꓔꓳ ꓔꓲ ꓔꓳ ꓩꓴ ꓕꓯ ꓘꓹ ꓟꓲ ꓥꓳ ꓗꓷ ꓮꓽ ꓘꓶꓸ ꓐꓯ ꓗꓪ ꓘꓹ ꓟꓲ ꓗꓪ ꓘꓹ ꓟꓲ ꓗꓪ ꓐꓯ ꓕꓯ ꓮ ꓗꓪ ꓙꓳ ꓮꓸ ꓟꓲ ꓢꓴ ꓗꓷ ꓮꓽ ꓘꓶꓸ ꓘꓴ ꓗꓪ What's happened? What's happened? I don't know. I don't know. ꓕꓲ ꓐꓯ ꓠꓴ ꓣꓳ ꓮꓸ ꓒ ꓡꓰ I don't know ꓐꓯ ꓕꓯ ꓣꓳ ꓮꓸ ꓫꓵ ꓢꓷꓸ ꓗ ꓮ ꓕꓯ ꓠꓯ ꓡ ꓐꓳ ꓢꓯꓼ ꓟ ꓕꓳ ꓕꓳ ꓤ ꓕꓳ ꓕꓳ ꓤ ꓕꓳ ꓥꓪ ꓠꓯ ꓔꓯ ꓢ ꓛꓲ ꓛꓲ ꓡꓳ꓿ ꓮ ꓕꓯ ꓥꓪ ꓗꓳ ꓓꓵꓽ ꓟ ꓗꓷ ꓮ ꓬꓲ ꓘꓰ ꓐꓹ ꓐꓲ ꓪꓴ ꓛꓲ ꓮ ꓕꓲ ꓦ 50 ꓘꓲ ꓡꓳ ꓠꓬ ꓙꓳ ꓖꓳ ꓕꓯ ꓠꓴ ꓬꓲ ꓔ ꓖꓪ ꓞꓳ ꓔꓷꓹ ꓓꓳ ꓡ ꓟ ꓐꓰ ꓛꓲ ꓟ ꓞꓳ ꓣꓴ ꓖꓪ ꓟ ꓢ ꓠ ꓕꓲ ꓟ ꓠꓯꓹ ꓟ ꓕꓶꓻ ꓡ ꓕꓯ ꓚ ꓦꓲ ꓠꓬꓲ ꓝꓸ ꓦꓲ ꓔꓬ ꓟ ꓙꓳ ꓡꓰ ꓕꓯ ꓔꓷꓹ ꓞꓰꓻ ꓡꓰ ꓟ ꓢꓷ ꓪꓴꓸ ꓫꓵꓽ ꓦꓬꓼ ꓠꓬꓲ ꓟꓽ ꓥ ꓟꓽ ꓛꓳꓽ ꓛꓳ ꓔꓯ ꓲ-ꓟꓷ-ꓙꓲ-ꓢꓲ ꓟꓽ ꓥ ꓕꓯ ꓥ ꓠꓽ ꓕꓲ ꓞꓲꓼ ꓔꓷꓹ ꓑꓶꓸ ꓪꓴꓸ ꓫꓵꓽ ꓟꓽ ꓥ ꓟ ꓕꓲ ꓕꓲ ꓖ ꓟ ꓡꓰ ꓮꓽ ꓘꓶꓸ ꓢꓪꓽ ꓠꓬꓲ ꓕꓲ ꓖ ꓟ ꓑꓶꓸ ꓮ ꓕꓯ ꓟꓳꓻ ꓓꓳ ꓔꓯ ꓓꓰ ꓤꓶ ꓘꓴ ꓟ ꓕꓲ ꓫꓵꓽ ꓛꓳ ꓙꓳ ꓮ ꓡꓲ ꓢꓲ ꓡꓱ ꓗꓳꓹ ꓬꓰ ꓥ ꓟꓽ ꓢꓷ ꓠꓬꓲ ꓑꓶꓸ ꓡꓱ ꓠꓯ ꓗꓪ ꓔꓯ ꓐꓹ ꓥ ꓕꓯ ꓟꓲ ꓢꓲ ꓐꓹ ꓟꓲ ꓠꓯ ꓟꓳꓻ ꓦꓲ ꓕ ꓗꓪ ꓟ ꓮ ꓕꓯ ꓟꓸ ꓗꓷ ꓔ ꓠꓯ ꓟꓽ ꓢꓷ ꓓ-ꓪꓵ ꓠꓬ ꓖꓳ ꓫꓵꓽ ꓦꓬꓼ ꓠꓬꓲ ꓔꓯ ꓔꓳ ꓙꓳ ꓣꓳ ꓗꓹ ꓟꓽ ꓘꓳ ꓕꓯ ꓦꓬꓼ ꓠꓬꓲ ꓗꓪ ꓥ ꓟꓲ ꓠꓴ ꓪꓴ-ꓢ ꓔꓯ ꓫꓸ ꓟꓳ ꓐ ꓡ꓿ ꓠꓴ ꓦ ꓕꓲ ꓒꓳꓹ ꓗꓪ ꓢꓳ ꓧꓪ ꓔ ꓢꓴ ꓕꓲ ꓣꓳ ꓥꓳ ꓐꓯ ꓠꓬ ꓠꓴ ꓟꓽ ꓙꓳ ꓕꓯ ꓥ ꓟꓲ ꓔꓲ ꓐ ꓡ ꓐꓯ ꓫꓵ꓿ ꓗꓪ ꓑꓳꓸ ꓓꓴ ꓠꓲꓹ ꓟ ꓡꓳ ꓡꓳ ꓠꓲꓹ ꓟ ꓡꓳ ꓡꓳ ꓔꓲ ꓬꓲ-ꓢꓷ-ꓡꓰ ꓡ ꓞꓳ ꓠꓬ ꓡꓰ ꓔꓬ ꓞꓲ ꓐꓱ ꓕꓲ ꓐꓱ ꓔꓲ ꓐꓰ ꓫꓵ꓿ ꓠꓲꓹ ꓟꓯꓼ ꓣꓳ ꓘꓳ ꓞꓳ ꓗꓪ ꓞꓲ ꓐꓱ ꓕꓲ ꓐꓱ ꓟꓽ ꓟꓸ ꓔꓬ ꓟ ꓙꓵꓻ ꓡꓰ ꓟꓽ ꓙꓵ꓿ ꓕꓽ ꓟꓸ ꓡꓰ ꓐꓯ ꓢꓴ ꓙꓳ꓿ ꓳ ꓐꓯ ꓠꓴ ꓟꓬ ꓔꓲ ꓔꓬ ꓗ ꓕꓲ ꓐꓱ ꓐꓱ ꓞꓲ ꓐꓱ ꓐꓯ ꓕꓽ ꓑꓳ ꓕꓳ ꓬꓲ ꓢꓲ ꓢꓲ ꓬꓲ ꓔ ꓟ ꓕꓲ ꓡ ꓞꓲ ꓗꓪ ꓖꓶ ꓶ ꓠꓬꓲ ꓕꓯ ꓢꓲ ꓠꓬꓲ ꓛꓱꓽ ꓠꓬꓲ ꓕꓯ ꓛꓱꓽ ꓠꓬꓲ ꓘꓶꓸ ꓕꓯ ꓠꓬ ꓕꓲ ꓕꓸ ꓣꓳ ꓡꓳ꓿ ꓮ ꓟꓽ ꓥ ꓒ ꓕꓲ ꓗꓪ ꓣꓳ ꓗꓷ ꓩꓴ ꓪ ꓪꓵ ꓠꓬꓲ ꓮ ꓕꓯ ꓟ ꓬꓲ ꓗꓴ ꓕꓳ ꓟ ꓟꓽ ꓓ ꓬꓲ ꓫꓵꓽ ꓫꓵꓽ ꓟ ꓪ ꓑ ꓩꓴ ꓢꓪꓸ ꓠꓬꓲ ꓔꓲ ꓗꓳ ꓔꓲ ꓘꓹ ꓟꓲ ꓓꓳ ꓡꓰ ꓗꓷ ꓩꓴ ꓡ ꓟꓽ ꓗꓪ ꓮ ꓬꓲꓼ ꓤ ꓠꓬꓲ ꓤ ꓐꓴ ꓣꓳ ꓔꓯ ꓶꓼ ꓓꓳ ꓫꓱꓹ ꓓꓳ ꓛꓲ ꓡ ꓕꓯ 1921 ꓘꓳꓼ ꓕꓯ ꓧꓪ ꓒꓴ ꓟꓵꓽ ꓗꓪ ꓦꓬꓼ ꓦꓬꓼ ꓘꓶꓸ ꓗꓳ ꓫꓸ ꓔ ꓟꓽ ꓥ ꓗꓪ ꓔ ꓡ ꓦꓴ ꓐꓯ ꓟ ꓓꓳ ꓡꓰ ꓔꓬ ꓞꓰꓻ ꓡꓰ ꓔꓬ ꓶꓻ ꓡꓯꓼ ꓚꓱꓹ ꓟ ꓘꓶꓸ ꓞꓰꓻ ꓡꓰ ꓔꓬ ꓖꓳ ꓕꓲ ꓝꓲꓸ ꓟ ꓗꓪ ꓘꓴ ꓜꓲ ꓞꓳ ꓠꓬ ꓮꓸ ꓫꓵ ꓐꓯ ꓙ ꓕꓱ ꓫꓵꓽ ꓟꓵꓽ ꓗꓪ ꓖꓳ ꓫꓵꓽ ꓟꓵꓽ ꓗꓪ ꓶꓼ ꓓꓳ ꓫꓱꓹ ꓓꓳ ꓟ ꓗꓷ ꓣꓱꓽ ꓬꓯꓼ ꓡꓳ꓿ ꓪꓴ-ꓢ ꓔꓯ ꓟꓽ ꓢꓷꓸ ꓢꓴ ꓪꓴ-ꓢ ꓔꓯ ꓟꓶꓽ ꓢꓲꓽ ꓢꓴ ꓕꓱ ꓡꓱ ꓙꓳˍ ꓡꓳ ꓐꓯ꓿ ꓖꓳ ꓕꓯ ꓠꓬ ꓪꓴ-ꓢ ꓐꓯ ꓘꓶ ꓟꓸ ꓢꓴ ꓠꓬ ꓲ ꓠꓲ ꓳ-ꓗ-ꓡ-ꓦꓳ-ꓟ ꓗꓪ ꓛꓲ ꓡꓺꓳ ꓙꓳ꓿ ꓛꓲ ꓡ ꓕꓯ ꓠꓬ ꓖꓳ ꓗꓪ ꓠꓬ ꓠꓬꓲꓽ ꓫꓵꓸ ꓡ ꓞꓳ ꓥ ꓞꓳ ꓫꓵꓽ ꓐꓯ ꓛꓬ ꓡꓳ ꓖ ꓡꓯꓼ ꓒꓯꓹ ꓝꓸ ꓗꓷ ꓟ ꓟꓬ ꓮ ꓡꓲ ꓟꓶ ꓛꓲ ꓟꓽ ꓙꓳ꓿ ꓖꓳ ꓫꓵꓽ ꓠꓬꓲ ꓣꓳ ꓟꓸ ꓟꓲ ꓢꓳ ꓔꓬ ꓣꓳ ꓬꓲ ꓢꓲ ꓒꓽ ꓟ ꓠꓬ ꓚꓰ ꓣ ꓢꓴ ꓟꓳ ꓢꓲ ꓐꓯ꓾ ꓬꓲ ꓢꓲ ꓟ ꓠꓬ ꓗꓷ ꓕꓴ ꓐꓯ꓿ ꓮ ꓕꓯ ꓕꓲ ꓬꓲꓼ ꓣꓳ ꓟ ꓑ ꓙꓽ ꓡꓰ ꓕꓯ ꓠꓬ ꓮꓽ ꓟ ꓖꓲ ꓠꓲ ꓫꓵ ꓐꓯ ꓥꓳ ꓠꓴ ꓖꓲ ꓠꓲ ꓫꓵ ꓐꓯ ꓙꓳ꓿ ꓖꓲ ꓠꓲ ꓫꓵ ꓐꓯ ꓕꓯ ꓕ ꓒꓴ ꓟꓯꓼ ꓖꓲ ꓠꓲ ꓫꓵ ꓐꓯ ꓟꓽ ꓥ꓿ ꓖꓴ ꓜꓲ ꓠꓲ ꓫꓵ ꓙꓳ ꓬꓲ ꓠꓬꓲ ꓙꓽ ꓖꓶ ꓔ ꓖꓲ ꓠꓲ ꓫꓵ ꓐꓯ ꓟꓽ ꓥ ꓠꓲꓹ ꓟ ꓗꓪ ꓚꓳ꓿ ꓖꓳ ꓕꓯ ꓠꓬ ꓖꓲ ꓠꓲ ꓫꓵ ꓐꓯ ꓕꓯ ꓓꓽ ꓔꓳ ꓗꓷ ꓕꓯ ꓠꓬ ꓖꓳ ꓗꓪ ꓚꓳ ꓢꓳ ꓦꓲ ꓪ ꓚꓳ ꓪꓽ ꓘꓴ ꓙ꓿ ꓮ ꓕꓯ ꓟꓸ ꓒ ꓓꓽ ꓬꓲ ꓛꓳꓽ ꓒꓯꓹ ꓣꓳ ꓣ ꓒꓳ ꓖꓶ ꓐꓯ ꓫꓵ꓾ ꓣꓳ ꓣ ꓖꓶ ꓐꓯ ꓫꓵ꓿ ꓮꓳ ꓟ ꓠꓬ ꓥꓪ ꓮ ꓑ ꓒꓯꓹ꓿ ꓮꓳ ꓟ ꓠꓬ ꓟꓸ ꓒ ꓓꓽ ꓔꓯ ꓶꓻ ꓤ ꓖꓴ ꓙ ꓢꓴ ꓟ ꓬꓲ ꓪꓽ ꓛꓳꓽ ꓒꓯꓹ꓿ ꓮ ꓕꓯ ꓥꓪ ꓖꓳ ꓕꓯ ꓥꓪ ꓟꓽ ꓢꓷ꓾ ꓖꓳ ꓕꓯ ꓖꓳ ꓐꓯ ꓟꓸ ꓡꓯ ꓥꓪ ꓐꓯ ꓪꓴ ꓥꓪ ꓥ ꓟꓲ ꓚꓰ ꓣ ꓢꓳ ꓟꓳ ꓫꓵ ꓖꓶ ꓓꓳ ꓫꓱ ꓓꓳ ꓟ ꓬꓰ ꓐꓳ ꓓꓳ ꓪꓴ-ꓢ ꓗꓴ ꓤ ꓔꓯ ꓢꓷ ꓡ꓿ ꓬꓲ ꓧꓶꓽ ꓟꓬ ꓟꓽ ꓖꓬ ꓐꓯ ꓕꓯ ꓥꓪ ꓠꓬꓲꓸ ꓠꓬꓲ ꓕꓲ ꓗꓪ ꓟꓽ ꓔꓬ꓿ ꓪꓴ-ꓢ ꓟꓸ ꓟꓲ ꓚ ꓢꓴ ꓟꓽ ꓥ꓿ ꓬꓲ ꓧꓶꓽ ꓟꓵ ꓟꓽ ꓖꓬ ꓪꓴꓸ ꓐꓯ ꓠꓬ ꓥꓪ ꓠꓬ ꓟꓶ ꓠꓬ ꓡꓳꓹ ꓒꓳꓹ ꓕꓲ ꓟ ꓣꓱꓽ ꓔꓬ ꓦꓲ ꓝꓲ ꓘꓳ ꓢ ꓪꓴꓸ ꓓꓰꓽ ꓣꓱꓽ ꓔꓬ ꓥ ꓟꓽ ꓢꓷꓸ ꓟꓽ ꓥ꓿ ꓖꓳ ꓡꓱ ꓥ ꓟꓲ ꓠꓲꓹ ꓟꓲ ꓙꓰ-ꓣꓴ-ꓢ ꓟꓳ ꓙꓵꓻ ꓠꓲꓹ ꓙꓳˍ ꓟ ꓑꓶꓸ ꓓꓴ ꓗꓹ ꓟꓽ ꓘꓳˍ ꓐꓯ ꓥ ꓟꓲ ꓦ-ꓐ-ꓗꓷ ꯊꓳ ꓶ ꓗꓪ ꓟꓽ ꓥ꓾ ꓦ-ꓐ-ꓗꓷ ꯊꓳ ꓶ ꓗꓪ ꓡꓰ ꓐꓯ ꓛꓱꓼ ꓡꓱꓼ ꓜꓲ ꓗꓪ ꓬꓲ ꓢꓶꓽ ꓟꓽ ꓓꓱꓼˍ ꓥ ꓟꓲ꓾ ꓮꓽ ꓛꓬ ꓜꓲ ꓗꓪ ꓬꓲ ꓢꓶꓽ ꓟꓽ ꓓꓱꓼˍ ꓥ ꓟꓲ꓾ ꓮꓸ ꓠꓬꓲ ꓐꓱ ꓗꓪ ꓙꓱꓽ ꓤ ꓟꓽ ꓙꓳˍ ꓐꓯˍ ꓥ ꓟꓲ꓾ ꓥꓪ ꓢꓲ ꓒꓽ ꓔꓯ ꓗꓹ ꓛꓲˍ ꓢꓰꓽ ꓡꓳ ꓐꓯˍ ꓟ꓿ ꓧꓪꓽ ꓒꓴ ꓟꓵꓽ ꓖꓳ ꓡꓱ ꓔꓲ ꓠꓴ ꓪꓽ ꯊꓳ ꓶ ꓢꓷꓸ ꓢꓴ ꓗꓳ ꓗꓸ ꓗꓪ ꓙꓰ ꓢꓷꓸ ꓛꓲ ꓠꓬꓲ Great Depression ꓐꓯˍ ꓟ ꓡꓰ ꓗꓹ ꓐꓯˍ ꓟ꓿ ꓧꓪꓽ ꓒꓴ ꓟꓵꓽ ꓗꓪ ꓜꓻ ꓜꓽ ꓟꓽ ꓡꓳꓽ ꓢꓴ ꓐꓰ ꓛꓵꓽ ꓟꓶ ꓞꓶ ꓑꓶꓸ ꓡꓶꓸ ꓖꓪꓽ ꓓꓴ ꓟꓽ ꓙꓳ ꓓꓰꓽ ꓜꓽ ꓟ ꓦꓬꓼ ꓠꓬꓲ ꓕꓽ ꓖꓳ ꓕꓲ ꓙꓵꓹ ꓟ ꓗꓪ ꓶꓼ ꓓꓳ ꓫꓱꓹ ꓓꓳ ꓟꓸ ꓢꓴ ꓣꓳ ꓔꓯ ꓛꓲ ꓡ꓿ ꓪꓽ ꓐ ꓟꓵꓽ ꓗꓪ ꓪꓴ-ꓢ ꓟꓸ ꓟꓲ ꓟꓸ ꓔꓬ ꓔꓯ ꓮꓽ ꓘꓶꓸ ꓫꓸ ꓟ ꓖꓪ ꓡꓰ ꓮꓽ ꓘꓶꓸ ꓫꓸ ꓠꓪ ꓡꓰ ꓮꓽ ꓘꓶꓸ ꓫꓸ ꓟ ꓗꓪ ꓣꓳ ꓗꓳ ꓡꓳ ꓗꓪ ꓶꓼ ꓓꓳ ꓫꓱꓹ ꓓꓳ ꓟꓸ ꓮ ꓬꓲꓼ ꓤ ꓐꓴ ꓮꓽ ꓠꓱ ꓟꓽ ꓠꓱ ꓶꓼ ꓓꓳ ꓫꓱꓹ ꓓꓳ ꓟꓸ ꓬꓰ ꓐꓯ ꓕꓽ ꓟꓽ ꓢ꓿ ꓕꓱ ꓗꓪ ꓔꓬ ꓢꓴ ꓠꓬ ꓟꓸ ꓒ ꓒꓲ-ꓡꓲ ꓟꓶ ꓠꓬ ꓡ ꓔꓳꓹ ꓜꓳꓽ ꓝꓳꓺ ꓫꓵꓽ ꓠꓬꓲ ꓙ ꓖꓴ ꓫꓵꓽ ꓞꓳ ꓟꓽ ꓥ ꓠꓴ ꓟꓽ ꓠꓽ ꓠꓽ ꓫꓵꓽ ꓠꓬꓲ ꓙ ꓖꓴ ꓥꓪ ꓠꓬ ꓧꓶꓸ ꓕꓯ ꓟꓽ ꓫꓵꓽ ꓝꓳ ꓗꓳꓸ ꓡ ꓟ 25 ꓗꓳ ꓕꓯ ꓟꓸ ꓒ ꓮꓸ ꓘꓰ ꓓꓱꓼ ꓥꓳ ꓠꓴ ꓕꓯ ꓗꓪ ꓫꓵꓽ ꓝꓳ ꓡꓳ꓿ ꓕꓯ ꓟꓵꓽ ꓞꓳ ꓞꓲ ꓠꓬꓲ ꓪꓴꓻ ꓔ ꓟ ꓮꓽ ꓘꓶꓸ ꓩꓯ ꓛꓸ ꓕ ꓞꓲ ꓟ ꓟ ꓕꓽ ꓣꓱꓽ ꓪꓽ ꓡꓳ ꓩꓴ ꓔꓬ ꓕꓱ ꓡꓱ ꓕꓱ ꓡꓱ ꓖꓰ ꓕꓱ ꓡꓱ ꓟꓷꓽ ꓠꓷꓹ ꓧꓽ ꓬꓰ ꓖꓴ꓾ ꓟꓷꓽ ꓠꓷꓹ ꓧꓽ ꓬꓰ ꓖꓴ꓿ ꓕꓯ ꓟꓵꓽ ꓔꓳ ꓪꓴꓸ ꓔꓲ ꓟꓲ ꓜꓽ ꓔ ꓟ ꓖꓶ ꓪꓴꓸ ꓕꓲ ꓠꓬ ꓒꓬꓼ ꓖꓴ ꓡꓰ ꓖꓴ꓿ ꓠꓲꓹ ꓟ ꓕꓲ ꓢꓲꓽ ꓗꓪ ꓐꓰ ꓖꓰ ꓔꓬ ꓥ꓿ ꓥꓪ ꓠꓴꓽ ꓕꓯ ꓟꓵꓽ ꓔꓳ ꓞꓳ ꓑ ꓤ ꓤ ꓘꓹ ꓒ ꓐꓯ ꓓꓴ ꓟ ꓮꓽ ꓐꓽ ꓤ ꓐꓯ ꓓꓴ ꓟ ꓮꓸ ꓫꓵ ꓟꓽ ꓥ ꓖꓪ ꓛꓲ ꓕꓽ ꓣꓳ ꓫꓵꓸ ꓓꓰ ꓟ ꓮꓸ ꓟꓲꓽ ꓤ ꓐꓴ ꓔꓯ ꓧꓪꓸ ꓟꓽ ꓘꓴ꓿ ꓬꓲ ꓮꓽ ꓠꓱ ꓶꓻ ꓟ ꓗꓲ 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 ꓟꓯꓼ ꓢꓲ ꓣꓳ ꓔꓯ ꓖꓬ ꓕꓽ ꓟꓲ ꓬꓲ ꓙꓰ ꓡꓰ ꓫꓪꓽ ꓖꓬ ꓟ ꓣꓳ ꓠꓽ ꓬꓲ ꓮꓽ ꓐꓲ ꓕꓲ ꓕꓷꓹ ꓩꓴ ꓕꓽ ꓢꓯꓼ ꓟ ꓦ ꓟꓽ ꓘꓴ ꓡ ꓛꓳ ꓟ ꓬꓲ ꓕꓲ ꓫꓵꓽ ꓗꓷ ꓬꓰ ꓖꓽ ꓟꓶ ꓟꓽ ꓖꓬ꓿ ꓮ ꓡ ꓟ ꓟ ꓠꓬ ꓧꓶꓸ ꓕꓯ ꓠꓬ ꓓꓻ ꓟꓽ ꓢꓷ꓾ ꓮ ꓟ ꓠꓬ ꓬꓲ ꓗꓷ ꓟꓽ ꓓ ꓪ꓿ ꓞꓳ ꓠꓬꓲ ꓙ ꓖꓴ ꓫꓱꓽ ꓕꓯ ꓥꓪ ꓞꓲ ꓫꓵꓽ ꓟ ꓠꓬꓲꓽ ꓟ ꓑꓳꓹ ꓬꓰꓳ꓿ ꓞꓲ ꓫꓵꓽ ꓟ ꓞꓲ ꓫꓵꓽ ꓟ ꓠꓬꓲꓽ ꓟ ꓑꓳꓹ ꓬꓰ ꓡ ꓞꓲ ꓦꓰꓼ ꓞꓲ ꓗꓴꓸ ꓗꓷ ꓬꓰꓳ ꓠꓯꓸ ꓗꓹ ꓒꓲꓽ ꓠ ꓗꓷ ꓒꓲꓽ ꓠ꓿ ꓮ ꓠꓬ ꓕꓲ ꓕꓱ ꓛꓲ ꓕꓯ ꓟꓸ ꓒꓳ ꓥꓪ ꓮ ꓡꓲ ꓐꓯ ꓫꓵꓽ ꓢꓴ ꓕꓶꓻ ꓛꓲ ꓕꓯ ꓟꓸ ꓒꓳꓹ ꓕꓽ ꓖꓰ ꓢꓲ ꓕꓱ ꓗꓪ ꓡ ꓢꓲ ꓡꓽ ꓚꓬꓹ ꓓꓳ ꓡꓯ ꓐꓯ ꓥ ꓡꓯ ꓟꓽ ꓖꓰ ꓕꓽ ꓞꓲ ꓒꓬꓹ ꓟ ꓤ ꓕꓲ ꓡꓶꓸ ꓖ ꓐꓯ ꓮ ꓡꓲ ꓗꓷ ꓡꓳ꓿ ꓤ ꓖꓴ ꓕꓲ ꓠꓬ ꓫꓵꓽ ꓪ ꓕꓯ ꓞꓲ ꓣꓱꓽ ꓟ ꓢꓲꓽ ꓒꓳꓹ ꓡꓰ ꓢꓲ ꓠꓲ ꓖꓰ ꓟꓽ ꓥ ꓡꓽ ꓟꓽ ꓥ꓿ ꓞꓲ ꓒꓬꓹ ꓟ ꓔꓯ ꓡꓯꓼ ꓒꓯꓹ ꓠꓲ ꓛꓵꓽ ꓤ ꓤ ꓗꓪ ꓚꓰꓹ ꓤ ꓖꓰ ꓠ ꓗꓷ ꓡꓳ꓿ ꓮ ꓡ ꓕꓱ ꓟ ꓕꓯꓽ ꓢꓲ ꓪ ꓬꓲ ꓪꓽ ꓫꓸ ꓔ ꓪꓴꓸ ꓫꓵꓽ ꓟꓵꓽ ꓗꓪ ꓶꓼ ꓓꓳ ꓫꓱꓹ ꓓꓳ ꓬꓰ ꓢꓲ ꓔꓯ ꓛꓲ ꓡ ꓕꓲ ꓦ ꓘꓳ ꓐꓲ ꓡꓳ꓿ ꓠꓲꓹ ꓟꓲ ꓠꓴ ꓮꓸ ꓫꓵ ꓔꓲ ꓖꓶ ꓐꓯ ꓫꓸ ꓟꓳ ꓑꓮꓲ ꓕꓱ ꓟ ꓗꓪ ꓛꓲ ꓡ ꓕꓯ ꓬꓲ-ꓢꓷ-ꓡꓰ ꓐꓴ ꓠꓬ ꓞꓲ ꓐꓱ ꓕꓲ ꓐꓱ ꓔꓲ ꓖꓶ ꓡꓰ꓿ ꓮ ꓟꓶ ꓮ-ꓟꓷ-ꓣꓲ-ꓗ ꓟꓵꓽ ꓗꓪ ꓦꓬꓼ ꓠꓬꓲ ꓗꓪ ꓗꓷ ꓫꓸ ꓟ ꓦꓬꓼ ꓗꓪ ꓬꓲ ꓪꓽ ꓠꓬ ꓪꓴ-ꓢ ꓶꓼ ꓓꓳ ꓫꓱꓹ ꓓꓳ ꓬꓲ ꓪꓽ ꓥ ꓟꓲ ꓞꓲ ꓐꓱ ꓔꓲꓳ꓿ ꓧꓪꓽ ꓒꓴ ꓟꓴꓽ ꓗꓪ ꓦ ꓡꓱ ꓢꓴ ꓔꓯ ꓕꓲ ꓫꓵꓽ ꓔꓯ ꓢꓳ ꓓꓴ ꓙꓳˍ ꓟ ꓠꓲ ꓮꓽ ꓘꓶꓸ ꓠꓲꓹ ꓟ ꓔꓱꓹ ꓔꓲꓸˍ ꓟ ꓗꓪ ꓬꓲꓻ ꓙꓳˍ ꓟ ꓗꓪ ꓮꓽ ꓘꓶꓸ ꓠꓲꓹ ꓟ ꓡꓱꓻ꓿ ꓬꓳ-ꓠ ꓠꓲ ꓟꓽ ꓚꓬꓹ ꓔ ꓟ ꓑꓶꓸ ꓓꓴ ꓧꓪꓽ ꓒꓴ ꓟꓵꓽ ꓛꓲ ꓡꓰ ꓠꓲ ꓗꓹ ꓟꓽ ꓘꓳꓽ ꓘꓶꓽ ꓗꓷ ꓡ꓿ ꓣꓳ ꓔꓯ ꓟ ꓠꓲ ꓮ ꓕꓽ ꓟꓽ ꓕꓽ ꓟꓽ ꓔꓲ ꓔꓬ ꓡ ꓖꓶ꓿ ꓮ ꓡ ꓧꓪꓽ ꓒꓴ ꓟꓵꓽ ꓛꓲ ꓕꓯ ꓮ ꓕꓽ ꓕꓲ ꓫꓵꓽ ꓐꓱ ꓶ ꓛꓲ ꓡꓳ꓾ ꓠꓱ ꓫꓵꓽ ꓐꓱ ꓶ ꓡꓰ ꓛꓲ ꓡꓳ ꓟꓽ ꓥ꓿ ꓣꓳ ꓔꓱꓹ ꓬꓲ ꓕꓯ ꓮꓽ ꓕꓴ ꓕꓴ ꓟ ꓖꓶ ꓐꓯ ꓜꓽ ꓓꓴ ꓟꓽ ꓙꓳ꓾ ꓠꓲꓹ ꓠꓲꓹ ꓟ ꓖꓶ ꓐꓯ ꓟꓽ ꓓꓻ꓿ ꓖꓳ ꓡꓱ ꓥ ꓟꓲ ꓧꓪꓽ ꓒꓴ ꓟꓵꓽ ꓗꓪ ꓠꓬ ꓓ-ꓪꓴ ꓮꓸ ꓫꓵ ꓪ ꓡ ꓥ ꓟꓲ ꓪꓴ-ꓢ ꓔꓯ ꓡꓲ ꓓꓴ ꓟꓽ ꓧꓶꓸ ꓕꓯ ꓓꓵꓽ ꓙꓽ ꓐꓷ꓿ ꓖꓳ ꓕꓯ ꓕꓱ ꓟ ꓔꓯ ꓔꓯ ꓢꓳ ꓢꓴ ꓮꓽ ꓙꓵ ꓠꓬ ꓘꓴ ꓣꓴ ꓞꓳ ꓠꓬ ꓪꓴꓽ ꓡ ꓟꓳꓻ ꓡ ꓐꓷ ꓡꓯ꓿ ꓠꓬꓲꓽ ꓧꓪꓹ ꓕꓲ ꓧꓪꓹ ꓟꓶ ꓙꓽ ꓐꓷ ꓧꓪꓹ ꓕꓯ ꓕꓯ ꓒ ꓠꓬ ꓧꓪꓸ ꓢꓴ ꓧꓪꓸ ꓢꓴ ꓪ ꓔ ꓕꓯ ꓧꓪꓸ ꓢꓴ ꓚꓬ ꓚꓬ ꓐꓯ ꓛꓳ ꓢꓴ ꓥ ꓠꓯ ꓬꓲ ꓚꓬ ꓑ ꓕꓯ ꓟꓬ ꓐꓶ ꓡ ꓕꓯ ꓠꓬꓲ ꓠꓻ ꓡꓰ ꓠꓬꓲ ꓙꓬ ꓐꓶ ꓕꓯ ꓢꓳ ꓡꓰ ꓐꓯ ꓛꓳ ꓐꓯ ꓟ ꓡꓯꓼ ꓒꓯꓹ ꓛꓳ ꓢꓲ ꓠꓲ ꓚꓬ ꓑ ꓔꓯ ꓔ ꓩꓴ ꓚꓬ ꓑ ꓔꓯ ꓔ ꓬꓲ ꓡꓳ ꓟꓲ ꓟꓲ ꓘꓶ ꓬꓲ ꓘꓶ ꓐꓶ ꓧꓳ ꓗ ꓗꓸ ꓠꓯꓸ ꓕꓯ ꓧꓪꓽ ꓒꓴ ꓧꓪꓸ ꓬꓰ ꓕꓯ ꓬꓲ ꓘꓶ ꓞꓪ ꓐꓯ ꓠꓲ ꓧꓪꓽ ꓒꓴ ꓔꓯ ꓔ ꓢꓲ ꓠꓲ ꓖ ꓖ ꓦꓲ ꓠꓬ ꓐꓳ ꓡꓶ ꓗꓪ ꓬꓲ ꓧꓪꓸ ꓒ ꓗꓷ ꓬꓰ ꓞꓳ ꓒ ꓟ ꓗꓷ ꓬꓰ ꓮ ꓕꓯ ꓞꓳ ꓢꓴ ꓟ ꓡꓰ ꓗꓷ ꓡꓳ ꓚꓬ ꓑ ꓒ ꓟ ꓖꓳ ꓕꓯ ꓦꓲ ꓪ ꓜꓽ ꓟꓲ ꓡꓶꓽ ꓓꓳ ꓬꓲ ꓟꓽ ꓙꓳ ꓡꓯ ꓞꓳ ꓬꓲ ꓕꓯ ꓬꓲ ꓟꓶ ꓟ ꓡꓰ ꓶꓻ ꓙ ꓚꓰꓹ ꓠ ꓔ ꓡꓳ ꓟꓲ ꓜꓴ ꓤ ꓡꓯ ꓚꓰꓹ ꓥ ꓦꓲ ꓠꓳ ꓟꓳ ꓓꓳ ꓙꓳ ꓮꓸ ꓫꓵ ꓟꓳ ꓓꓳ ꓠꓬꓳ ꓟ ꓥ ꓖꓶ ꓩꓴ ꓡ ꓟ ꓡꓳ ꓟꓲ ꓒ ꓠꓯ ꓞꓲ ꓘꓳ ꓣꓳ ꓕꓯ ꓦꓲ ꓠꓳ ꓟ ꓶ ꓜꓲ ꓘꓰ ꓒꓲ ꓡꓲ ꓡꓰ ꓙꓲ ꓐꓶ ꓖꓴ ꓚꓬ ꓑ ꓒ ꓟꓳ ꓡꓰ ꓟꓬ ꓐꓲ ꓫꓴ ꓗꓷ ꓡꓰ ꓐꓯ ꓥ ꓟꓳ ꓓꓳ ꓕꓲ ꓠꓬ ꓫꓸ ꓙꓲ ꓖꓶ ꓟ ꓮ ꓟꓶ ꓡꓳ ꓟꓲ ꓡꓰ ꓗꓷ ꓬꓰ ꓚꓬ ꓑ ꓡꓰ ꓗꓷ ꓬꓰ ꓚꓬ ꓑ ꓕꓲ ꓠꓬ ꓪꓴꓽ ꓡ ꓟ ꓥ ꓙꯦ-ꯅꯦ-ꓣꓳ ꓟꓯꓼ-ꓗ-ꓕꓷ ꓕꓳ ꓕꓲ ꓛꓬ ꓗꓪ ꓚꓳ ꓠꓲ ꓛꓳ ꓢꓲ ꓠꓲ ꓪꓴꓽ ꓡ꓿ ꓙꯦ-ꯅꯦ-ꓣꓳ ꓟꓯꓼ-ꓗ-ꓕꓷ ꓐꓯ ꓒ ꓕꓯ ꓠꓬ ꓟ ꓥ ꓒꓳꓹ ꓒꓴ ꓒ ꓟꓯꓼ ꓒ ꓪꓴ-ꓢ ꓔꓯ ꓮꓽ ꓘꓶꓸ ꓙꓲ-ꓢꓴ ꓙꓲ-ꓣꓳ ꓟꓯꓼ ꓗꓹ ꓕꓳ ꓠꓬ ꓧꓪꓽ ꓒꓴ ꓟ ꓡꓰ ꓐꓯ ꓮꓽ ꓙꓵ ꓤ ꓠꓬꓲ ꓐꓴ ꓕꓲ ꓗꓪ ꓬꓹ ꓫꓵꓽ ꓣꓱꓽ ꓬꓰ ꓟ ꓥ ꓢꓲꓽ ꓫꓬ ꓕꓳ ꓟ ꓖꓶ ꓩꓴ ꓡꓯ꓾ ꓪꓴ-ꓢ ꓟꓸ ꓟꓲ ꓟꓸ ꓞꓳ ꓖꓶ ꓩꓴ ꓡꓯ ꓕꓲ ꓐꓯ ꓖꓳ ꓡꓱ ꓥ ꓟꓲ ꓟꓽ ꓡꓳ꓿ ꓚ ꓑꓸ ꓟꓵꓽ ꓗꓪ ꓠꓬꓲꓸ ꓠꓬꓲ ꓡꓰ ꓗꓷ ꓡꓰꓳ꓿ ꓶꓻ ꓤ ꓐꓴ ꓕꓯ ꓟꓯꓼ ꓲ ꓚꓬ ꓒꓯꓹ ꓟ ꓠꓵ꓾ ꓟꓯꓼ ꓲ ꓟꓬ ꓟ ꓟ ꓡꓰ ꓟ ꓠꓵ ꓠꓴ꓿ ꓚ ꓑꓸ ꓖꓶ ꓤ ꓔꓯ ꓟ ꓙꓲ ꓟꓯꓼ ꓲ ꓟꓬ ꓟ ꓪ ꓩꓴ ꓐꓯ꓾ ꓟꓯꓼ ꓲ ꓟꓬ ꓟ ꓗꓷ ꓟꓲ ꓓꓳꓽ ꓙꓳ ꓟ ꓬꓰ ꓔ ꓠ ꓘꓹ ꓪ ꓠ ꓗꓹ ꓔ ꓠ ꓘꓹ ꓟ ꓠꓱꓸ ꓐꓯ ꓟ ꓟꓽ ꓓ ꓟꓽ ꓓ꓿ ꓡꓳ ꓟꓲ ꓟꓬ ꓟꓳ ꓓꓳ ꓫꓬ ꓔ ꓟ ꓗꓷ ꓕꓲ ꓙꓳ ꓑꓱꓸ ꓡꓰ ꓑꓱꓸ ꓠꓸ ꓡ ꓗꓹ ꓕꓲ ꓪꓵ ꓛꓬ ꓐꓰ ꓖꓳ ꓡꓱ ꓥ ꓟꓲ ꓙꓲ-ꓢꓴ ꓢꓲ ꓤ ꓪꓴ-ꓢ ꓐꓯ ꓘꓶ ꓔꓯ ꓛꓳ ꓢꓲ ꓠꓲ ꓬꓲ ꓪꓽ ꓔꓯ ꓘꓳ-ꓢꓲ-ꓔꓴ-ꓫꓵꓽ ꓖꓶ ꓔ ꓟ ꓑꓳꓸ ꓓꓴ ꓬꓲ ꓪꓽ ꓖꓳ ꓡꓱ ꓛꓳ꓿ ꓮ ꓟꓶ ꓣꓳ ꓕꓯ ꓟꓵꓽ ꓗꓪ ꓠꓬ ꓮ ꓟꓬ ꓬꓲ ꓞꓳ ꓡꓰ ꓟꓽ ꓞꓳ ꓐꓯ ꓡꓰ ꓜꓲꓽ ꓕꓲ ꓔꓬ ꓗꓴ ꓙꓴ ꓕꓴ ꓕꓴ ꓕꓱ ꓡꓰ ꓔꓬ ꓧꓪ ꓚ ꓑꓸ ꓟꓵꓽ ꓗꓸ ꓡꓰ ꓗꓹ ꓢ ꓢ ꓞꓲ ꓡꓰ ꓓꓳ ꓣꓳ ꓡꓰ ꓗꓹ ꓬꓰ ꓮ ꓔꓯ ꓬꓲ ꓞꓳ ꓡꓰ ꓔꓯ ꓓꓳ ꓣꓳ ꓡꓰ ꓬꓲ ꓟꓽ ꓔꓬ ꓡꓯ꓿ Very good discipline, biblical discipline. ꓠꓲꓹ ꓟꓲ ꓬꓲꓼ ꓤ ꓠꓬꓲ ꓤ ꓐꓴ ꓠꓴ ꓡꓰ ꓮꓽ ꓟ ꓫꓱ ꓣꓴ ꓬꓲ ꓔꓬ꓾ ꓮꓽ ꓟ ꓠꓲꓹ ꓟ ꓣꓴ ꓬꓲ ꓔꓬ꓾ ꓪꓴ-ꓢ ꓠꓲꓹ ꓟ ꓥ꓿ ꓥ ꓠꓬ ꓠꓴ ꓶꓻ ꓪꓴꓸ ꓦ ꓡꓱ ꓡ ꓕꓯ ꓡꓰ ꓠꓲꓹ ꓟ ꓖꓳ ꓡꓱ ꓛꓲ ꓙꓳ꓿ ꓪꓴꓽ ꓡ ꓠ ꓔ ꓟ ꓬꓲꓼ ꓤ ꓠꓬꓲ ꓤ ꓐꓴ ꓕꓲ ꓠꓬ ꓗꓳ ꓗꓳ ꓡꓳ꓿ ꓶꓼ ꓓꓳ ꓫꓱꓹ ꓓꓳ ꓤ ꓔꓯ ꓛꓲ ꓡꓳ꓿ ꓞꓲ ꓠꓲꓹ ꓕꓲ ꓕꓲ ꓘꓳ ꓟ ꓗꓪ ꓣꓳ ꓡꓰ ꓢꓴ ꓐꓴ ꓑꓮꓲ ꓓꓽ ꓟ ꓬꓰ ꓠꓹ ꓟ ꓙꓽ ꓖꓶ ꓔꓬ꓿ ꓣꓳ ꓕꓯ ꓟꓵꓽ ꓢꓴ ꓡꓰ ꓮ ꓡꓲ ꓙꓽ ꓖꓶ ꓔꓬ꓿ ꓡ ꓠꓹ ꓟ ꓕꓲ ꓦꓬꓼ ꓘꓳ ꓗꓪ ꓛꓲ ꓣꓳ ꓶꓼ ꓓꓳ ꓫꓱꓹ ꓓꓳ ꓛꓱ ꓬꓰ ꓠꓹ ꓟ ꓔꓶ ꓙꓱ ꓐꓯ ꓧꓳ ꓔꓬ꓿ ꓣꓳ ꓡꓳ ꓟꓲ ꓟꓵ ꓗꓪ ꓠꓬ ꓥ ꓶꓼ ꓓꓳ ꓫꓱꓹ ꓓꓳ ꓟꓬꓱꓽ ꓬꓰˍ ꓟ ꓕꓲ ꓦꓬꓼ ꓣꓳ ꓪꓵꓽ ꓛꓰ ꓡ ꓠꓹ ꓟ ꓐꓱ ꓶ ꓘꓴ ꓔꓬ꓿ ꓣꓳ ꓕꓯ ꓟꓵꓽ ꓗꓪ ꓕꓲ ꓦꓬꓼ ꓣꓳ ꓠꓬ ꓧꓪ ꓟꓽ ꓟꓶˍ꓿ ꓮ ꓟꓶ ꓟꓸ ꓟꓲ ꓢꓴ ꓦꓲ ꓙꓬ ꓐꓰ-ꓕ-ꓠꓲ ꓚꓰ FBI ꓔ ꓧꓳ ꓕꓯ ꓢ ꓢꓲ ꓪꓽ ꓟꓽ ꓙꓳ ꓡꓳ ꓶ꓿ ꓢ ꓢꓲ ꓪꓽ ꓟꓽ ꓙꓳ ꓕꓲ ꓦꓬꓼ ꓪꓽ ꓧꓪ ꓟꓽ ꓟꓶˍ ꓟ ꓡ ꓞꓳ ꓠꓬ ꓐꓯ ꓖꓴ ꓟꓽ ꓓꓳ ꓐꓳ ꓡꓳ ꓬꓲ ꓕꓯ ꓟꓬꓽ ꓓ ꓖꓪ ꓡꓰ ꓢꓴ ꓕꓯ ꓟꓬꓽ ꓟ ꓙꓲ ꓔꓬ ꓖꓬ ꓡꓰ ꓢꓴ ꓙꓳˍ ꓥꓳ꓿ ꓥ ꓮ ꓡꓲ ꓗꓪ ꓖꓬ ꓡꓰ ꓢꓴ ꓙꓳˍ ꓥꓳ꓿ ꓖꓳ ꓡꓱ ꓥ ꓟꓲ ꓪꓴ-ꓢ ꓐꓯ ꓘꓶ ꓢꓴ ꓙꓳˍ ꓟꓽ ꓙꓳ꓾ ꓟꓽ ꓙꓳ꓿ ꓣꓳ ꓧꓪ ꓛꓲ ꓡ ꓠ ꓝꓲ ꓑꓰ ꓡ ꓪ ꓡꓯ꓿ ꓮ ꓡꓲ ꓬꓰ ꓐꓯ ꓡ ꓠꓹ ꓟ ꓕꓲ ꓦꓬꓼ ꓘꓳ ꓗꓪ ꓕꓲ ꓦꓬꓼ ꓘꓳ ꓔꓬ ꓪ ꓟꓽ ꓔꓬ ꓪ ꓟꓽ ꓢꓲ ꓟꓽ ꓢꓲ ꓒꓽ ꓬꓰ-ꓢꓴ ꓡꓲ ꓙꓲ ꓟ ꓡ ꓡ꓿ ꓖꓳ ꓡꓱ ꓥ ꓟꓲ ꓣꓳ ꓠꓬ ꓑ ꓕꓳ ꓟ ꓔꓬ ꓢꓴ ꓟꓽ ꓥ ꓳ꓿ ꓣꓳ ꓖ-ꓣ-ꓙꓴ-ꓬ ꓬꓰ ꓠ ꓔꓳ꓾ ꓣꓳ ꓦ ꓕꓲ ꓒꓳꓹ ꓪ ꓧꓪ ꓛꓲ ꓡ ꓔꓳ꓾ ꓦ ꓕꓲ ꓒꓳꓹ ꓗꓪ ꓪꓴ-ꓢ ꓐꓱ ꓶ ꓡꓳ ꓕꓳ ꓝꓲ ꓠ ꓑꓰ ꓡꓳ꓿ We have to invest in the kingdom's work. ꓦ ꓕꓲ ꓒꓳꓹ ꓗꓪ ꓢꓯꓼ ꓕꓵꓼ ꓠ ꓔꓳ꓿ ꓬꓲꓼ ꓤ ꓠꓬꓲ ꓤ ꓐꓴ ꓠꓬꓲꓸ ꓠꓬꓲ ꓣꓳ ꓫꓸ ꓟꓳ ꓑꓮꓲ ꓕꓱ ꓟ ꓗꓪ ꓠꓴ ꓪꓽ ꓟꓶ ꓟꓶ ꓬꓲ ꓙꓱ ꓣꓴ ꓢꓴ ꓠ ꓠꓹ ꓗꓷꓳ꓿ ꓠ ꓠꓹ ꓗꓷ ꓟ ꓕꓱ ꓗꓪ ꓔꓽ ꓡꓳ ꓗꓷ ꓔꓲ ꓠꓴ ꓪꓴ-ꓢ ꓔꓯ ꓠꓲꓹ ꓔꓱꓹ ꓠꓲꓹ ꓓꓰ ꓫꓸ ꓟꓳ ꓔꓬ ꓡ꓾ ꓡꓲ ꓖꓶ ꓔꓬ ꓡ꓾ ꓟꓽ ꓓ ꓒꓵꓽ ꓟ ꓬꓰ ꓫꓵꓽ ꓠꓱ ꓠꓴ ꓢꓯꓼ ꓟꓬ ꓠꓱ ꓬꓲ ꓔꓯ ꓒꓵꓽ ꓟ ꓬꓲ ꓔꓯ ꓠꓲꓹ ꓠꓵ ꓟ ꓬꓲ ꓶꓼ ꓓꓳ ꓫꓱꓹ ꓓꓳ ꓐꓱ ꓶ ꓕꓵꓼ ꓪ ꓔꓯ ꓒꓵꓽ ꓚꓳ ꓟ ꓬꓲ ꓠꓱ ꓥ꓿ ꓧꓪ ꓒꓴ ꓟꓵꓽ ꓗꓪ ꓮ-ꓟꓰ-ꓣꓲ-ꓗ ꓟꓵꓽ ꓗꓪ ꓮꓽ ꓘꓶꓸ ꓟꓽ ꓗꓹ ꓘꓳ ꓔꓯ ꓶꓼ ꓓꓳ ꓫꓱꓹ ꓓꓳ ꓣꓳ ꓔꓯ ꓛꓲ ꓡꓳ꓿ ꓠꓲꓹ ꓟꓲ ꓣꓳ ꓚꓳ ꓡꓳ ꓚꓳ ꓫꓱ ꓗꓪ ꓔꓱꓹ ꓠꓬꓲ ꓕꓯ ꓟꓲ ꓠꓯ ꓗꓪ ꓥꓶ ꓡꓳꓸ ꓓꓴ ꓮꓽ ꓘꓶꓸ ꓟꓽ ꓙꓳˍ ꓟ ꓣ-ꓢꓲ-ꓬ ꓟ ꓮ-ꓕꓳ-ꓟꓲ ꓐꓽ ꓟ ꓕꓲ ꓕꓶꓻ ꓠꓬꓲꓸ ꓩꓴ ꓡ ꓕꓯ꓾ ꓧꓪꓽ ꓒꓴ ꓟ ꓠꓬꓲꓸ ꓩꓴ ꓡ ꓕꓯ꓾ ꓠꓳꓹ ꓘꓳ-ꓣꓲ-ꓬ ꓟ ꓠꓬꓲꓸ ꓩꓴ ꓡ ꓠꓴ ꓕꓲ ꓕꓶꓻ ꓥꓪ ꓕꓲ ꓕꓶꓻ ꓠꓬꓲꓸ ꓩꓴ ꓕꓯ꓾ ꓟꓲ ꓠꓯ ꓕꓱ ꓟ ꓠꓽ ꓠꓬꓲꓽ ꓢ ꓘꓶꓸ ꓐꓶꓽ ꓡꓰ ꓠ ꓛꓲ ꓙꓳˍ ꓡ ꓖ꓿ ꓠꓴ ꓟꓲ ꓠꓯ ꓕꓲ ꓢꓶꓽ ꓟ ꓔꓯ ꓠꓲꓹ ꓟ ꓪꓴꓽ ꓔꓬ꓾ ꓠꓴ ꓒꓵꓽ ꓶ ꓔꓯ ꓠꓲꓹ ꓟ ꓪꓴꓽ ꓔꓬ꓿ ꓪꓴ-ꓢ ꓔꓯ ꓫꓸ ꓟꓳ꓿ ꓠꓲꓹ ꓟꓲ ꓣꓳ ꓧꓶꓽ ꓤ ꓫꓱꓹ ꓤ ꓘꓶꓸ ꓙꓳˍ꓿ ꓧꓶꓸ ꓕꓯ ꓟꓽ ꓙꓳ ꓚꓳ ꓟ ꓣꓳ ꓔꓯ ꓙꓳˍ꓿ ꓕꓳ ꓡ ꓢ ꓥ ꓟꓲ ꓔꓯꓹ ꓔ ꓥ꓾ ꓣꓱꓽ ꓓꓴ ꓖꓪꓽ ꓓꓴ ꓟꓳꓻ ꓓꓴ ꓥ ꓙꓳ ꓓꓴ ꓬꓲ ꓫꓵꓹ ꓙꓰ ꓣꓳ ꓔꓯ ꓙꓳˍ꓿ ꓖꓳ ꓡꓱ ꓥ ꓟꓲ ꓪꓴ-ꓢ ꓔꓶ ꓙꓱꓽ ꓓꓽ ꓟ ꓔꓯ ꓕꓽ ꓟꓲ ꓓꓰ ꓔꓯ ꓫꓸ ꓟꓳ ꓢꓲ ꓬꓲ ꓔꓯ ꓣꓳ ꓢꓯꓼ ꓟꓬ ꓟ ꓔꓲ ꓖꓶ ꓡꓯ꓿ ꓫꓸ ꓟꓳ ꓢꓲ ꓣꓳ ꓬꓲ ꓔꓯ ꓖꓶ ꓙꓲꓽ ꓙꓳˍ ꓟ ꓖꓶ ꓡꓯ꓿ ꓮꓽ ꓘꓶꓸ ꓫꓸ ꓟꓳ꓿